ꓮꓽ ꓙꓵ ꓢꓴ ꓔꓯ ꓧꓪꓸ ꓧꓪ꓿ ꓮ ꓡꓳ ꓒꓬꓱꓽ ꓟꓳꓻ ꓒꓬꓱꓽ ꓐꓹ ꓐ ꓗꓹ ꓠꓲꓹ ꓟ ꓘꓶꓸ ꓢ ꓓꓴ ꓙꓳ꓿ ꓕꓱ ꓗꓪ ꓒꓬꓱꓼ ꓡ ꓠꓹ ꓟ ꓢꓯꓼ ꓕꓵꓼ ꓢꓴ ꓟꓸ ꓒ ꓟꓽ ꓐꓯ ꓟꓲꓽ ꓙ ꓟꓽ ꓐꓯ ꓕꓲ ꓣꓳ ꓕꓲ ꓣꓳ ꓠꓬ ꓕꓱ ꓡꓱ ꓮꓽ ꓘꓶꓸ ꓢꓯꓼ ꓕꓵꓼ ꓔ ꓐꓷ꓿ ꓮꓽ ꓘꓶꓸ ꓐꓳ ꓟꓴ ꓠꓴ ꓪꓽ ꓬꓰ ꓔ ꓟ ꓥ ꓟꓲ ꓟꓳꓸ ꓪꓴ-ꓢ ꓐꓱ ꓶ ꓬꓰ-ꓢꓴ ꓐꓱ ꓶ ꓐꓯ ꓢꓲ ꓬꓰ ꓔ ꓫꓵꓽ ꓥ꓿ ꓬꓲ ꓖꓳ ꓠꓬ ꓮ ꓡꓲ ꓟꓲ ꓟꓽ ꓗꓷ ꓡꓰ꓿ ꓕꓱ ꓕꓲ ꓑꓹ ꓠꓬ ꓕꓳ ꓶ ꓕꓲ ꓑꓶꓸ ꓤ ꓖꓶ ꓩꓴ ꓡ ꓥꓳ ꓥ꓿ ꓕꓱ ꓟ ꓠꓬ ꓮ ꓔꓯ ꓒꓰꓼ ꓑꓳ ꓗꓷ ꓔꓲ ꓐꓯ ꓓꓻ ꓥꓳ꓿ ꓢꓲꓽ ꓫꓬ ꓕꓳ ꓶ ꓥꓳ꓿ ꓖꓳ ꓡꓱ ꓟꓲ ꓟ-ꓕꓲ ꓕꓳ ꓶ ꓘꓶꓽ ꓫꓵꓽ ꓫꓵꓽ ꓗꓪ ꓟ ꓬꓲ ꓪꓴꓸ ꓕꓲ ꓑꓶ ꓕꓲ ꓑꓶ ꓤ ꓡꓰ ꓥꓳ꓿ ꓮꓸ ꓫꓵ ꓪꓴꓸ ꓠꓬꓲ ꓮꓽ ꓢꓳ ꓕꓱ ꓡꓱ ꓬꓰ ꓥ ꓐꓯ ꓠꓬ ꓕꓳ ꓶ ꓬꓲ ꓞꓳ ꓠꓴ ꓡꓳꓸ ꓠꓬꓲ ꓥ ꓮ ꓔꓯ ꓵ ꓢ ꓢ ꓢ ꓵ ꓟꓬ ꓢꓶꓽ ꓔꓯ ꓟꓽ ꓘꓶꓻ ꓡꓶ꓿ ꓬꓲ ꓗꓴꓸ ꓢꓴ ꓖꓶ ꓙꓳ ꓟꓽ ꓗꓴꓸ ꓢꓴ ꓙꓳ ꓞꓳ ꓟꓴꓽ ꓧꓶ ꓙꓳ ꓖꓳ ꓡꓱ ꓠꓬꓲ ꓖꓳ ꓟ ꓵ ꓢ ꓠꓹ ꓟ ꓐꓱ ꓶ ꓕꓱ ꓡꓱ ꓬꓰ ꓥꓳ꓿ ꓠꓬꓲ ꓜꓲ ꓕꓲ ꓜꓲ ꓠꓽ ꓠꓬꓲ ꓣꓳ ꓕꓲ ꓣꓳ ꓡꓱ ꓕꓲ ꓣꓳ ꓢꓲꓽ ꓫꓬ ꓕꓳ ꓶ ꓡꓯꓼ ꓒꓯꓹ ꓗꓪ ꓔꓯꓹ ꓔ ꓫꓵꓽ ꓙꓳ ꓟꓽ ꓢꓲ ꓟꓽ ꓙꓳ ꓟꓽ ꓢꓲ ꓢꓲꓽ ꓫꓬ ꓕꓳ ꓶ ꓕꓲ ꓧꓪ ꓧꓪ ꓠꓬ ꓣꓳ ꓦꓲ ꓘꓴꓽ ꓗꓪ ꓟꓽ ꓙꓳ ꓫꓵꓽ ꓗꓷ ꓗꓷ ꓡꓰ꓿ ꓖꓳ ꓡꓱ ꓠꓬꓲ ꓪꓴ-ꓢ ꓐꓯ ꓘꓶ ꓥ ꓠꓬ ꓡꓰ ꓟꓽ ꓬꓰ ꓕꓱ ꓟ ꓕꓲ ꓣꓳ ꓕꓲ ꓑꓶ ꓠꓬ ꓡꓰ ꓟꓶ ꓟ-ꓕꓲ ꓕꓳ ꓶ ꓠꓬ ꓡꓯꓼ ꓒꓯꓹ ꓗꓪ ꓣꓱꓽ ꓪ ꓝꓲ ꓐꓯ ꓠꓬꓲ ꓠꓲꓹ ꓟꓲ ꓕꓱ ꓡꓱ ꓖꓶ ꓩꓴ ꓡ ꓥꓳ ꓥ꓿ ꓖꓳ ꓡꓱ ꓥꓳ ꓐꓯ ꓕꓲ ꓫꓵꓽ ꓣꓳ ꓔꓱꓹ ꓠꓬꓲ ꓓꓴ ꓓꓵꓽ ꓙꓽ ꓓꓴ ꓬꓲ ꓧꓶꓹ ꓚ ꓠꓬ ꓢꓷꓸ ꓡꓰꓳ ꓥ꓿ ꓟ-ꓕꓲ ꓕꓳ ꓶ ꓕꓱ ꓟ ꓥꓪ ꓡꓯꓼ ꓒꓯꓹ ꓖꓶ ꓩꓴ ꓡꓳ ꓐꓯ ꓠꓬ ꓮ ꓡꓲ ꓥ ꓧꓶ ꓟ-ꓕꓲ ꓟꓸ ꓟꓲ ꓠꓬ ꓠꓲꓹ ꓟꓲ ꓠꓬ ꓢꓳ ꓪ ꓠꓴ ꓕꓱ ꓡꓱ ꓓꓵꓽ ꓙꓽ ꓥꓳ꓿ ꓥꓳ ꓡꓰ ꓠꓱꓸ ꓐꓯ ꓟꓸ ꓟꓲ ꓕꓲ ꓟ ꓖꓶ ꓩꓴ ꓡ ꓐꓯ ꓠꓬ ꓟ-ꓕꓲ ꓔꓯ ꓠꓬ ꓟꓽ ꓓꓵꓽ ꓙꓽ ꓛꓲ ꓡ꓿ ꓟ-ꓕꓲ ꓐꓯ ꓟ ꓠꓬ ꓮꓽ ꓟ ꓔꓯ ꓐꓯ꓿ ꓟ-ꓕꓲ ꓐꓯ ꓠꓬ ꓢꓲ ꓒꓽ ꓬꓰ-ꓢꓴ ꓬꓲ ꓛꓳꓽ ꓒꓯꓹ ꓕꓲ ꓣꓳ ꓥꓳ꓿ ꓟ-ꓕꓲ ꓐꓯ ꓠꓬ ꓬꓲ ꓢꓲ ꓒꓽ ꓬꓰ-ꓢꓴ ꓟꓴꓽ ꓗꓪ ꓕꓯꓽ ꓢꓲ ꓓꓯ ꓙꓰꓳ ꓐꓯ ꓟ ꓗꓸ ꓠꓯꓸ ꓗꓪ ꓮꓽ ꓡ 30 ꓘꓳꓼ 40 ꓘꓳꓼ ꓕꓱ ꓟ ꓬꓲ ꓘꓴꓽ ꓗꓪ ꓬꓲ ꓕꓳ ꓶ ꓐꓳ ꓔ ꓟ ꓥꓳ꓿ ꓟ-ꓕꓲ ꓬꓰ-ꓢꓴ ꓡꓰ ꓠꓴ ꓥꓪ ꓛꓳꓽ ꓒꓯꓹ ꓬꓰ ꓡꓯ ꓐꓰ ꓘꓴꓻ ꓕꓲ ꓦꓬꓼ ꓠꓬꓲ ꓗꓪ ꓐꓰ ꓗꓳ ꓑꓳ ꓢꓪꓸ ꓥꓳ ꓐꓯ ꓠꓬ ꓕꓳ ꓶ ꓐꓳ ꓟ ꓦꓬꓼ ꓠꓬꓲ ꓠꓬ ꓟ-ꓕꓲ ꓠꓬ ꓮꓽ ꓡ 50 ꓘꓳꓼ ꓛꓲ ꓙꓳ ꓫꓵꓽ ꓗꓳ꓿ ꓮꓽ ꓟ ꓫꓵꓸ 60 ꓘꓳꓼ ꓥ ꓟꓽ ꓢꓷꓸ ꓥ꓿ ꓬꓲ ꓮ ꓦꓬꓼ ꓠꓬꓲ ꓠꓬ ꓕꓳ ꓶ ꓐꓳ ꓐꓯ ꓧꓶ ꓮꓽ ꓙꓵ ꓢꓴ ꓠꓬ ꓐꓳ ꓟꓽ ꓗꓴꓸ ꓕꓲ ꓖ ꓕꓲ ꓣꓳˍ ꓡꓰ ꓐꓳ ꓗꓴꓸ ꓐꓷˍ꓿ ꓟ-ꓕꓲ ꓕꓲ ꓪꓽ ꓟ ꓠꓬ ꓮ ꓡꓲ ꓗ ꓡꓲ ꓦꓲ ꓐꓳ ꓗꓴꓸ ꓥ꓿ ꓟ-ꓕꓲ ꓐꓯˍ ꓟ ꓔꓯ ꓕꓲ ꓑꓹ ꓤ ꓓꓵꓽ ꓙ ꓠꓬꓲ ꓡꓯ꓿ ꓕꓱ ꓡꓱ ꓥ ꓫꓵꓽ ꓮꓽ ꓣꓳ ꓕꓳ ꓶ ꓕꓲ ꓟ ꓣꓳ ꓟꓬꓱ꓾ ꓚꓳ ꓟꓽ ꓬꓲ ꓕꓲ ꓟ ꓣꓳ ꓟꓬꓱ꓾ ꓩꓰ-ꓢꓲ-ꓐꓴ ꓥ ꓡꓰ ꓥ꓾ ꓮꓸ ꓫꓵ ꓗꓪ ꓥ ꓡꓰ ꓥ ꓕꓲ ꓟ ꓣꓳ ꓟꓬꓱ ꓠꓬ ꓮꓽ ꓟ ꓐꓳ ꓩꓴ ꓡ ꓐꓯ ꓟ ꓮꓽ ꓣꓳ ꓢꓷꓸ ꓠꓲꓹ ꓫꓵˍ ꓫꓵꓽ ꓥ꓿ ꓖꓳ ꓕꓯ ꓟ-ꓕꓲ ꓐꓳ ꓔ ꓥ ꓕꓳ ꓶ ꓕꓱ ꓕꓲ ꓑꓶ ꓠꓬ ꓐꓯ ꓟ-ꓕꓲ ꓮꓽ ꓟ ꓥ ꓐꓯ꓿ ꓟ-ꓕꓲ ꓐꓯ ꓟ ꓠꓬ ꓬꓲ ꓪꓽ ꓦꓬꓼ ꓠꓬꓲ ꓗꓪ ꓠꓬ ꓝꓲꓸ ꓫ ꓢꓴ ꓐꓯ꓾ ꓝꓲꓸ ꓐꓯ ꓠꓬ ꓝꓲꓸ ꓒꓵꓽ ꓗꓪ ꓟ ꓔꓯ ꓐꓯ ꓫꓵꓽ ꓥ꓿ ꓒ ꓢꓰꓽ ꓖꓳ ꓢꓴ ꓬꓲ-ꓢꓷ-ꓡꓰ ꓞꓳ ꓤ ꓠꓬ ꓢꓲ ꓒꓽ ꓣꓱꓽˍ ꓟ ꓠꓬ ꓟꓽ ꓙꓳ꓿ ꓬꓲ ꓪꓽ ꓦꓬꓼ ꓠꓬꓲ ꓗꓪ ꓠꓬ ꓣꓳ-ꓟ ꓡ ꓞꓳ ꓟꓯꓼ ꓐꓴ ꓖꓳ ꓡꓱ ꓣꓱꓽ ꓔꓬ ꓐꓷ꓿ ꓖꓳ ꓡꓱ ꓟꓲ ꓟꓯꓼ ꓐꓴ ꓥ ꓟꓲ ꓬꓰ ꓖꓴ ꓟꓽ ꓓ ꓢꓲ ꓠꓬꓲ ꓑ ꓫꓬꓼ ꓟ ꓤ ꓐꓴ ꓔꓯ ꓒꓴ ꓖꓳ ꓠꓹ ꓟ ꓐꓱ ꓶ ꓠꓬ ꓬꓲ ꓕꓲ ꓔꓳꓸ ꓕꓲ ꓔꓳꓸ ꓕꓲ ꓔꓳꓸ ꓖꓳ ꓡꓱ ꓗꓹ ꓘꓶꓽ ꓒꓴ ꓔ ꓐꓷ꓿ ꓖꓳ ꓕꓯ ꓖꓳ ꓟ ꓬꓰ ꓠꓹ ꓟ ꓐꓱ ꓶ ꓠꓬ ꓠꓴ ꓢꓯꓼ ꓙꓳ ꓢꓴ ꓕꓲ ꓪꓽ ꓬꓰ ꓠ ꓔ ꓣꓳ-ꓟ ꓟꓯꓼ ꓐꓴ ꓥ ꓟꓲ ꓠꓴ ꓠꓬ ꓧꓸ ꓫꓵꓽ ꓡ ꓞꓳ ꓥꓳ꓿ ꓟꓽ ꓧꓸ ꓫꓵꓽ ꓟꓽ ꓥ꓾ ꓘꓴꓽ ꓒ ꓟꓽ ꓥ꓾ ꓜꓲꓻ ꓒ ꓟꓽ ꓥ꓾ ꓣꓳ-ꓟ ꓟꓯꓼ ꓔꓯ ꓔꓳꓹ ꓢꓴ ꓖꓶ ꓟꓽ ꓥ꓾ ꓥꓪ ꓠꓴꓽ ꓕꓲ ꓠꓲꓹ ꓟ ꓥꓳ꓾ ꓥꓪ ꓠꓴꓽ ꓔꓯ ꓪꓽ ꓢꓴ ꓥꓳ ꓐꓯˍ ꓟ ꓖꓳ ꓫꓵꓽ ꓡ ꓞꓳ ꓧꓪ ꓫꓵꓽ꓿ ꓖꓳ ꓕꓯ ꓮꓽ ꓡ 18 ꓘꓳꓼ꓾ 20 ꓘꓳꓼ꓾ 22 ꓘꓳꓼ꓾ 25 ꓘꓳꓼ ꓕꓲ ꓕꓲ ꓧꓪ ꓟ ꓔꓯ ꓬꓲ ꓪꓽ ꓜꓴꓻ ꓢꓲ ꓠꓬꓲ ꓟꓸ ꓖꓶˍ ꓫꓵꓽ꓿ ꓒꓴ ꓢꓳꓸ ꓠꓬ ꓛꓳꓽ ꓒꓯꓹ ꓐꓴ ꓠꓴ ꓔꓯ 100 ꓐꓽ ꓖꓶ ꓡꓳ꓿ ꓦꓯꓸ ꓠꓬ ꓥꓪ 30 ꓐꓽ ꓔꓯꓹ ꓙꓳ꓿ ꓢ ꓖꓶ ꓕꓲ ꓠꓬꓲ ꓠꓬ ꓠꓴ ꓔꓯ ꓝꓮꓲ 100 ꓐꓽ ꓖꓶ ꓡꓳ꓿ ꓮ ꓟꓶ ꓠꓴ ꓒꓴ ꓟꓬ ꓓ꓿ ꓖꓳ ꓡꓱ ꓟꓲ ꓐꓯ ꓠꓲꓹ ꓫꓵˍ ꓟ ꓠꓽ ꓠꓬꓲ ꓮꓽ ꓔꓲꓸ ꓟꓽ ꓢꓳ ꓔ ꓠꓬ ꓕꓳ ꓶ ꓐꓳ ꓟꓽ ꓗꓴꓸ ꓫꓵꓽ ꓥꓳ꓿ ꓖꓳ ꓕꓯ ꓢꓲ ꓒꓽ ꓟꓸ ꓤ ꓟꓵ ꓕꓯ ꓡ ꓥꓪ ꓟꓯꓼ ꓔꓱꓹ ꓠꓬꓲ ꓠꓬ ꓮ ꓡꓯꓼ ꓠꓲꓹ ꓟꓲ ꓠꓴ ꓒꓴ ꓟꓬ ꓖꓳ ꓟꓶ ꓮꓽ ꓟ ꓮꓽ ꓟ ꓥ ꓠꓴ ꓟꓬ ꓡꓰ ꓐꓳ ꓬꓲ ꓪꓽ ꓔꓲ ꓮ ꓠꓬꓲ ꓥ ꓠꓴ ꓟꓬ ꓐꓽ ꓥ ꓠꓴ ꓒ ꓢꓰꓽ ꓟꓬ ꓥ ꓠꓴ ꓟꓬꓱꓽ ꓟꓬ ꓙꓳ꓿ ꓕꓱ ꓟ ꓐꓳ ꓗꓴꓸ ꓢꓴ ꓕꓲ ꓪꓽ ꓬꓰ ꓪ ꓫꓵꓽ꓿ ꓕꓱ ꓡꓱ ꓥ ꓕꓯ ꓟ-ꓕꓲ ꓕꓲ ꓪꓽ ꓟ ꓧꓶ ꓮ ꓔꓯ ꓪꓴꓸ ꓠꓶꓸ ꓕꓲ ꓫꓵꓽ ꓕꓲ ꓪꓽ ꓥ ꓫꓵꓽ ꓗꓳ꓿ ꓬꓲ ꓠꓽ ꓠꓲ ꓣꓳ-ꓟ ꓡ ꓞꓳ ꓟꓽ ꓥ꓿ ꓬꓲ ꓠꓬ ꓬꓲ-ꓢꓷ-ꓡꓰ ꓡ ꓞꓳ ꓥ꓿ ꓖꓳ ꓡꓱ ꓟꓲ ꓣꓳ-ꓟ ꓗꓪ ꓫꓵꓽ ꓔꓬ ꓟ ꓠꓯꓸꓼ ꓗꓪ ꓬꓲ ꓔꓬ ꓟ ꓑꓶꓸ ꓓꓴ ꓠꓬꓲ ꓣꓳ-ꓕꓯ ꓟꓵꓽ ꓗꓪ ꓶ ꓬꓴ-ꓕꓯ ꓡꓲ ꓢꓴ ꓠꓬ ꓢꓲ ꓒꓽ ꓬꓰ-ꓢꓴ ꓟꓽ ꓙꓳ ꓥ꓿ ꓖꓳ ꓡꓱ ꓟꓲ ꓕꓯ ꓠꓯꓸ ꓘꓪ ꓗꓪ ꓔꓬ ꓮꓽ ꓣꓳ ꓧꓶ ꓒ ꓢꓰ ꓐꓶ ꓪ ꓟ ꓡꓰ ꓐꓰ ꓬꓲ ꓪꓽ ꓦꓰꓼ ꓠꓬꓲ ꓗꓪ ꓖꓶ ꓕꓱ ꓡꓱ ꓥꓳ ꓥ꓿ ꓖꓳ ꓡꓱ ꓠꓬꓲ ꓮ ꓟꓶ ꓣꓳ ꓐꓯ ꓠꓲꓹ ꓫꓵˍ ꓟ ꓠꓽ ꓠꓬꓲ ꓟ-ꓕꓲ ꓕꓲ ꓪꓽ ꓟ ꓠꓬ ꓕꓱ ꓡꓱ ꓫꓵꓽ ꓕꓲ ꓪꓽ ꓥ ꓐꓷ꓿ ꓬꓲ ꓠꓬ ꓣꓳ-ꓟ ꓢꓲ ꓒꓽ ꓐꓴ ꓐꓱ ꓟꓲꓽ ꓬꓰ-ꓢꓴ ꓪ ꓕꓯ ꓬꓲ ꓟꓲꓽ ꓠꓬ ꓟꓯꓼ ꓠꓬ ꓟꓽ ꓥ꓾ ꓒꓴ ꓖꓳ꓾ ཙꓲ ꓖꓳ꓾ ꓒ ꓢꓰꓹ ꓖꓳ ꓕꓱ ꓡꓱ ꓬꓰ-ꓢꓴ ꓕꓲ ꓪꓽ ꓥꓳ꓿ ꓢꓷꓸ ꓖꓶ ꓢꓷꓸ ꓠꓬ ꓓꓻ ꓖꓶ ꓓꓻ꓿ ꓖꓳ ꓕꓯ ꓕꓲ ꓐꓱ ꓐꓯ ꓠꓬ ꓮꓽ ꓠꓱ ꓕꓯ ꓕꓳ ꓶ ꓐꓴ ꓗꓴꓸ ꓢꓴ ꓮꓽ ꓘꓶꓸ ꓟꓽ ꓙꓳ ꓐꓯ ꓥꓳ꓿ ꓖꓳ ꓡꓱ ꓟꓲ ꓕꓱ ꓡꓱ ꓫꓵꓽ ꓡ ꓞꓳ ꓥꓳ ꓐꓯ ꓠꓬ ꓢꓲ ꓒꓽ ꓐꓴ ꓟꓲꓽ ꓕꓯ ꓗꓪ ꓢꓳ ꓢꓲ ꓠꓬꓲ ꓮ ꓡꓲ ꓐꓳ ꓡꓯꓼ ꓒꓯꓹ ꓐꓲ ꓐꓲ ꓡꓰ ꓐꓳ ꓥ꓿ ꓢꓲ ꓒꓽ ꓟꓲꓽ ꓕꓯ ꓗꓪ ꓕꓱ ꓡꓱ ꓐꓳ ꓕꓯ ꓠꓬ ꓗꓸ ꓠꓯꓸ ꓦꓬꓼ ꓠꓬꓲ ꓗꓪ ꓬꓲ ꓕꓳ ꓶ ꓐꓳ ꓢꓲ ꓠꓬꓲ ꓟ-ꓕꓲ ꓕꓳ ꓶ ꓐꓯˍ ꓟ ꓠꓬ ꓢꓲ ꓒꓽ ꓬꓰ-ꓢꓴ ꓬꓲ ꓚ ꓟꓲ ꓕꓽ ꓟꓲ ꓡꓰ ꓝꓲ ꓐꓯ ꓢꓲ ꓠꓬꓲ ꓟ-ꓕꓲ ꓬꓲ ꓠꓲꓹ ꓟ ꓘꓴꓽ ꓗꓪ ꓢꓲ ꓫꓬ ꓟ ꓦ ꓡꓰ ꓬꓲ ꓠꓬꓲꓸ ꓖꓶ ꓢꓲ ꓠꓬꓲ ꓐꓳ ꓔ ꓟ ꓕꓲ ꓑꓶ ꓥ꓿ ꓟ-ꓕꓲ ꓠꓬ ꓕꓳ ꓶ ꓐꓳ ꓗꓴꓸ ꓢꓴ ꓕꓲ ꓪꓽ ꓥ꓿ ꓟ-ꓕꓲ ꓠꓬ ꓢꓷꓸ ꓢꓴ ꓕꓲ ꓪꓽ ꓥ꓿ ꓟ-ꓕꓲ ꓠꓬ ꓢꓲ ꓒꓽ ꓟꓲꓽ ꓬꓰ ꓝꓳ ꓢꓴ ꓕꓲ ꓪꓽ ꓥ꓿ ꓞꓳ ꓟꓶ ꓟꓽ ꓥ ꓐꓯ ꓧꓪ ꓟ ꓦ ꓡꓱ ꓐꓳ ꓓꓻ ꓫꓵꓽ ꓕꓲ ꓪꓽ꓿ ꓬꓲ ꓡꓲꓽ ꓙꓳˍ ꓬꓲ ꓡꓲꓽ ꓒꓰꓼ ꓠꓬ ꓕꓱ ꓡꓱ ꓥꓳ꓾ ꓬꓲ ꓡꓲꓽ ꓠꓬ ꓕꓱ ꓡꓱ ꓥꓳ꓾ ꓬꓲ ꓗ ꓫꓵ ꓠꓬ ꓗꓳꓼ ꓟ ꓬꓲ ꓕꓱ ꓡꓱ ꓥꓳ ꓐꓯˍ ꓟ ꓢꓷꓸ ꓢꓴ ꓕꓲ ꓪꓽ ꓥ ꓐꓷ꓿ ꓖꓳ ꓕꓯ ꓕꓱ ꓡꓱ ꓫꓵꓽ ꓕꓲ ꓪꓽ ꓠꓲ ꓐꓳ ꓔ ꓥꓳ ꓐꓯ ꓠꓬ ꓠꓴ ꓮꓽ ꓡꓲ ꓓꓴꓽ ꓙ ꓦ ꓡꓱ ꓐꓳ ꓓꓻ ꓟꓽ ꓓ꓿ ꓥꓪ ꓐꓯ ꓠꓬ ꓦ ꓡꓱ ꓐꓳ ꓓꓻ ꓫꓵꓽ ꓟꓬꓽ ꓶꓻ ꓠꓬ ꓕꓳ ꓶ ꓮꓽ ꓘꓶꓸ ꓐꓳ ꓗꓴꓸ ꓢꓴ ꓟꓽ ꓙꓳ ꓥ꓿ ꓖꓳ ꓡꓱ ꓥ ꓟꓲ ꓕꓲ ꓘꓶꓽ ꓙꓳ ꓬꓰ꓿ ꓬꓰ-ꓢꓴ ꓠꓲ ꓘꓴ ꓡ ꓢꓲ ꓠꓬꓲ ꓬꓰ-ꓢꓴ ꓔꓯ ꓛꓳ ꓢꓴ ꓟꓽ ꓬꓰ ꓧꓶꓸ ꓕꓯ ꓗꓪ ꓠꓽ ꓟ-ꓕꓲ ꓔꓯ ꓠꓬ ꓮꓽ ꓘꓶꓸ ꓠꓲꓹ ꓜꓳ ꓫꓵꓽ ꓠꓬꓲ ꓢꓷꓸ ꓡꓰ ꓐꓴ ꓠꓬ ꓮꓸ ꓫꓵ ꓑꓶꓸ ꓓꓴ ꓒ ꓢꓰꓹ ꓠꓬ ꓞꓲ ꓐꓽ ꓥ ꓟ ꓠꓴ ꓮꓸ ꓫꓵ ꓪꓴꓸ ꓠꓬꓲ ꓥꓪ ꓔꓯ 20 ꓐꓽ ꓖꓳ ꓐꓯ ꓫꓵ꓿ 10 ꓐꓽ ꓠꓬ ꓕꓲ ꓔꓳ ꓙꓳ ꓡꓯ ꓬꓲ ꓮ ꓟꓶ ꓦꓲ ꓠꓬꓲ ꓡꓰ ꓖꓳ ꓡꓱ ꓫꓵ ꓟꓶ ꓥ ꓟ ꓧꓶꓸ ꓕꓯ ꓡꓰ ꓕꓲ ꓗꓹ ꓥꓳ꓿ ꓠꓬꓲ ꓫꓵ ꓕꓲ ꓫꓵ ꓣꓳ-ꓟ ꓟꓯꓼ ꓐꓴ ꓠꓬ ꓡ ꓞꓳ ꓔꓯ ꓫꓱꓸ ꓚꓱꓹ ꓟ ꓖꓶ ꓮꓽ ꓘꓶꓸ ꓬꓰ ꓗꓪ ꓥ ꓙꓵꓽ ꓗ ꓡꓰ ꓕꓱ ꓡꓱ ꓣꓱꓽ ꓔꓬ ꓟ ꓑꓶꓸ ꓓꓴ꓿ ꓖꓳ ꓡꓱ ꓠꓬꓲ ꓣꓳ ꓔꓯ ꓫꓱꓸ ꓚꓱꓹ ꓢꓴ ꓔꓯ ꓔ ꓙ ꓢꓴ ꓟꓲꓽ ꓬꓰ ꓙ ꓢꓴ ꓔꓯ ꓥꓪ ꓠꓴꓽ ꓠꓲꓹ ꓜꓳꓽ ꓕꓱ ꓡꓱ ꓐꓯ ꓫꓵ꓿ ꓖꓳ ꓡꓱ ꓠꓬꓲ ꓬꓲ-ꓢꓷ-ꓡꓰ ꓕꓲ ꓐꓴ ꓟ ꓧꓶ ꓬꓲ ꓠꓬ ꓟꓯꓼ ꓐꓴ ꓔꓯ ꓔ ꓙ ꓢꓴ ꓣꓳ ꓕꓲ ꓛꓱꓽ ꓗꓪ ꓟꓽ ꓥ ꓟ ꓬꓲ ꓠꓲꓹ ꓟ ꓠꓬ ꓖꓳ ꓕꓲ ꓛꓱꓽ ꓙꓳ ꓣꓳ-ꓟ ꓠꓲꓹ ꓟ ꓙꓳ ꓡꓰꓳ꓿ ꓬꓲ ꓠꓬ ꓣꓳ-ꓟ ꓕꓳ ꓶ ꓢꓳ ꓔ ꓪꓰ ꓦ ꓡꓱ ꓐꓳ ꓟꓽ ꓓ꓿ ꓠꓬꓲ ꓫꓵꓽ ꓕꓲ ꓫꓵꓽ ꓠꓱꓸ ꓐꓯꓼ ꓛꓳꓽ ꓒꓯꓹ ꓐꓴ ꓧꓶ ꓒꓴ ꓮꓽ ꓢꓳ ꓐꓯˍ ꓟ ꓥꓳ ꓥ꓿ 10 ꓐꓽ ꓖꓳ ꓠꓯ ꓔ ꓟ ꓗꓪ 20 ꓐꓽ ꓖꓳ ꓕꓲ ꓐꓱ ꓠꓬ 10 ꓐꓽ ꓟꓽ ꓥ ꓧꓶ 10 ꓐꓽ ꓟ ꓔꓯ 2 ꓐꓽ 3 ꓐꓽ ꓟꓬꓽ ꓶ ꓔ ꓢꓲ ꓠꓬꓲ ꓬꓲ ꓜꓰꓻ ꓠꓬ ꓬꓲ ꓡꓽ ꓔ ꓘꓴꓽ ꓗꓷ ꓔ ꓥꓳ ꓠꓯ꓿ ꓖꓳ ꓡꓱ ꓠꓬꓲ ꓘꓴꓽ ꓒ ꓒꓯꓹ ꓒ ꓐꓯ ꓫꓵꓽ ꓬꓲ ꓔꓯ ꓟ-ꓕꓲ ꓔꓯ ꓠꓬ ꓟꓽ ꓠꓱ꓿ ꓟꓽ ꓞꓲ ꓠꓬꓲ ꓪꓽ ꓦꓬꓼ ꓠꓬꓲ ꓗꓪ ꓬꓲ-ꓢꓷ-ꓡꓰ ꓞꓳ ꓪꓴꓽ ꓐꓯ ꓛꓳ ꓥ꓿ ꓒ-ꓡꓲ-ꓢꓷ꓾ ꓢ-ꓓꓳ-ꓗꓷ꓾ ꓕꓳ ꓶ ꓐꓳ ꓒ ꓖꓳ ꓡꓱ ꓫꓵꓽ ꓠꓬ ꓗꓪꓽ ꓫꓵꓽ ꓢꓴ ꓟꓲꓽ ꓟꓯꓻ ꓢꓴ ꓞꓳ ꓪꓴꓽ ꓐꓯ ꓓꓻ ꓥꓳ꓿ ꓬꓲ ꓧꓶ ꓟꓽ ꓠꓱ ꓫꓵꓽ ꓕꓳ ꓟ ꓠꓬ ꓝꓲ ꓫ ꓒ ꓫꓵꓸ ꓟꓽ ꓥ꓿ ꓦꓲ ꓢꓲ ꓢꓴ ꓥ ꓙ ꓖꓳ ꓙ ꓐꓽ ꓗꓪ ꓢꓲ ꓢꓴ ꓠꓬ ꓟꓬꓽ ꓶ ꓒꓵꓽ ꓠꓬꓲ ꓪꓽ꓿ ꓝꓲ ꓫ ꓢꓴ ꓔꓯ ꓠꓬ ꓵ ꓗꓪ ꓥꓳ꓿ ꓟꓽ ꓒꓵꓽ ꓔꓲ ꓖꓶ ꓟꓽ ꓒꓵꓽ꓿ ꓖꓳ ꓡꓱ ꓫꓵꓽ ꓗꓪ ꓚꓴꓸ ꓠꓬꓲ ꓗꓸ ꓠꓯꓸ ꓠꓬ ꓢꓲ ꓒꓽ ꓬꓰ-ꓢꓴ ꓔꓯ ꓛꓳˍ ꓥꓳ꓿ ꓠꓲꓸ ꓟꓲ ꓢꓲ ꓒꓽ ꓬꓰ-ꓢꓴ ꓔꓯ ꓛꓳˍ ꓟ ꓠꓬ ꓮ ꓡꓲ ꓗꓷ ꓡꓰ ꓢꓲ ꓛꓳˍ ꓥ꓿ ꓣꓳ ꓮꓽ ꓟ ꓧꓶ ꓕꓳ ꓶ ꓗꓪ ꓕꓲ ꓑꓹ ꓤ ꓔꓱꓹ ꓠꓬꓲ ꓢꓲ ꓠꓬꓲ ꓟ-ꓕꓲ ꓕꓳ ꓶ 9 ꓕꓱ 9 ꓝꓲꓸ ꓗꓪ ꓕꓲ ꓑꓹ ꓔꓱꓹ ꓠꓬꓲ ꓡꓯ꓿ 9 ꓕꓱ ꓠꓬ 18 ꓒꓳꓹ ꓗꓪ ꓥꓳ ꓥ꓿ 9 ꓕꓱ ꓒꓬꓹ ꓠꓬ ꓵ ꓓꓴ ꓟꓽ ꓥ ꓗ ꓧꓶ ꓕꓲ ꓗ ꓕꓲ ꓔꓳꓸ ꓕꓲ ꓡꓰ ꓵ ꓥꓳ ꓥ꓿ 9 ꓕꓱ 9 ꓝꓲꓸ ꓗꓪ ꓐꓰ 13 ꓝꓲꓸ ꓗꓪ ꓛꓲ ꓕꓲ ꓮꓽ ꓘꓶꓸ ꓟꓽ ꓦꓲ ꓥ꓿ ꓕꓲ ꓗꓪ ꓐꓰ ꓕꓲ ꓗꓪ ꓛꓲ ꓮꓽ ꓥꓳ ꓥ꓿ ꓕꓲ ꓟ ꓣꓳ ꓮꓽ ꓤ ꓐꓰ ꓵ ꓢꓲ ꓠꓬꓲ ꓮꓽ ꓔꓯ ꓔꓱꓹ ꓠꓬꓲ ꓡꓯ ꓥ꓿ ꓟ-ꓕꓲ ꓐꓯ ꓟ ꓠꓬ ꓮ ꓡꓲ ꓗꓷ ꓡꓰ ꓠꓬꓲ ꓬꓰ-ꓢꓴ ꓔꓯ ꓛꓳ ꓢꓴ ꓒꓬꓱꓼ ꓡ ꓟ ꓖꓳ ꓗꓪ ꓐꓰ ꓬꓰ-ꓢꓴ ꓙꓬ ꓕꓯ ꓟ-ꓕꓲ ꓟꓲ ꓔ ꓟ ꓕꓲ ꓣꓳ ꓝꓲ ꓫꓬ ꓖꓴ ꓗꓪ ꓠꓬꓲꓸ ꓠꓸ ꓔꓬ ꓟ ꓔꓯ ꓬꓰ-ꓢꓴ ꓟꓳꓻ ꓗꓷ ꓠꓬ ꓬꓲ ꓔꓯ ꓥꓪ ꓔꓯ ꓛꓳ ꓡꓯ ꓐꓰ ꓬꓲ ꓔꓯ ꓐꓯ ꓖꓶˍ ꓡꓳ꓿ ꓥꓪ ꓕꓱ ꓡꓱ ꓵ ꓠꓴ ꓕꓳ ꓶ ꓗꓪ ꓖꓶ ꓕꓱ ꓵ ꓠꓬ ꓵ ꓠꓹ ꓮꓽ ꓟ ꓫꓵ ꓔ ꓧꓳ ꓵ ꓕꓯ ꓧꓳ ꓠꓬꓲ ꓧꓹ ꓥ ꓢꓲ ꓥꓪ ꓜꓽ ꓐꓰ ꓵ ꓠꓬ ꓠꓴ ꓟꓬ ꓢꓶ ꓠꓬ ꓕꓳ ꓶ ꓗꓪ ꓖꓳ ꓡꓱ ꓦ ꓳ ꓘꓰ ꓳ ꓘꓰ ꓔ ꓧꓳ ꓵ ꓡꓯ ꓥ꓿ ꓖꓳ ꓡꓱ ꓐꓯ 9 ꓝꓲꓸ ꓗꓪ ꓐꓰ ꓔ ꓧꓳ ꓵ ꓙꓰ ꓡꓯ ꓥ꓿ ꓖꓳ ꓗꓪ ꓐꓰ ꓐꓯ ꓟ ꓟ-ꓕꓲ ꓔꓯ ꓘꓴˍ ꓟ ꓥ꓿ ꓖꓳ ꓗꓪ ꓐꓰ ꓬꓰ-ꓢꓴ ꓙꓬ ꓕꓯ ꓟ ꓕꓲ ꓢꓲ ꓫꓬ ꓢꓴ ꓖꓳ ꓥ ꓠꓬꓲ ꓠꓸ ꓔꓬ ꓟ ꓔꓯ ꓬꓰ-ꓢꓴ ꓟꓳꓻ ꓗꓷ ꓠꓬ ꓥꓪ ꓔꓯ ꓛꓳ ꓡꓯ ꓐꓰ ꓬꓲ ꓔꓯ ꓐꓯ ꓖꓶˍ ꓡꓳ꓿ ꓖꓳ ꓕꓯ ꓬꓲ ꓔꓴ ꓡ ꓢꓲ ꓬꓰ-ꓢꓴ ꓔꓯ ꓛꓳ ꓙꓰˍ ꓡꓳ꓿ ꓖꓳ ꓗꓸ ꓠꓯꓸ ꓬꓲ ꓠꓬ ꓟ-ꓕꓲ ꓦꓲ ꓗꓪ ꓗꓳ ꓢꓲ ꓜꓽ ꓜꓽ ꓔꓬ ꓕꓯ ꓝꓲꓸ ꓫꓬ ꓢꓴˍ ꓐꓰ ꓝꓴꓲ ꓙꓳ ꓢꓴ ꓐꓴ ꓠꓬ ꓬꓰ-ꓢꓴˍ ꓐꓰ ꓬꓲ ꓛꓳꓽ ꓒꓯꓹ ꓐꓴˍ ꓐꓰ ꓕꓲ ꓪꓺꓼ ꓠꓬꓲꓸ ꓠꓸ ꓡ ꓡꓳ꓿ ꓖꓳ ꓟ ꓔꓯ ꓒ-ꓡꓲ-ꓢꓷ ꓐꓴ ꓟꓳꓻ ꓗꓷ ꓠꓬ ꓬꓲ ꓪꓽ ꓡꓰ ꓬꓲ ꓛꓳꓽ ꓒꓯꓹ ꓐꓴ ꓔꓯ ꓠꓴ ꓪꓽ ꓟꓸ ꓒ ꓠꓬ ꓮꓸ ꓫꓵ ꓪꓴꓸ ꓠꓬꓲ ꓝꓲꓸ ꓫꓬ ꓢꓴˍ ꓐꓰ ꓝꓴꓲ ꓙꓳ ꓢꓴ ꓐꓴˍ ꓐꓰ ꓕꓲ ꓪꓺꓼ ꓜꓽ ꓜꓽ ꓬꓰ-ꓢꓴ ꓑ ꓙꓽ ꓗꓷ ꓠꓬ ꓬꓲ ꓕꓱ ꓡꓱ ꓐꓯˍ ꓡꓳ꓿ ꓟꓽ ꓠ ꓟꓽ ꓒꓬꓽ ꓢꓴ ꓠꓽ ꓠꓻ ꓫꓬꓹ ꓒ ꓔꓯ ꓣꓱꓽ ꓟꓽ ꓬꓯꓼ ꓠꓻ ꓕꓳ ꓶ ꓗꓪ ꓥꓪ ꓠꓬ ꓫꓱꓸ ꓤ ꓟ ꓔꓯ ꓠꓵˍ ꓡꓳ꓿ ꓢꓰꓼ ꓔꓲ ꓓꓴ ꓔꓯ ꓟꓽ ꓠꓵ ꓐꓯˍ ꓟ ꓕꓱ ꓕꓲ ꓘꓶꓽ ꓬꓲ ꓬꓰ ꓢꓶ ꓠꓴ ꓪꓽ ꓢꓳ ꓬꓰ꓿ ꓮ ꓡꓲꓳ ꓐꓯ ꓠꓬ ꓥꓪ ꓠꓽ ꓔꓱꓹ ꓜꓳꓽ ꓢꓴ ꓔꓯ ꓘꓴˍ ꓐꓰ ꓡꓻˍ ꓟ ꓟꓽ ꓥ꓿ ꓝꓴꓲ ꓙꓳ ꓢꓴ ꓔꓯ ꓘꓴˍ ꓐꓰ ꓡꓻˍ ꓟ ꓥ ꓡꓳ ꓐꓯˍ ꓡꓳ꓿ ꓪꓴ-ꓢ ꓐꓯ ꓘꓶ ꓬꓲ ꓪꓴꓸ ꓕꓲ ꓕꓳ ꓟ ꓕꓱ ꓟ ꓔꓯ ꓵ ꓗꓷ ꓕꓯ ꓕꓱ ꓕꓲ ꓒ ꓕꓳ ꓶ ꓕꓲ ꓒꓬꓽ ꓮꓽ ꓣꓳ ꓔꓯ ꓖꓶ ꓩꓴ ꓡ ꓕꓯ ꓬꓲ ꓪꓴꓸ ꓕꓲ ꓘꓶꓽ ꓠꓬ ꓮꓸ ꓫꓵ ꓕꓲ ꓟ ꓮꓽ ꓣꓳ ꓢꓳ ꓟꓶˍ ꓕꓲ ꓬꓰ-ꓢꓴ ꓙꓲˍ ꓕꓯ ꓣꓳ ꓬꓰ-ꓢꓴ ꓠꓬ ꓡꓯꓼ ꓫꓵ ꓡꓯꓼ ꓫꓵ ꓙꓰ ꓢꓲ ꓟꓸ ꓟꓲ ꓟꓸ ꓔꓬ ꓠꓻ ꓢꓴ ꓔꓯ ꓫꓬꓹ ꓔ ꓟꓬ ꓔꓶ ꓟꓳˍ ꓟꓬ ꓔꓶ ꓓꓻ ꓡꓰꓳ꓿ ꓔ ꓟꓽ ꓩꓴ ꓠꓻ ꓫꓵꓽ ꓓꓰꓽˍ ꓢꓴ ꓠꓬ ꓔ ꓟꓽ ꓩꓴ ꓓꓻ ꓡꓰꓳ꓿ ꓠꓲꓹ ꓟ ꓫꓸ ꓢꓴ ꓙꓳˍ ꓠꓲꓹ ꓟ ꓗꓳ ꓖꓶ ꓟꓶ ꓡꓰꓳ꓿ ꓥ ꓠꓲꓽ ꓘꓶꓻ ꓡꓶꓽ ꓢꓴ ꓠꓬ ꓠꓲꓽ ꓖꓼ ꓓꓳ ꓟꓶ ꓡꓰꓳ꓿ ꓖꓳ ꓕꓯ ꓕꓲ ꓠꓬꓲ ꓙꓳˍ ꓠꓬ ꓝꓲꓸ ꓫꓬ ꓖꓳ ꓐꓯ ꓣꓳ ꓫꓱꓸ ꓫꓱˍ ꓥ꓿ ꓣꓳ ꓕꓲ ꓖ ꓗꓪ ꓙꓰˍ ꓠꓬ ꓡꓳꓽ ꓫꓵˍ ꓥꓳ ꓐꓯ ꓠꓬ ꓠꓬꓲ ꓔꓳꓸ ꓠꓬ ꓟꓯꓼ ꓗꓽ ꓖꓴ ꓥ ꓐꓯˍ ꓟ ꓣꓳ ꓟꓳˍ ꓡꓯ ꓥ꓿ ꓬꓲ-ꓢꓷ-ꓡꓰ ꓓꓴ ꓙꓳˍ ꓬꓲ ꓪꓽ ꓧꓶ ꓬꓲ ꓡꓲꓽ ꓙꓳˍ ꓐꓷˍ ꓢ ꓡ ꓕꓲ ꓟ ꓠꓬꓲ ꓔ ꓖꓴ ꓕꓲ ꓟ ꓕꓱ ꓡꓱ ꓕꓱ ꓡꓱ ꓬꓰ ꓠꓬ ꓝꓲꓸ ꓫꓬ ꓖꓴ ꓥꓳ꓿ ꓥꓪ ꓝꓲꓸ ꓐꓶ ꓒꓵꓽ ꓬꓲ ꓦꓬꓼ ꓠꓬꓲ ꓑꓲ ꓡꓳ ꓥꓪ ꓬꓰ ꓠ ꓔꓳꓸ ꓐꓯ ꓠꓬ ꓮ ꓡꓲ ꓔꓳꓸ ꓙꓰˍ ꓟ ꓢꓷꓸ ꓫꓵꓽ ꓕꓲ ꓖ ꓡꓰ ꓟꓽ ꓥ꓿ ꓗꓸ ꓘꓳꓽ ꓗꓸ ꓘꓳꓽ ꓠꓹ ꓟ ꓐꓱ ꓖꓳ ꓡꓱ ꓮꓽ ꓟꓬꓹ ꓖ ꓬꓰ ꓔ ꓐꓷ꓿ ꓝꓲꓸ ꓫꓬ ꓖꓴ ꓗꓪ ꓠꓬꓲꓸ ꓠꓸ ꓔꓬ ꓙꓳ꓿ ꓮꓽ ꓟ ꓠꓬꓲ ꓠꓹ ꓔꓬ ꓟ-ꓕꓲ ꓔꓯ ꓟꓳꓻ ꓫꓵꓽ ꓬꓲ ꓥꓪ ꓔꓯ ꓛꓳ ꓡꓯ ꓐꓯˍ ꓡꓳ꓿ ꓟ-ꓕꓲ ꓟꓲ ꓔ ꓟ-ꓕꓲ ꓣꓳ ꓥ ꓙꓳ꓿ ꓖꓳ ꓕꓯ ꓓꓵꓽ ꓙ ꓟꓶˍ ꓠꓬꓲ ꓣꓳ ꓥꓳ ꓐꓯ ꓠꓽ ꓠꓬꓲ ꓟ-ꓕꓲ ꓬꓲ ꓠꓲꓹ ꓟ ꓡꓰ ꓗꓹ ꓟ ꓔꓯ ꓮꓽ ꓣꓳ ꓓꓵꓽ ꓙ ꓠꓬꓲ ꓓꓳ ꓐꓱ ꓫꓵꓽ ꓥ꓿ ꓥꓪ ꓟꓲꓽ ꓬꓰ ꓔꓬ ꓟ ꓗꓪ ꓕꓲ ꓕꓶꓻ ꓡ ꓬꓲ ꓠꓬꓲ ꓡ ꓞꓳ ꓕꓲ ꓧꓪꓽ ꓡ ꓟꓸ ꓒ ꓓꓽ ꓟ ꓙꓳ ꓥꓳ꓿ ꓥꓪ ꓠꓬꓲ ꓟꓽ ꓢꓷꓸ ꓗ ꓧꓶ ꓬꓲ ꓡꓳ ꓡ ꓬꓲ ꓠꓬꓲ ꓟ-ꓕꓲ ꓐꓱ ꓥꓪ ꓟꓬ ꓡꓰ ꓢꓲ ꓢꓷꓸ ꓬꓲ ꓟ-ꓕꓲ-ꓳ꓾ ꓠꓴ ꓥꓪ ꓔꓯ ꓛꓳ ꓡꓯ꓿ ꓕꓽ ꓥꓪ ꓟꓲ ꓡꓲ ꓢꓲ ꓠꓴ ꓔꓯ ꓢꓷꓸ ꓡꓰ ꓟꓽ ꓢꓷꓸ ꓟ ꓕꓲ ꓕꓶꓻ ꓥꓪ ꓕꓲ ꓪꓽ ꓟ ꓠꓴ ꓔꓯ ꓛꓳ ꓡꓯ ꓐꓯˍ ꓟ ꓬꓲ ꓟꓸ ꓟꓲ ꓡꓰ ꓙꓳˍ꓿ ꓕꓲ ꓟ ꓮꓽ ꓣꓳ ꓔꓳꓹ ꓙꓳˍ ꓠꓬ ꓮꓽ ꓣꓳ ꓗꓹ ꓔꓯ ꓠꓬ ꓕꓲ ꓕꓶꓻ ꓥꓪ ꓮ ꓔꓯ ꓓꓵꓽ ꓙ ꓪ ꓦꓲ ꓥ꓿ ꓟ-ꓕꓲ ꓠꓬ ꓖꓴ ꓡꓰ ꓟꓽ ꓬꓰ ꓫꓵ꓿ ꓕꓲ ꓟ ꓬꓲ ꓟꓸ ꓟꓲ ꓠꓬꓲ ꓫꓵꓽ ꓙꓳˍ ꓛꓳ ꓒꓯꓹ ꓐꓴ ꓕꓲ ꓟ-ꓕꓲ ꓬꓲ ꓠꓲꓹ ꓟ ꓗꓪ ꓪꓴ-ꓢ ꓬꓲ ꓪꓽ ꓠꓬꓲˍ ꓟ ꓦ ꓧꓶꓸ ꓕꓯ ꓡꓰ ꓠꓸ ꓑꓳ ꓗꓪ ꓬꓰ-ꓢꓴ ꓟꓸ ꓟꓲ ꓠꓬ ꓡꓯꓼ ꓫꓵ ꓡꓯꓼ ꓫꓵ ꓬꓲ ꓮꓽ ꓔꓲꓸ ꓔꓲ ꓠꓬ ꓑ ꓙꓽ ꓔꓬ ꓫꓵꓽ ꓗꓳ ꓥ꓿ ꓑ ꓙꓽ ꓢꓲ ꓠꓬꓲ ꓬꓰ-ꓢꓴ ꓐꓯˍ ꓟ ꓕꓱ ꓕꓲ ꓪꓽ ꓟꓸ ꓒ ꓓꓽ ꓟ ꓕꓲ ꓟ ꓕꓱ ꓡꓱ ꓬꓰ ꓙꓳ꓿ ꓕꓱ ꓡꓱ ꓕꓱ ꓡꓱ ꓐꓯˍ ꓥ ꓠꓻ ꓢꓴ ꓖꓶ ꓓꓻ ꓡꓰˍ ꓥ ꓙꓳ ꓐꓯ ꓕꓯ ꓬꓲ ꓕꓲ ꓕꓶꓻ ꓟꓸ ꓒ ꓟ ꓡ ꓢꓲ ꓠꓬꓲ ꓬꓲ ꓔꓯ ꓕꓲ ꓕꓶꓻ ꓠꓴ ꓪ ꓔꓯ ꓛꓳ ꓡꓯ ꓐꓯ ꓕꓯ ꓮ ꓡꓲ ꓥ ꓢꓲ ꓐꓯ ꓢꓲ ꓠꓬꓲ ꓬꓲ ꓠꓲꓹ ꓟ ꓘꓴꓽ ꓗꓪ ꓪꓴ-ꓢ ꓬꓲ ꓦ ꓗꓪ ꓐꓰ ꓪꓴ-ꓢ ꓟꓸ ꓟꓲ ꓑ ꓙꓽ ꓗꓷ ꓟ ꓬꓲ ꓟꓲ ꓬꓲ ꓔꓬ ꓟ ꓮꓽ ꓣꓳ ꓡꓳꓸ ꓟꓳ ꓓ꓿ ꓠꓬꓲ ꓫꓵꓻ ꓕꓲ ꓫꓵꓻ ꓠꓽ ꓠꓬꓲ ꓟ-ꓕꓲ ꓬꓲ ꓚꓲ ꓛꓬ ꓥ ꓟꓲ ꓥꓪ ꓠꓬ ꓣꓳ ꓟ ꓪ ꓔꓲ ꓔꓯ ꓣꓱꓽ ꓙ ꓢꓴ ꓠꓬ ꓥꓪ ꓕꓲ ꓞꓲꓼ ꓕꓲ ꓔꓯ ꓠꓬꓲ ꓬꓲ ꓠꓲꓹ ꓟꓽ ꓫꓵ ꓐꓯ ꓟ ꓬꓲ ꓟꓸ ꓟꓲ ꓙꓳ ꓫꓵ꓿ ꓮꓽ ꓡ ꓧꓶ ꓟꓽ ꓐꓯ ꓡꓳ꓿ ꓮꓽ ꓘꓶꓸ ꓜꓳꓽ ꓥꓪ ꓔꓯ ꓡꓯ ꓐꓯ ꓠꓬ ꓥꓪ ꓙꓲꓳ꓾ ꓥꓪ ꓕꓲ ꓔꓳꓸ ꓠꓬꓲ ꓔ ꓟꓽ ꓓꓳ꓿ ꓮꓸ ꓫꓵ ꓑꓶꓸ ꓓꓴ ꓥ ꓐꓯ ꓠꓬ ꓬꓲ-ꓢꓷ-ꓡꓰ ꓕꓲ ꓐꓴ ꓟ ꓪ ꓜꓲ ꓞꓳ ꓪꓴꓽ ꓞꓳ ꓪꓴꓽ ꓕꓲ ꓐꓴ ꓟ ꓥ꓿ ꓠꓴ ꓝꓲ ꓫ ꓒ꓾ ꓠꓴ ꓣꓳ ꓫꓵꓽ ꓔꓯ ꓪꓴꓽ ꓤ ꓢꓴ꓾ ꓠꓴ ꓣꓳ ꓔꓯ ꓛꓴꓽ ꓙꓳ ꓢꓴ ꓔꓯ ꓔ ꓙ ꓢꓴ꓾ ꓮ ꓕꓯ ꓮ ꓕꓯ ꓐꓯ ꓐ꓿ ꓖꓳ ꓕꓯ ꓬꓲ ꓧꓶ ꓕꓳ ꓟ ꓠꓬ ꓥꓪ ꓠꓲꓹ ꓫꓵ ꓫꓵ ꓟꓲ ꓠꓬ ꓟꓽ ꓥ ꓐꓯ ꓢꓲ ꓠꓬꓲ ꓖꓳ ꓡꓱ ꓠꓬꓲ ꓬꓰ-ꓢꓴ ꓡꓰ ꓡꓯꓼ ꓐꓯ ꓕꓯ ꓠꓬ ꓳ ꓘꓰ ꓐꓯ ꓫꓵ ꓬꓲ ꓐꓯ ꓕꓲ ꓒ ꓟ ꓮꓽ ꓘꓶꓸ ꓓꓵꓽ ꓙ ꓟꓶ ꓥ꓿ ꓖꓳ ꓗꓸ ꓠꓯꓸ ꓬꓲ ꓠꓬ ꓟ-ꓕꓲ ꓦꓲ ꓗꓪ ꓗꓳ ꓢꓲ ꓙꓳ꓿ ꓟ-ꓕꓲ ꓠꓬ ꓡꓯꓼ ꓐꓯ ꓕꓯ ꓠꓬ ꓳ ꓟꓸ ꓒꓽꓳ ꓥꓪ ꓦꓲ ꓗꓪ ꓖꓶ ꓕꓲ ꓕꓶˍ ꓡ ꓟ꓿ ꓮꓽ ꓣꓳ ꓖꓶ ꓕꓲ ꓬꓰ ꓥꓳ ꓡꓯ ꓥꓪ ꓠꓴꓽ ꓠꓬ ꓕꓲ ꓕꓶˍ ꓛꓳˍ ꓡ ꓟ ꓛꓬ ꓬꓰ ꓔꓲ ꓓꓳ ꓡ ꓟ꓿ ꓬꓲ ꓪꓽ ꓦꓬꓼ ꓠꓬꓲ ꓗꓪ ꓖꓶ ꓘꓳ ꓣꓴˍ ꓟ ꓮꓽ ꓘꓶꓸ ꓬꓰ ꓗꓴˍ ꓐꓷˍ꓿ ꓠꓬꓲ ꓘꓶꓻ ꓕꓲ ꓘꓶꓽ ꓟ-ꓕꓲ ꓠꓬ ꓬꓰ-ꓢꓴ ꓮꓽ ꓟ ꓥ ꓟ ꓮꓽ ꓔꓲꓸ ꓢꓷꓸˍ ꓟ ꓬꓲ ꓟꓸ ꓟꓲ ꓮ ꓡꓲ ꓔꓳ ꓫꓵ ꓓꓳˍ ꓐꓯ ꓕꓯ ꓥꓪ ꓦꓲ ꓗꓪ ꓖꓶ ꓡꓯꓼ ꓟꓸ ꓒꓽꓳ ꓐꓯˍ ꓟ ꓬꓲ ꓐꓯ ꓗꓴˍ ꓫꓵ꓿ ꓕꓱ ꓕꓲ ꓪꓽ ꓟ ꓠꓬ ꓮꓽ ꓘꓶꓸ ꓧꓹ ꓟ ꓟꓸ ꓟꓲ ꓟꓸ ꓖꓶ ꓢꓴ ꓬꓲ ꓟꓲ ꓓꓳꓽ ꓙꓳ ꓢꓴ ꓗꓴ ꓒꓬꓱꓽ ꓙꓳ ꓢꓴ ꓕꓲ ꓪꓽ ꓥ ꓐꓯˍ ꓟ ꓟ-ꓕꓲ ꓖꓶ ꓢꓷꓸˍ ꓐꓷˍ꓿ ꓥꓪ ꓦꓲ ꓗꓪ ꓡꓯꓼ ꓙꓳ꓿ ꓛꓳ ꓒꓯꓹ ꓐꓴ ꓟ-ꓕꓲ ꓠꓬ ꓝꓴꓲ ꓙꓳ ꓢꓴ ꓕꓲ ꓪꓽ ꓥ꓾ ꓪꓴ-ꓢ ꓔꓯ ꓡꓯꓸ ꓙꓲ ꓙꓲ ꓟꓽ ꓢꓷꓸ ꓧꓶꓸ ꓕꓯ ꓦꓬꓼ ꓠꓬꓲ ꓗꓪ꓿ ꓖꓳ ꓡꓱ ꓟꓲ ꓬꓰ-ꓢꓴ ꓔꓯ ꓠꓬ ꓥꓪ ꓦꓲ ꓗꓪ ꓡꓯꓼ ꓐꓯ ꓢꓲ ꓠꓲ ꓘꓴ ꓠꓹ ꓟ ꓐꓱ ꓬꓲ ꓠꓲꓹ ꓟ ꓗꓪ ꓮꓸ ꓫꓵ ꓕꓲ ꓟ ꓑꓶꓸ ꓡꓰ ꓥ꓿ ꓟꓬꓽ ꓶꓻ ꓠꓽ ꓠꓲ ꓕꓱ ꓡꓱ ꓐꓯ ꓥ ꓣꓳ ꓕꓳ ꓶ ꓮꓽ ꓣꓳ ꓵ ꓠꓬꓲ ꓠꓬ ꓥ꓿ ꓬꓲ ꓚꓲ ꓛꓬ ꓟꓽ ꓧ ꓟ ꓥ ꓠꓬ ꓬꓲ ꓚꓲ ꓛꓬ ꓢꓴ ꓒꓬꓱꓽ ꓗꓪ ꓟꓲ ꓓꓳꓽ ꓟꓽ ꓧ ꓟ ꓥ꓿ ꓕꓱ ꓡꓱ ꓫꓵꓽ ꓡ ꓞꓳ ꓥꓳ ꓐꓯ ꓠꓬ ꓥꓪ ꓦꓲ ꓗꓪ ꓡꓯꓼ ꓐꓯ ꓟꓽ ꓑꓶꓸ ꓙꓳ꓿ ꓫꓸ ꓔꓳ ꓥ ꓙꓳ꓿ ꓠꓬꓲ ꓫꓵꓽ ꓕꓲ ꓫꓵꓽ ꓠꓽ ꓠꓬꓲ ꓬꓲ ꓬꓰˍ ꓟ ꓟꓲꓽ ꓐꓰ ꓢꓲꓽ ꓫꓬ ꓦꓲ ꓗꓪ ꓟ ꓞꓳ ꓪꓴꓽ ꓐꓴ ꓐꓯˍ ꓟ ꓐꓯ ꓕꓯ ꓠꓬ ꓬꓲ ꓬꓰˍ ꓟ ꓟꓲꓽ ꓠꓬ ꓟꓽ ꓫꓬꓻ ꓟ ꓟꓲꓽ ꓝꓴꓲ ꓙꓳ ꓢꓴ ꓟꓲꓽ ꓥ ꓟꓽ ꓑꓶꓸ ꓓꓴ ꓠꓬꓲ ꓥꓪ ꓚꓲ ꓛꓬ ꓧꓶ ꓝꓴꓲ ꓙꓳˍ ꓟ ꓕꓲ ꓣꓳ ꓥꓳ ꓐꓰ ꓮ ꓕꓯ ꓶ ꓠꓲꓹ ꓟ ꓗꓪ ꓕꓱ ꓡꓰ ꓓꓶꓽ ꓔꓬ ꓫꓵꓽ ꓠꓲꓹ ꓟ ꓣꓳ ꓔꓬ ꓫꓵꓽ꓿ ꓬꓰ-ꓢꓴ ꓡ ꓢꓲ ꓠꓬꓲ ꓬꓲ ꓔꓯ ꓟ-ꓕꓲꓳ ꓥꓪ ꓔꓯ ꓛꓳ ꓡꓯ ꓐꓯ ꓕꓲ ꓑ ꓟ ꓮꓸ ꓫꓵ ꓕꓲ ꓫꓵ ꓒꓬꓱꓼ ꓡꓰ ꓥ꓿ ꓕꓲ ꓫꓵ ꓒꓲ ꓢꓯꓼ ꓒꓬꓱꓼ ꓡꓰꓳ꓿ ꓛꓳ ꓒꓯꓹ ꓐꓴ ꓟꓸ ꓟꓲ ꓟꓸ ꓢꓴ ꓟꓸ ꓟꓲ ꓢꓳ ꓢꓴ ꓥ ꓚꓲ ꓥꓳ ꓗꓪ ꓐꓰ ꓔ ꓑꓳ ꓢꓳ ꓢꓲ ꓠꓬꓲ ꓮꓽ ꓟꓬꓹ ꓘꓳ ꓟꓸ ꓢꓴ ꓐꓯ ꓕꓯ ꓠꓬ ꓬꓰ-ꓢꓴ ꓐꓯ ꓘꓶ ꓐꓯ ꓩꓴ ꓡ ꓟꓴ ꓕꓱ ꓠꓬ ꓪꓽ ꓠꓬꓲˍ ꓟ ꓢꓯꓼ ꓓꓳˍ ꓥ ꓙꓳ꓿ ꓪꓽ ꓠꓬꓲˍ ꓟ ꓬꓲ ꓢꓯꓼ ꓕꓲ ꓫꓵꓽ ꓠꓴ ꓞꓰꓻ ꓓꓴ ꓗꓪ ꓞꓰꓻ ꓟꓽ ꓠ ꓗꓰ ꓡꓳ ꓗꓪ ꓮ ꓟꓬ ꓗꓰ ꓡꓳ ꓐꓯ ꓟꓽ ꓠ ꓮ ꓡꓲ ꓐꓯ ꓟꓽ ꓠ ꓪꓽ ꓠꓬꓲˍ ꓟ ꓕꓲ ꓫꓵꓽ ꓙꓳˍ꓿ ꓖꓳ ꓢꓲ ꓠꓬꓲ ꓟ-ꓕꓲ ꓔꓯ ꓖꓳ ꓟ ꓔꓳꓹ ꓜꓳꓽ ꓡꓰ ꓕꓯ ꓟ-ꓕꓲ ꓠꓲꓹ ꓟ ꓠꓬ ꓕꓲ ꓕꓳˍ ꓬꓲ ꓫꓵꓽ ꓕꓲ ꓟ ꓑꓶꓸ ꓡꓰ ꓫꓵꓽ ꓖꓳ ꓕꓲ ꓑ ꓗꓪ ꓥꓪ ꓠꓬ ꓟꓽ ꓒꓵꓽ ꓫꓵꓽ ꓡ ꓞꓳ ꓟꓽ ꓥ ꓐꓷˍ ꓕꓱ ꓟꓸ ꓒ ꓡꓰ ꓥꓪ ꓔꓯ ꓡꓯꓼ ꓐꓯꓳ꓿ ꓕꓲ ꓕꓶˍ ꓬꓲ ꓕꓲ ꓫꓵꓽ ꓧꓪꓸ ꓛꓲ ꓡꓰꓳ꓿ ꓥꓪ ꓦꓲ ꓗꓪ ꓡꓯꓼ ꓙꓳ꓿ ꓕꓱ ꓟ ꓬꓲ ꓟꓸ ꓟꓲ ꓐꓯˍ ꓟ ꓠꓬ ꓬꓰ-ꓢꓴ ꓔꓯ ꓛꓳˍ ꓥꓳ꓾ ꓬꓰ-ꓢꓴ ꓔꓯ ꓘꓳ ꓣꓴˍ ꓥꓳ ꓐꓯˍ ꓟ ꓬꓲ ꓦꓲ ꓗꓪ ꓡꓯꓼ ꓬꓲ ꓘꓳ ꓣꓴˍ ꓥꓳ ꓐꓯ ꓫꓵ꓿ ꓬꓰ-ꓢꓴ ꓘꓴꓻ ꓔꓯ ꓘꓳ ꓣꓴ ꓗꓷꓳ꓾ ꓘꓳ ꓣꓴ ꓗꓷ ꓔꓯ ꓬꓲ ꓦꓲ ꓗꓪ ꓥ ꓟꓲ ꓘꓳ ꓣꓴ ꓗꓷꓳ ꓛꓳ ꓒꓯꓹ ꓐꓴ꓿ ꓣꓳ ꓢꓲ ꓒꓽ ꓬꓰ-ꓢꓴ ꓔꓯ ꓙꓵꓻ ꓕꓲ ꓠꓬꓲ ꓟ ꓠꓽ ꓠꓬꓲ ꓟ-ꓕꓲ ꓫꓱ ꓫꓱ ꓘꓳ ꓣꓴ ꓥꓳ꓿ ꓠꓬꓲ ꓟ ꓕꓲ ꓟ ꓠꓬ ꓣꓳ ꓠꓲꓹ ꓟ ꓣꓳ ꓠꓲꓹ ꓟ ꓬꓲ ꓦꓲ ꓐꓯ ꓓꓻ ꓥꓳ ꓥ꓿ ꓣꓳ ꓠꓲꓹ ꓟ ꓗꓪ ꓥ ꓟꓲ ꓘꓳ ꓣꓴ ꓟ ꓬꓲ ꓪ ꓥ ꓐꓯ ꓫꓵ꓿ ꓕꓲ ꓐꓱ ꓠꓬ ꓥꓳ ꓟꓸ ꓒ ꓘꓳ ꓣꓴ ꓥꓳ ꓐꓯ ꓖ ꓧꓶ ꓣꓳ ꓦꓲ ꓗꓪ ꓟꓽ ꓡ ꓝꓲ ꓕꓯ ꓠꓬ ꓘꓳ ꓣꓴ ꓟꓽ ꓚ ꓐꓯ ꓫꓵ꓿ ꓮꓽ ꓝꓲ ꓞꓲ ꓘꓳ ꓣꓴ ꓟ ꓟꓽ ꓥ ꓐꓯ ꓫꓵ꓿ ꓖꓳ ꓡꓱ ꓠꓬꓲ ꓟ-ꓕꓲ ꓠꓲꓹ ꓟ ꓡꓶꓸ ꓢꓲ ꓠꓬꓲ ꓬꓰ-ꓢꓴ ꓔꓯ ꓘꓳ ꓣꓴ ꓟ ꓖꓳ ꓕꓲ ꓑꓹ ꓗꓪ ꓚ ꓐꓷ ꓮꓽ ꓝꓲ ꓞꓲ ꓟ ꓥꓳ ꓐꓯ ꓫꓵ꓿ ꓮ ꓡꓲ ꓫꓵ ꓡ ꓞꓳ ꓕꓲ ꓪꓽ ꓥ ꓟ-ꓕꓲ ꓕꓳ ꓟ ꓠꓬ ꓗꓸ ꓠꓯꓸ ꓠꓬ ꓕꓳ ꓶ ꓥ ꓟꓲ ꓐꓳ ꓗꓪ ꓛꓲ ꓬꓲ ꓠꓲꓹ ꓟ ꓗꓪ ꓢꓲ ꓒꓽ ꓬꓰ-ꓢꓴ ꓔꓯ ꓠꓲꓹ ꓠꓵˍ ꓡꓳ ꓐꓯˍ꓿ ꓖꓳ ꓡꓱ ꓠꓬꓲ ꓛꓳ ꓒꓯꓹ ꓐꓴ ꓜꓽ ꓜꓽ ꓢꓲ ꓠꓬꓲ ꓥꓪ ꓦꓲ ꓗꓪ ꓕꓲ ꓕꓶˍ ꓜꓽ ꓡꓯ ꓐꓯ ꓘꓳ ꓣꓴˍ ꓥꓳ꓿ ꓣꓳ ꓫꓱ ꓫꓱˍ ꓠꓬ ꓮ ꓪꓯꓼ ꓠꓬꓲ ꓟꓽ ꓢꓰꓼ ꓐ꓿ ꓬꓲ-ꓢꓷ-ꓡꓰ ꓠꓬꓲ ꓠꓬ ꓮ ꓪꓯꓼ ꓠꓶꓽ ꓟꓽ ꓓ ꓫꓵ ꓥ ꓟꓽ ꓫꓬ ꓟ ꓕꓲ ꓫꓵꓽ ꓥ ꓐꓯ ꓢꓲ ꓠꓬꓲ ꓘꓳ ꓣꓴ ꓟꓽ ꓫꓳ꓿ ꓖꓳ ꓡꓱ ꓥ ꓟꓲ ꓮꓸ ꓫꓵ ꓜꓽ ꓠꓬ ꓑꓽ ꓑ ꓜꓽ ꓠꓬ ꓮ ꓣꓳ ꓜꓽ ꓠꓬ ꓢꓲ ꓢꓲ ꓡꓳ ꓢꓲ ꓜꓽ ꓠꓬ ꓕꓱ ꓡꓱ ꓥꓳ꓿ ꓖꓳ ꓕꓯ ꓖꓳ ꓗꓪ ꓑꓰ ꓕꓯ ꓮꓽ ꓘꓶꓸ ꓓꓵꓽ ꓙ ꓟꓶˍ ꓮꓸ ꓫꓵ ꓑꓶꓸ ꓓꓴ ꓒ-ꓡꓲ-ꓢꓷ ꓕꓲ ꓜꓴ ꓟ ꓖꓳ ꓗꓪ ꓙꓰˍ ꓥ ꓙꓳ ꓐꓯ꓿ ꓗꓸ ꓧꓪ ꓠꓲꓹ ꓟ ꓙꓳˍ ꓫꓵ ꓒ-ꓡꓲ-ꓢꓷ ꓕꓲ ꓜꓴ ꓟ ꓪ ꓕꓯ ꓬꓲ ꓪꓽ ꓣꓳ ꓫꓱ ꓫꓱ ꓥꓳ ꓡꓯ ꓕꓲ ꓪꓽ ꓟ ꓕꓲ ꓡꓰ ꓗꓷ ꓡꓰ ꓟꓳ ꓔꓳ ꓢꓯꓸ ꓡꓱ ꓣꓳ ꓐꓯ ꓠꓬ ꓕꓲ ꓑꓹ ꓠꓬ ꓕꓲ ꓘꓹ ꓕꓲ ꓡꓱ ꓢꓷ ꓡꓯ ꓥ꓿ ꓫꓵꓽ ꓪꓴ ꓕꓱ ꓡꓱ ꓫꓵꓽ ꓥꓳ꓿ ꓮꓽ ꓣꓳ ꓔꓯ ꓧꓶ ꓩꓰ-ꓢꓲ-ꓐꓴ ꓡꓲ ꓢꓴ ꓩꓰ-ꓢꓲ-ꓐꓴ ꓙꓳ ꓥꓳ ꓥ꓿ ꓬꓲ ꓪꓽ ꓦꓬꓼ ꓠꓬꓲ ꓗꓪ ꓖꓶ ꓕꓲ ꓫꓵꓽ ꓗꓷ ꓡꓰ ꓠꓬꓲ ꓖꓳ ꓕꓲ ꓑ ꓟ ꓢꓷꓸ ꓡꓰ ꓐꓷ ꓒ ꓢꓷꓸ ꓡꓰ ꓟꓴ ꓕꓱ ꓠꓬ ꓒ-ꓡꓲ-ꓢꓷ ꓕꓲ ꓜꓴ ꓟ ꓖꓶ ꓘꓶꓻ ꓡꓶꓽ ꓠꓲꓹ ꓫꓵˍ ꓫꓵ꓿ ꓬꓲ ꓪꓴꓸ ꓕꓲ ꓜꓲꓼ ꓬꓰ-ꓢꓴ ꓔꓯ ꓗꓸ ꓧꓪ ꓠꓲꓹ ꓫꓵˍ ꓫꓵ꓿ ꓠꓬꓲ ꓫꓵ ꓕꓲ ꓫꓵ ꓠꓬ ꓝꓴꓲ ꓙꓳ ꓒ ꓕꓳ ꓟ ꓮꓸ ꓫꓵ ꓬꓰˍ ꓥ꓿ ꓠꓴ ꓮꓽ ꓟ ꓥ ꓝꓲ ꓞꓹ ꓠꓬꓲ ꓠꓴ ꓮꓸ ꓫꓵ ꓜꓲꓽ ꓪꓴꓽ ꓔꓬ ꓥ꓿ ꓠꓴ ꓟꓸ ꓒ ꓔꓯ ꓠꓴ ꓦꓲ ꓗꓪ ꓘꓴꓻ ꓫꓵ꓿ ꓠꓴ ꓠꓬ ꓝꓲ ꓫ ꓒ ꓮꓸ ꓫꓵ ꓟꓽ ꓒꓵꓽ ꓟ ꓒ ꓙꓰ ꓗꓷ ꓕꓯ ꓠꓬ ꓕꓱ ꓟ-ꓕꓲ ꓠꓽ ꓠꓲ ꓝꓲ ꓫ ꓢꓳ ꓥꓳ꓿ ꓬꓲ ꓟꓲꓽ ꓬꓰ ꓛꓳꓽ ꓒꓯꓹ ꓙꓳˍ ꓬꓲ ꓢꓷꓸ ꓢꓴ ꓙꓳˍ꓿ ꓖꓳ ꓡꓯ ꓟꓲ ꓮꓽ ꓟꓴ ꓕꓲ ꓞꓶꓽ ꓗꓪ ꓢꓲꓽ ꓒ ꓟ ꓤ ꓐꓴ ꓣꓱꓽ ꓔꓬ ꓟ ꓟꓽ ꓥ꓿ ꓬꓲ ꓠꓽ ꓬꓲ ꓢꓷꓸ ꓕꓲ ꓞꓶꓽ ꓟ ꓠꓬ ꓖꓳ ꓕꓲ ꓞꓶꓽ ꓗꓪ ꓥꓳ꓿ ꓖꓳ ꓕꓯ ꓟ-ꓕꓲ ꓐꓴ ꓐꓯ ꓠꓬ ꓥꓪ ꓦꓲ ꓗꓪ ꓡ ꓗ ꓡꓯ ꓐꓯ ꓕꓽ ꓬꓲ ꓛꓳꓽ ꓒꓯꓹ ꓐꓴ ꓔꓯ ꓖꓶ ꓘꓴ ꓔ ꓫꓵꓽ꓿ ꓒ-ꓡꓲ-ꓢꓷ ꓕꓲ ꓜꓴ ꓟ ꓔꓯ ꓘꓴꓻ ꓟꓽ ꓐꓯ꓿ ꓮꓽ ꓡ ꓬꓲ ꓜꓲꓽ ꓬꓲ ꓟꓳꓻ ꓖꓬ ꓫꓵꓽ ꓗꓳ ꓗꓸ ꓧꓪ ꓠꓲꓹ ꓫꓵ ꓘꓶꓻ ꓡꓶꓽ ꓠꓲꓹ ꓫꓵ ꓠꓬꓲ ꓒ ꓛꓲ ꓕꓯ ꓬꓰ-ꓢꓴ ꓔꓯ ꓐꓯꓳ꓿ ꓬꓰ-ꓢꓴ ꓬꓲ ꓛꓳꓽ ꓒꓯꓹ ꓔꓯ ꓠ ꓠꓬꓲ ꓫꓵꓽ ꓠꓴ ꓟꓸ ꓒ ꓕꓱ ꓟ ꓕꓱ ꓟꓸ ꓒ ꓟꓽ ꓧꓶ ꓕꓲ ꓗꓹ ꓫꓵꓽ ꓡ ꓞꓳ ꓠꓬ ꓟꓽ ꓧ ꓖꓳ ꓕꓲ ꓪꓽ ꓟ ꓐꓯ ꓖꓳ ꓟ ꓬꓲ ꓛꓳꓽ ꓒꓯꓹ ꓔꓯ ꓐꓯ ꓬꓲ ꓛꓳꓽ ꓒꓯꓹ ꓖꓶ ꓟꓽ ꓧ꓾ ꓬꓲ ꓛꓳꓽ ꓒꓯꓹ ꓟ ꓬꓲ ꓛꓳꓽ ꓒꓯꓹ ꓙꓳ ꓬꓲ ꓛꓳꓽ ꓒꓯꓹ ꓖꓳ ꓟ ꓧꓶ ꓟꓽ ꓧ꓿ ꓖꓳ ꓡꓱ ꓔꓳꓽ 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 ꓖꓳ ꓡꓱ ꓝꓸ ꓣꓳ ꓫꓵꓽ ꓬꓲ ꓪꓽ ꓦꓬꓼ ꓠꓬꓲ ꓗꓪ ꓕꓱ ꓡꓱ ꓠꓲꓹ ꓟ ꓙꓳ꓿ ꓪꓴꓸ ꓔꓯ ꓬꓰ-ꓢꓴ ꓛꓳꓽ ꓒꓯꓹ ꓐꓴ ꓔꓯ ꓐꓯ ꓖꓶ ꓫꓵꓽ ꓮꓸ ꓫꓵ ꓑꓶꓸ ꓓꓴ ꓠꓴ ꓪꓽ ꓟꓸ ꓒ ꓟ ꓕꓱ ꓡꓱ ꓮꓸ ꓫꓵ ꓟꓽ ꓧ ꓫꓵꓽ ꓝꓴꓲ ꓙꓳ ꓢꓴ ꓔ ꓕꓲ ꓜꓽ ꓜꓽ ꓔꓬ ꓥ꓿ ꓬꓲ ꓪꓽ ꓦꓬꓼ ꓠꓬꓲ ꓗꓪ ꓠꓬ ꓝꓴꓲ ꓙꓳˍ ꓥꓳ ꓐꓯ ꓠꓬ ꓡꓯꓼ ꓒꓯꓹ ꓟꓽ ꓧꓪ ꓡꓯꓼ ꓒꓯꓹ ꓧꓶ ꓔ ꓡꓯꓼ ꓢꓰ ꓧꓶ ꓠꓶꓽ ꓟꓽ ꓓ ꓕꓲ ꓐꓱ ꓠꓬ ꓬꓲ ꓒꓬꓱꓽ ꓡꓰ ꓟꓽ ꓔꓱꓹ ꓕꓱ ꓡꓱ ꓗꓹ ꓫꓵꓽ꓿ ꓜꓽ ꓖꓴ ꓙꓰˍ ꓥꓳ ꓐꓯ ꓠꓬ ꓕꓱ ꓟ ꓝꓴꓲ ꓙꓳ ꓢꓴ ꓥꓳ ꓐꓯ ꓠꓬ ꓖꓳ ꓕꓲ ꓛꓱꓽ ꓙꓰ ꓬꓲ ꓕꓲ ꓛꓱꓽ ꓙꓰ ꓕꓱ ꓡꓱ ꓗꓪ ꓛꓲ ꓬꓲ ꓪꓽ ꓠꓬ ꓤ ꓟꓳ ꓔꓬ ꓫꓵꓽ꓿ ꓖꓳ ꓕꓯ ꓟ-ꓕꓲ ꓕꓲ ꓪꓽ ꓟ ꓠꓬ ꓖꓪ ꓔꓬ ꓬꓰ-ꓢꓴ ꓐꓯ ꓟ-ꓕꓲ ꓐꓰ ꓕꓲ ꓪꓽ ꓗꓳ ꓔꓬ ꓟ-ꓕꓲ ꓕꓲ ꓒꓳꓹ ꓗꓪ ꓠꓽ ꓮ ꓡꓲ ꓓꓵꓽ ꓙꓽ ꓔꓬ ꓥ ꓟꓽ ꓢꓷ꓿ ꓓꓵꓽ ꓙꓽ ꓠꓬꓲ ꓕꓲ ꓑ ꓥꓪ ꓕꓲ ꓜꓶꓻ ꓟ ꓕꓱ ꓥꓪ ꓔꓯ ꓘꓳ ꓣꓴ ꓡ ꓢꓴ ꓥꓪ ꓠꓬ ꓒꓵꓽˍ ꓟ ꓡ ꓞꓳ ꓕꓲ ꓪꓽ ꓥꓳ ꓐꓰ ꓢꓪꓸ ꓖꓶ ꓡ ꓢꓴ ꓟꓸ ꓒ ꓕꓱ ꓟ ꓡꓰ ꓥꓳ꓿ ꓠꓱꓸ ꓐꓯꓼ ꓟꓸ ꓒ ꓕꓲ ꓐꓴ ꓟ ꓠꓬ ꓮ ꓕꓯꓽ ꓧꓶ ꓥꓪ ꓔꓯ ꓐꓯ ꓔꓬ꓿ ꓬꓰ-ꓢꓴ ꓠꓬ ꓥꓪ ꓔꓯ ꓘꓳ ꓣꓴ ꓡꓳ꓿ ꓥꓪ ꓦꓬꓻ ꓡꓯ ꓐꓯ ꓡꓺꓳ꓾ ꓜꓽ ꓟ ꓔꓽ ꓧꓳꓽ ꓜꓽ ꓡꓯ ꓐꓯ ꓜꓽ ꓡꓳ꓿ ꓥꓪ ꓔꓯ ꓘꓳ ꓡ ꓟ ꓮꓽ ꓡꓳ꓿ ꓠꓲꓹ ꓟꓲ ꓕꓲ ꓡꓰ ꓥꓪ ꓗꓹ ꓛꓲˍ ꓟ ꓠꓲꓹ ꓟ ꓧꓶꓽˍ ꓟ ꓠꓬ ꓮ ꓕꓯ ꓡꓰ ꓟꓽ ꓔꓳꓹ ꓜꓳꓽ ꓠꓬꓲ ꓐꓯ ꓢꓲ ꓠꓬꓲ ꓟ-ꓕꓲ ꓠꓬ ꓗꓹ ꓮ ꓡꓲ ꓕꓲ ꓧꓪ ꓟ ꓗꓹ ꓛꓲ ꓔꓬ꓿ ꓮꓸ ꓫꓵ ꓑꓶꓸ ꓓꓴ ꓬꓲ ꓔꓯ ꓘꓳ ꓣꓴ ꓗꓷꓳ꓿ ꓬꓲ ꓠꓬ ꓒꓵꓽˍ ꓟ ꓕꓲ ꓣꓳ ꓥꓳ꓿ ꓬꓰ-ꓢꓴ ꓠꓬ ꓬꓲ ꓛꓳꓽ ꓒꓯꓹ ꓕꓯ ꓕꓯ ꓚꓵ ꓚꓵ ꓟ ꓬꓲꓼ ꓡꓺꓳ ꓙꓳ꓿ ꓖꓳ ꓕꓯ ꓮꓸ ꓫꓵ ꓪꓴꓸ ꓠꓬꓲ ꓝꓴꓲ ꓙꓳ ꓢꓴ ꓐꓰ ꓕꓱ ꓡꓱ ꓜꓽ ꓔꓬ ꓥ ꓐꓯ ꓕꓯ ꓬꓰ-ꓢꓴ ꓓꓵꓽ ꓙꓽ ꓟꓶ ꓟꓶ ꓡꓰ ꓒꓳꓹ ꓖꓶˍ ꓟ ꓣꓳ ꓥꓳ ꓐꓯ ꓠꓬ ꓠꓴ ꓟꓲꓽ ꓟꓽ ꓥ ꓡꓯ ꓠꓴ ꓔꓴ ꓗꓪ ꓫꓵꓽ ꓧꓪ ꓡ ꓥ ꓐꓯ ꓐꓯ ꓕꓲ ꓫꓵꓽ ꓟ ꓥꓳ ꓡꓯ ꓣꓳ ꓥꓳ ꓐꓯ ꓠꓬ ꓥ꓿ ꓠꓴ ꓔꓯ ꓟꓽ ꓘꓴ ꓔ ꓡꓯ ꓠꓴ ꓔꓴ ꓗꓪ ꓫꓵꓽ ꓧꓪ ꓡ ꓥ꓿ ꓥꓪ ꓦꓲ ꓗꓪ ꓥꓪ ꓬꓰ ꓔꓬ ꓟ ꓠꓴ ꓮꓸ ꓫꓵ ꓗꓪ ꓫꓵ ꓓꓴ ꓟꓽ ꓙꓳ ꓡꓯ ꓐꓯ ꓠꓹ ꓠꓹ ꓗꓹ ꓫꓵ꓿ ꓪꓴꓸ ꓡꓯ ꓟꓲ ꓬꓰ-ꓢꓴ ꓮ ꓡꓲ ꓕꓲ ꓘꓶꓽ ꓐꓯˍ ꓬꓰ-ꓢꓴ ꓑ ꓙꓽ ꓗꓷ ꓠꓬ ꓬꓲ ꓕꓱ ꓡꓱ ꓐꓯˍ ꓡꓳ ꓙꓳ꓿ ꓖꓼ ꓬꓲ ꓮꓽ ꓢꓴ ꓬꓲ ꓮꓽ ꓛꓱꓽ ꓠꓬ ꓟꓽ ꓑ ꓙꓽ ꓠꓬ ꓗꓷ ꓡꓰ ꓟꓽ ꓠ ꓥ꓿ ꓠꓻ ꓕꓲ ꓐꓴ ꓟꓳ ꓟꓽ ꓠ ꓢꓴ ꓠꓬ ꓠꓻ ꓫꓬꓹ ꓒ ꓟꓽ ꓣꓱꓽ ꓬꓯꓼ ꓡꓯ꓿ ꓠꓻ ꓔꓬ ꓢꓴ ꓠꓬ ꓠꓻ ꓫꓬꓹ ꓒ ꓣꓱꓽ ꓬꓯꓼ꓿ ꓒ-ꓡꓲ-ꓢꓷ ꓕꓲ ꓐꓴ ꓟ ꓮ ꓡꓲ ꓟꓯꓸ ꓟꓽ ꓠꓳ ꓡꓯ꓾ ꓟꓽ ꓥ ꓡꓲ ꓟꓯꓸ ꓟꓽ ꓠ ꓥꓳ꓿ ꓬꓰ-ꓢꓴ ꓬꓲ ꓗꓪ ꓧꓪꓸ ꓛꓱꓽ ꓓꓳ ꓡ ꓕꓯ ꓠꓬ ꓢꓴ ꓐꓯ ꓧꓪꓸ ꓟꓽ ꓠ ꓠꓹ ꓕꓲ ꓧꓪꓸ ꓟ ꓕꓱ ꓡꓱ ꓕꓲ ꓟ ꓐꓯ ꓔ ꓡꓯꓼ ꓠꓬꓲ ꓠꓬ ꓥꓪ ꓔꓯ ꓢꓲ ꓧꓶ ꓮ ꓟꓬ ꓟ ꓟꓳꓸ ꓔ ꓢ ꓟ ꓟꓳꓸ ꓔ ꓥ꓿ ꓠꓴ ꓐꓯ ꓠꓬ ꓥꓪ ꓔꓯ ꓢꓲ ꓗꓷ ꓢ ꓟ ꓙꓳ ꓦꓲ ꓕꓱ ꓟ ꓠꓬ ꓮꓽ ꓟꓬꓹ ꓧꓪꓸ ꓗꓷ ꓡꓰ ꓫꓵꓽ꓿ ꓠꓴ ꓝꓴꓲ ꓟꓽ ꓙꓳ ꓠꓬ ꓠꓴ ꓧꓶꓸ ꓛꓬ ꓬꓰ ꓐꓯ ꓧꓪ ꓟ ꓣꓳ ꓠꓬ ꓪꓴ-ꓢ ꓟꓯꓼ ꓕꓯ ꓗꓪ ꓕꓱ ꓡꓱ ꓥꓳ ꓛꓳ ꓒꓯꓹ ꓐꓴ ꓥꓪ ꓔ ꓐꓯ ꓥꓪ ꓐꓹ ꓐ ꓥꓪ ꓔꓯ ꓚꓬꓴ ꓙ ꓢꓴ ꓥꓪ ꓬꓰ-ꓢꓴ ꓖꓳ ꓟ ꓑꓶꓸ ꓓꓴ ꓠꓬꓲ ꓥꓪ ꓦꓰꓼ ꓐ ꓡ ꓐꓯ ꓢꓲ ꓠꓬꓲ ꓕꓱ ꓟ ꓠꓬ ꓬꓰ-ꓢꓴ ꓡꓰ ꓪꓴꓸ ꓗꓪ ꓚꓳ ꓡꓰ ꓟ ꓔꓬ ꓫꓵ꓿ ꓥꓪ ꓶꓻ ꓠꓽ ꓡꓳꓻˍ ꓡꓳ꓿ ꓠꓴ ꓶꓻ ꓟꓬꓼ ꓡꓰˍ ꓥꓳ ꓐꓯ ꓥꓪ ꓟꓯꓻ ꓙ ꓥꓳ ꓐꓯˍ ꓟ ꓢꓲ ꓒꓽ ꓬꓰ-ꓢꓴ ꓕꓱ ꓟ ꓐꓯˍ ꓥꓳ ꓥ꓿ ꓝꓮꓲ ꓕꓲ ꓘꓶꓽ ꓬꓰ-ꓢꓴ ꓐꓯˍ ꓟ ꓠꓬ ꓮꓽ ꓔꓲꓸ ꓓꓵꓽ ꓙ ꓟꓶˍ꓿ ꓥꓪ ꓠꓬ ꓫꓱꓸ ꓤ ꓟ ꓔꓯ ꓠꓵˍ ꓡꓳ꓿ ꓢꓰꓼ ꓔꓲ ꓓꓴ ꓔꓯ ꓠꓽ ꓟꓽ ꓠꓵ ꓙꓳ꓿ ꓢꓰꓼ ꓔꓲ ꓐꓯ ꓠꓬ ꓙꓵꓽ ꓗ ꓔꓯ ꓟꓳꓸ ꓡꓳꓹ ꓫꓵꓽ ꓛꓳ ꓒꓯꓹ ꓐꓴ꓿ ꓖꓳ ꓕꓲ ꓑ ꓮ ꓣꓳ ꓢꓰꓼ ꓔꓲ ꓔꓬ ꓟ ꓔꓯ ꓟꓽ ꓐꓯ ꓦꓲ ꓥ꓿ ꓖꓳ ꓡꓱ ꓟꓲ ꓖꓳ ꓡꓱ ꓢꓰꓼ ꓔꓬ ꓥꓳ ꓐꓯ ꓠꓬ ꓠꓴ ꓙꓵꓽ ꓗ ꓕꓲ ꓟ ꓔꓯ ꓛꓳ ꓔꓬ꓿ ꓠꓴ ꓝꓴꓲ ꓬꓰ ꓗꓷ ꓠꓬ ꓮ ꓣꓳ ꓕꓲ ꓟ ꓢꓰꓼ ꓔꓲ ꓒ ꓐꓴ ꓠꓬ ꓠꓴ ꓐꓱ ꓶ ꓪꓽ ꓘꓴ ꓙ꓿ ꓮ ꓣꓳ ꓕꓲ ꓟ ꓢꓰꓼ ꓬꓲ ꓫꓵꓽ ꓧꓳꓸ ꓗꓷ ꓬꓲ ꓧꓪꓽ ꓛꓳ ꓗꓷ ꓢꓲ ꓠꓬꓲ ꓖꓳ ꓡꓱ ꓢꓰꓼ ꓔꓬ ꓟ ꓥꓳ꓿ ꓖꓳ ꓟ ꓠꓬ ꓬꓲ ꓕꓯꓽ ꓢꓲ ꓕꓲ ꓔꓱꓹ ꓟ ꓥ ꓫꓵ꓿ ꓢꓲ ꓒꓽ ꓬꓰ-ꓢꓴ ꓐꓯ ꓠꓲꓹ ꓫꓵˍ ꓟ ꓠꓽ ꓠꓲ ꓮ ꓟꓶ ꓠꓬ ꓣꓳ ꓟꓽ ꓬꓲ ꓫꓵꓼ ꓕꓲ ꓤꓶꓻ ꓑꓲ ꓡꓺꓳ ꓙꓳ꓿ ꓮ ꓟꓶ ꓕꓲ ꓕꓶꓻ ꓠꓬ ꓖꓳ ꓟ ꓐꓯ ꓟꓸ ꓖꓶˍ ꓥꓳ ꓥ꓿ ꓬꓲ ꓫꓵꓼ ꓕꓲ ꓤꓶꓻ ꓑꓲ ꓡꓺꓳ꓿ ꓢꓲ ꓒꓽ ꓬꓰ-ꓢꓴ ꓡ ꓟ ꓠꓬ ꓓꓵꓽ ꓙꓽ ꓚꓱꓹ ꓬꓲ ꓫꓵꓼ ꓕꓲ ꓐ ꓑꓲ ꓡ ꓪ꓿ ꓧꓶꓸ ꓕꓯ ꓠꓬ ꓙꓵꓽ ꓗ ꓠꓴ ꓕꓱ ꓡꓱ ꓬꓰ ꓠꓬ ꓔꓶ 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 ꓟꓽ ꓬꓰ ꓠꓬ ꓳ ꓡꓱ ꓥꓳ꓾ ꓬꓰ ꓠꓬ ꓕꓱ ꓡꓱ ꓥꓳ꓿ ꓡꓲ ꓙꓲ ꓓꓴ ꓟꓽ ꓙꓳ ꓥ꓿ ꓖꓳ ꓕꓯ ꓬꓰ-ꓢꓴ ꓕꓲ ꓘꓶꓽ ꓐꓯˍ ꓟ ꓠꓬ ꓫꓱꓸ ꓤ ꓟ ꓔꓯ ꓟꓬꓽ ꓠꓬꓲ ꓠꓵˍ ꓙꓳ꓿ ꓖꓳ ꓕꓲ ꓘꓶꓽ ꓟ ꓠꓬ ꓬꓲ ꓪꓴꓸ ꓕꓲ ꓧꓪꓹ ꓐꓯˍ ꓟ ꓥꓳ ꓥ꓿ ꓮ ꓡꓲ ꓐꓯˍ ꓐꓯ ꓙꓵꓽ ꓗ ꓡꓰ ꓟꓽ ꓥ꓿ ꓬꓲ ꓡꓲ ꓬꓲ ꓒꓲꓼ ꓔꓯ ꓛꓳˍ ꓟ ꓡꓰ ꓟꓽ ꓥ ꓐꓯ ꓫꓵ꓿ ꓠꓲꓹ ꓟ ꓕꓲ ꓕꓱ ꓗꓪ ꓚꓳ ꓫꓱꓸ ꓤ ꓫꓵ꓿ ꓙꓵꓽ ꓗ ꓗꓪ ꓚꓳ ꓠꓬ ꓫꓱꓸ ꓤ ꓟꓽ ꓠ꓿ ꓙꓵꓽ ꓗ ꓐꓯ ꓠꓬ ꓕꓱ ꓡꓱ ꓥꓳ ꓐꓯ ꓕꓯ ꓮꓽ ꓟ ꓡꓶꓸ ꓙꓵꓽ ꓗ ꓠꓬ ꓬꓲ ꓠꓸ ꓦꓴ ꓟꓽ ꓙꓳ ꓥ꓿ ꓡ ꓞꓳ ꓔꓯ ꓣꓱꓽ ꓫꓵ ꓕꓲ ꓟ ꓖꓳ ꓡꓱ ꓠꓬꓲ ꓬꓲ ꓟꓶˍ ꓐꓯ ꓠꓬ ꓡ ꓞꓳ ꓔꓯ ꓐꓯ ꓬꓰˍ ꓥꓳ꓿ ꓫꓱꓸ ꓤ ꓠꓲꓹ ꓒ-ꓡꓲ-ꓢꓷ ꓐꓴ ꓔꓯ ꓐꓯ ꓥꓳ ꓡꓯ ꓬꓲ ꓮ ꓧꓶ ꓢꓷꓸˍ ꓥꓳ꓿ ꓮ ꓡꓲ ꓐꓯ ꓟꓴ ꓡ ꓖꓳ ꓕꓲ ꓑ ꓟ ꓬꓲ ꓪꓽ ꓠꓬ ꓢꓷꓸˍ ꓥꓳ꓿ ꓠꓴ ꓪꓽ ꓠꓬ ꓙꓵꓽ ꓗ ꓔꓯ ꓡꓰ ꓛꓳ ꓢꓲ ꓠꓬꓲ ꓝꓴꓲ ꓙꓳ ꓢꓴ ꓔ ꓕꓲ ꓜꓽ ꓕꓽ ꓜꓽ ꓡꓯꓼ ꓒꓯꓹ ꓟꓽ ꓞꓲ ꓠꓬ ꓜꓽ ꓕꓽ ꓜꓽ ꓕꓱ ꓡꓱ ꓕꓱ ꓡꓱ ꓕꓱ ꓡꓱ ꓮꓽ ꓟꓬꓹ ꓫꓵꓽ ꓙꓳˍ꓿ ꓖꓳ ꓕꓯ ꓢꓲ ꓒꓽ ꓬꓰ-ꓢꓴ ꓐꓯ ꓠꓬ ꓕꓲ ꓕꓱ ꓫꓱꓸ ꓤ ꓓꓴ ꓟ ꓔꓯ ꓥꓪ ꓟꓬꓱꓽ ꓠꓬꓲ ꓠꓱˍ ꓐꓯ ꓫꓵ꓿ ꓮꓽ ꓠꓱ ꓕꓯ ꓢꓳ-ꓡꓳ ꓪ ꓔꓲ ꓢ-ꓟꓴ-ꓬꓲ ꓟꓷꓽ ꓠꓷꓹ ꓝꓸ ꓒ ꓦꓬꓼ ꓠꓬꓲ ꓗꓪ ꓕꓲ ꓧꓪ ꓙꓳ ꓠꓬ ꓬꓲ ꓪꓽ ꓟꓯꓼ ꓢꓰꓼ ꓡꓯꓽ ꓘꓳ ꓢꓲ ꓠꓬꓲ ꓬꓲꓼ ꓡꓺꓳ꓿ ꓬꓲꓼ ꓡ ꓕꓯ ꓠꓬ ꓢ-ꓟꓴ-ꓬꓲ ꓡ ꓢꓲ ꓠꓬꓲ ꓪꓽ ꓘꓴ ꓙ ꓓꓴ ꓥꓳ ꓐꓯ ꓢꓲ ꓠꓬꓲ ꓡ ꓕꓯ ꓮ ꓡꓲ ꓩꓴ ꓠꓬ ꓟꓽ ꓡ꓾ ꓠꓬꓲꓽ ꓠꓬꓲ ꓩꓴ ꓠꓬ ꓟꓽ ꓡ ꓕꓯ ꓟꓯꓼ ꓤ ꓐꓴ ꓠꓬ ꓪꓽ ꓗꓪ ꓠꓴ ꓬꓲ ꓙꓳ ꓬꓲ ꓙꓳ ꓩꓴ ꓠꓬ ꓟꓽ ꓓꓳ ꓐꓯ꓿ ꓖꓳ ꓕꓯ ꓪ ꓔꓲ ꓟ ꓠꓬ ꓪ ꓔꓲ ꓟꓲꓽ ꓬꓰ ꓟ ꓔꓯ ꓘꓳꓻ ꓙꓰ ꓢꓲ ꓠꓬꓲ ꓢꓰꓼ ꓔꓲ ꓓꓴ ꓕꓲ ꓟ ꓬꓰ ꓫꓵ꓿ ꓮꓽ ꓞꓲ ꓞꓲ ꓐꓯ ꓠꓬ ꓬꓲ ꓪꓽ ꓦꓬꓼ ꓠꓬꓲ ꓗꓪ ꓠꓬ ꓮ ꓡꓲ ꓥ ꓟꓲ ꓔꓲ ꓒ ꓐꓴ ꓬꓰ ꓪ꓿ ꓖꓳ ꓡꓱ ꓟꓲ ꓬꓲ ꓬꓰ ꓠꓽ ꓔ ꓟ ꓙꓵꓽ ꓗ ꓟ ꓔꓯ ꓘꓳꓻ ꓬꓰ ꓕꓯ ꓢ-ꓟꓴ-ꓬꓲ ꓕꓲ ꓘꓶꓽ ꓐꓯ ꓖꓶ ꓫꓵ꓿ ꓬꓲ ꓪꓴꓸ ꓕꓲ ꓧꓪ ꓕꓲ ꓟ ꓪꓴ-ꓢ ꓠꓲꓹ ꓟ ꓫꓱꓹ ꓟꓶˍ ꓟ ꓥ꓿ ꓕꓲ ꓟ ꓣꓳ ꓮꓽ ꓙꓵ ꓐꓱ ꓮꓽ ꓘꓶꓸ ꓧꓹ ꓥꓳ꓿ ꓢꓰꓼ ꓔꓬ ꓟ ꓔꓯ ꓡꓰ ꓠꓵˍ ꓟ ꓟꓽ ꓥ꓿ ꓠꓲꓹ ꓟ ꓠꓴˍ ꓟ ꓐꓰ ꓪꓴ-ꓢ ꓔꓯ ꓟꓳꓸ ꓙ ꓣꓳˍ ꓟ ꓔꓯ ꓪꓴ-ꓢ ꓮꓽ ꓘꓶꓸ ꓠꓵˍ ꓡꓳ ꓙꓳ꓿ ꓢꓰꓼ ꓔꓬ ꓟ ꓔꓯ ꓡꓰ ꓟꓽ ꓥ꓾ ꓙ ꓣꓳˍ ꓟ ꓠꓲꓹ ꓟ ꓔꓯ ꓪꓴ-ꓢ ꓮꓽ ꓘꓶꓸ ꓠꓵˍ ꓡꓳ ꓙꓳ꓿ ꓬꓰ-ꓢꓴ ꓕꓱ ꓗꓪ ꓐꓯ ꓔꓬ ꓟ ꓖꓳ ꓟ ꓔꓯ ꓚ ꓔꓬ ꓫꓵꓽ ꓥꓳ꓿ ꓙ ꓣꓳˍ ꓟ ꓔꓯ ꓖꓳ ꓡꓱ ꓠꓬꓲ ꓣꓳˍ ꓟꓶ ꓦꓲ ꓠꓬꓲ ꓗꓪ ꓖꓶ ꓛꓳꓽ ꓒꓯꓹ ꓐꓴ ꓕꓱ ꓟ ꓗꓳ ꓐꓳ ꓕꓳ ꓬꓰ ꓥꓳ ꓥ꓿ ꓖꓳ ꓡꓱ ꓟꓲ ꓕꓲ ꓘꓶꓽ ꓐꓯ ꓕꓯ ꓣꓳˍ ꓟꓶ ꓦꓲ ꓠꓬꓲ ꓗꓪ ꓖꓶ ꓠꓲ ꓗꓳꓼ ꓟꓬꓲ ꓙꓳˍ ꓥ꓿ ꓢꓲ ꓒꓽ ꓟ ꓤ ꓐꓴ ꓖꓶ ꓗꓳꓼ ꓟꓬꓲ ꓥꓳ꓿ ꓣꓳ ꓡꓳ ꓕꓯ ꓡꓯꓽ ꓘꓳ ꓖꓶ ꓕꓱ ꓡꓱ ꓥꓳ ꓥ꓿ ꓠꓴ ꓕꓱ ꓡꓱ ꓗꓷ ꓡꓰꓳ꓾ ꓠꓴ ꓕꓱ ꓡꓱ ꓗꓷ ꓡꓰꓳ꓾ ꓬꓲ ꓙꓳˍ ꓬꓲ ꓠꓬ ꓞꓳꓹ ꓡꓰꓳ꓾ ꓠꓴ ꓠꓬ ꓟꓽ ꓞꓳꓹ ꓕꓱ ꓡꓱ ꓡꓺꓳ ꓫꓵꓽ꓿ ꓕꓲ ꓫꓵꓽ ꓫꓵꓽ ꓠꓬ ꓕꓱ ꓡꓱ ꓥꓳ ꓮ ꓡꓲ ꓬꓲ ꓟꓽ ꓠ ꓥ꓿ ꓖꓳ ꓡꓱ ꓟꓲ ꓮ ꓟꓶ ꓞꓳ ꓦ ꓕꓲ ꓔꓱꓹ ꓞꓳ ꓤ ꓐꓰ ꓪꓴ-ꓢ ꓠꓬꓲꓽ ꓗꓴ ꓚ ꓗꓪ ꓕꓱ ꓟ ꓬꓲ ꓟꓸ ꓟꓲ ꓠꓬ ꓕꓱ ꓡꓱ ꓡ ꓥꓳ ꓛꓳ ꓒꓯꓹ ꓐꓴ꓿ ꓫꓱꓸ ꓤ ꓠꓲ ꓪꓴ-ꓢ ꓮꓽ ꓘꓶꓸ ꓠꓵˍ ꓢꓰꓼ ꓔꓬ ꓟ ꓐꓰ ꓙꓵꓽ ꓗ ꓔꓯ ꓡꓰ ꓛꓳ ꓟ ꓠꓬ ꓪꓴ-ꓢ ꓖꓳ ꓘꓶꓸ ꓟꓽ ꓠꓵ ꓙꓳ ꓥꓳ꓿ ꓕꓱ ꓟ ꓣꓳ ꓖꓳ ꓡꓱ ꓢꓳ ꓟꓶ ꓡꓰꓳ ꓥ꓿ ꓖꓳ ꓡꓱ ꓠꓬꓲ ꓟ-ꓕꓲ ꓠꓬ ꓮꓸ ꓫꓵ ꓡ ꓞꓳ ꓥ꓾ ꓢꓲ ꓒꓽ ꓟ ꓤ ꓐꓴ ꓟꓲꓽ ꓬꓰ ꓢꓴ ꓥ ꓢꓲ ꓝꓲꓸ ꓒꓵꓽ ꓖꓳ ꓒ ꓮꓽ ꓞꓲ ꓞꓲ ꓐꓯ ꓠꓬ ꓟꓲ ꓓꓳꓽ ꓟꓽ ꓙꓳ ꓫꓵ ꓕꓲ ꓟ ꓥꓳ ꓥ꓿ ꓬꓲ-ꓢꓷ-ꓡꓰ ꓬꓲ ꓘꓴꓽ ꓗꓪ ꓐꓯ ꓠꓬ ꓣꓳ-ꓟ ꓘꓴꓽ ꓗꓪ ꓠꓬ ꓗꓹ ꓛꓲ ꓫꓴ ꓡꓯ꓿ ꓬꓲ-ꓢꓷ-ꓡꓰ ꓕꓲ ꓐꓴ ꓟ ꓮꓽ ꓣꓳ ꓑꓸ ꓔ ꓬꓰ ꓔꓬ ꓡꓯ꓾ ꓮꓽ ꓣꓳ ꓟꓲ ꓬꓰ ꓔꓬ ꓡꓯ꓿ ꓖꓳ ꓡꓱ ꓟꓲ ꓢꓲ ꓒꓽ ꓬꓰ-ꓢꓴ ꓔꓯ ꓬꓲ ꓔꓳꓹ ꓜꓳꓽ ꓡꓰ ꓕꓯ ꓬꓰ-ꓢꓴ ꓥ ꓟꓲ ꓬꓲ ꓠꓲꓹ ꓟ ꓚꓰ ꓗꓪ ꓟꓳꓻ ꓛꓳ ꓒꓯꓹ ꓐꓴ꓿ ꓕꓱ ꓟ ꓟꓸ ꓟꓲ ꓠꓱꓸ ꓐꓯ ꓖꓶ ꓐꓯ ꓗꓹ ꓥꓳ ꓐꓯ ꓠꓬ ꓮ ꓡꓲ ꓗꓹ ꓬꓲ ꓞꓳ ꓤ ꓬꓲ ꓔꓳ ꓣꓳ ꓙꓰ ꓔꓬ ꓟ ꓗꓪ ꓟ ꓕꓲ ꓕꓲ ꓪꓽ ꓟ ꓔꓯ ꓡꓰ ꓔꓳ ꓔꓳ ꓙꓰ ꓠꓬꓲ ꓠꓴ ꓛꓳ ꓡꓯ ꓥꓪ ꓔꓯ ꓮ ꓡꓲ ꓐꓯ ꓠꓸ ꓐꓯ ꓫꓵ ꓬꓰ-ꓢꓴ ꓟꓳꓻ ꓡꓳ ꓛꓳ ꓒꓯꓹ ꓐꓴ ꓔꓳ ꓮ ꓣꓳ ꓐꓯ ꓠꓬ ꓐꓯ ꓗꓹ ꓓꓴ ꓙꓳ꓿ ꓖꓳ ꓡꓯ ꓟꓲ ꓣꓳ ꓢꓲ ꓢꓴ ꓥꓳ ꓥ ꓬꓲ ꓐꓶ ꓟꓽ ꓐꓯꓳ꓿ ꓮ ꓟꓶ ꓟ ꓕꓲ ꓕꓯ ꓖꓳ ꓡꓱ ꓘꓴ ꓗꓷ ꓔꓳ ꓥꓪ ꓔꓯ ꓛꓳ ꓡꓯ ꓐꓯꓳ꓿ ꓢꓲ ꓒꓽ ꓬꓰ-ꓢꓴ ꓠꓬ ꓠꓬꓲꓽ ꓔꓱꓹ ꓬꓰ ꓬꓲ ꓪꓴꓸ ꓕꓯ ꓠꓬ ꓠꓴ ꓥꓪ ꓔꓯ ꓛꓳ ꓡꓯ꓾ ꓠꓴ ꓥꓪ ꓔꓯ ꓛꓳ ꓡꓯ꓾ ꓠꓴ ꓗꓪ ꓛꓳ ꓡꓯ ꓐꓯ꓿ 12 ꓪ ꓬꓲ ꓐꓯ ꓓꓳ ꓡꓰ ꓢꓲ ꓓꓳ ꓡꓰ ꓕꓯ ꓟꓬꓱ ꓐꓬꓱꓼ ꓘꓶꓽ ꓖꓶ ꓫꓵ꓿ ꓟꓬꓱ ꓐꓬꓱꓼ ꓘꓶꓽ ꓖꓶ ꓢꓲ ꓠꓬꓲ ꓖꓳ ꓟ ꓔꓯ ꓮ ꓡꓲ ꓬꓰ ꓐꓯ ꓕꓯ ꓠꓲꓹ ꓟꓲ ꓖꓳ ꓑꓳ ꓠꓬ ꓠꓴ ꓪꓽ ꓠꓬ ꓥꓪ ꓡꓰ ꓝꓲ ꓔ ꓢꓴ ꓥꓪ ꓠꓴ ꓪꓽ ꓔꓯ ꓟꓸ꓾ ꓠꓴ ꓪꓽ ꓕꓲ ꓧꓪꓹ ꓢꓴ ꓔꓯ ꓟꓸ ꓖꓶ꓾ ꓠꓴ ꓪꓽ ꓔꓯ ꓟꓲꓽ ꓙꓲ ꓖꓶ ꓥꓳ꓿ ꓣꓳ ꓘꓴ ꓜꓲ ꓞꓳ ꓐꓯ ꓥꓳ ꓐꓯ ꓠꓬ ꓟꓲꓽ ꓙꓲ ꓟꓲ ꓡꓳꓸ ꓐꓯ ꓓꓻ ꓥꓳ ꓥ꓿ ꓮ ꓟꓶ ꓠꓬ ꓥꓪ ꓬꓰ ꓥꓳ꓾ ꓳ ꓘꓰ꓾ ꓥꓪ ꓟꓲꓽ ꓟꓯꓹ ꓥꓳ꓾ ꓪꓴ-ꓢ ꓐꓱ ꓶ ꓬꓰ ꓥꓳ꓾ ꓘꓴ ꓜꓲ ꓞꓳ ꓐꓱ ꓶ ꓐꓯ ꓥꓳ꓿ ꓮ ꓕꓯ ꓬꓲ ꓔꓯ ꓛꓳ ꓔꓬ ꓢꓴ 12 ꓪ ꓟ ꓠꓽ ꓠꓬꓲ ꓟꓸ ꓒ ꓠꓴ ꓮꓸ ꓫꓵ ꓐꓯ ꓠꓬ ꓥꓪ ꓠꓴ ꓬꓰꓳ꓿ ꓡꓯꓼ ꓫꓵ ꓟꓸ ꓖꓶ ꓡꓯ ꓥꓪ ꓠꓴ ꓢꓳ ꓟꓶ ꓟ ꓡꓯꓼ ꓫꓵ ꓬꓰ ꓢꓴ ꓥꓳ꓿ ꓟꓽ ꓢꓲ ꓟꓽ ꓗꓪ ꓠꓴ ꓮꓽ ꓫꓬ ꓔꓱꓹ ꓖꓶ ꓡꓯ ꓐꓯ ꓕꓲ ꓫꓵꓽ ꓟ ꓠꓲꓹ ꓟ ꓘꓴꓽ ꓗꓪ ꓙꓳ꓿ ꓖꓳ ꓕꓯ ꓬꓲ ꓪꓽ ꓔꓯ ꓢꓲ ꓚꓰꓸ ꓔ ꓐꓯ ꓫꓵ꓿ ꓢꓲ ꓚꓰꓸ ꓔ ꓐꓯ ꓠꓬ ꓠꓲꓹ ꓟꓲ ꓣꓳ ꓟꓶ ꓦꓬꓼ ꓠꓬꓲ ꓥꓳ ꓐꓯ ꓠꓬ ꓪꓽ ꓐꓱ ꓶ ꓪꓽ ꓘꓴ ꓔꓲ ꓖꓶ ꓥ ꓐꓯ ꓧꓪ ꓟ ꓥꓳ ꓡꓰ꓿ ꓥꓪ ꓠꓬ ꓟꓲꓽ ꓙꓲ ꓟꓲ ꓡꓳꓸ ꓬꓰ ꓥꓳ ꓐꓯ ꓠꓬ ꓥꓳ ꓐꓯ ꓔꓴ ꓗꓪ ꓡ ꓮꓽ ꓙꓵ ꓢꓴ ꓘꓴ ꓣꓴ ꓪꓽ ꓘꓴ ꓖꓶ ꓥꓳ꓿ ꓖꓳ ꓕꓲ ꓦꓬꓼ ꓠꓬꓲ ꓗꓪ ꓠꓱꓸ ꓐꓯ ꓬꓰ ꓟꓽ ꓠ ꓬꓰ-ꓢꓴ ꓡꓰ ꓬꓲ ꓪꓽ ꓔꓯ ꓘꓴ ꓔ ꓢꓲ ꓠꓬꓲ ꓠꓲꓹ ꓟꓲ ꓖꓳ ꓑꓳ ꓠꓬ ꓠꓴ ꓪꓽ ꓔꓯ ꓥꓪ ꓟꓲꓽ ꓕꓲ ꓟ ꓙꓲ ꓖꓶ ꓥꓳ꓿ ꓖꓳ ꓕꓲ ꓠꓬꓲ ꓗꓪ ꓚꓰ ꓗꓪ ꓐꓰ ꓗꓳ ꓑꓳ ꓠꓽ ꓠꓲ ꓬꓲ ꓪꓽ ꓔꓯ ꓝꓲ ꓓꓳ ꓐꓰ ꓐꓯ ꓖꓶ ꓫꓵ꓿ ꓬꓰ-ꓢꓴ ꓡꓰ ꓝꓲˍ ꓟ ꓡ ꓞꓳ ꓟꓸ ꓝꓲ ꓖꓶ ꓬꓲ ꓡ ꓢꓴ ꓟꓸ ꓝꓲ ꓖꓶ ꓖꓳ ꓡꓱ ꓕꓲ ꓝꓲ ꓢ ꓘꓳ ꓢꓲ ꓒꓽ ꓬꓰ-ꓢꓴ ꓡꓯꓼ ꓛꓲ ꓠꓯꓸꓼ ꓗꓪ ꓖꓳ ꓡꓱ ꓢꓯꓼ ꓕꓵꓼ ꓔꓬꓳ꓿ ꓕꓱ ꓕꓲ ꓑ 10 ꓕꓱ ꓟ-ꓕꓲ-ꓕꓳ ꓶ 10 ꓕꓱ 1 ꓝꓲꓸ ꓗꓪ ꓕꓲ ꓕꓱ ꓤ ꓡꓳꓸ ꓠꓬꓲ ꓡꓯ꓿ 1 ꓝꓲꓸ ꓗꓪ ꓐꓰ 4 ꓝꓲꓸ ꓗꓪ ꓛꓲ꓿ ꓬꓰ-ꓢꓴ ꓠꓬ ꓬꓲ ꓞꓳ ꓔꓯ 12 ꓣꓳ ꓔꓯ ꓘꓴꓻ ꓔꓯꓹ ꓡ ꓢꓲ ꓟꓽ ꓫꓬ ꓠꓲꓽ ꓔꓯ ꓖꓼ ꓔꓳ ꓗꓷ ꓠꓹ ꓟ ꓐꓰ ꓠꓻ ꓫꓵꓽ ꓠꓻ ꓙꓵꓽ ꓮꓽ ꓙꓵ ꓔꓯ ꓫꓬꓹ ꓓꓻ ꓡꓰ ꓠꓹ ꓟ ꓙꓵꓽ ꓪ ꓖꓶˍ ꓡꓳ꓿ ꓝꓲ ꓓꓴ ꓐꓴ 12 ꓣꓳ ꓟ ꓬꓲ ꓟꓲ ꓠꓬ ꓕꓱ ꓡꓱ ꓥꓳ꓿ ꓬꓲ ꓪꓴꓸ ꓕꓲ ꓣꓳ ꓠꓬ ꓒꓲ-ꓕꓱ ꓟꓲ ꓔ ꓟ ꓥ ꓢꓲ ꓤꓲ ꓐꓱ ꓓꓰ ꓬꓲ ꓮ ꓐꓰ ꓬ-ꓗꓴ ꓐꓰ ꓬꓲ ꓠꓬꓲ ꓤ ꓬꓳ-ꓦ꓾ ꓒꓲ-ꓡꓲ ꓐꓰ ꓐ-ꓕꓳ-ꓡꓱ-ꓟꓲ꓾ ꓕꓳ-ꓟ ꓐꓰ ꓝꓲꓸ ꓫ ꓢꓴ ꓟ-ꓕꓰ꓾ ꓮ-ꓡꓲꓳ-ꓒꓲ ꓬꓲ ꓮ ꓐꓰ ꓬ-ꓗꓴ ꓐꓰ ꓕ-ꓓꓰ-ꓪꓴ꓾ ꓠꓲꓹ ꓡꓲ ꓢꓴ ꓢꓲ-ꓟꓴ ꓐꓰ ꓬꓰ-ꓢꓴ ꓔꓯ ꓪꓴꓽ ꓙꓽ ꓒ ꓢꓴ ꓘ-ꓡꓲꓳ-ꓒ ꓬꓴ-ꓓ ꓥ ꓡꓳ꓿ ꓮꓽ ꓙꓵ ꓠꓬ 12 ꓪꓽ ꓥꓳ꓿ ꓥꓳ꓿ ꓧꓶꓸ ꓕꓯ ꓟꓴꓽ ꓖꓪ ꓕꓲ ꓟ ꓙꓳˍ ꓡꓯ꓿ ꓥꓪ ꓠꓬ ꓟꓲ ꓓꓰꓳ ꓥ ꓖ ꓧꓶ ꓒꓲ-ꓕꓱ ꓮ ꓡꓲ ꓐꓯ ꓟꓴꓽ ꓖꓪ ꓕꓲ ꓟ ꓔ ꓔ ꓔ ꓔ ꓔ꓿ ꓥꓳ꓿ ꓠꓴ ꓗꓷ ꓬꓲ ꓢꓯꓼ ꓠꓬ ꓑ ꓙꓽ ꓚꓪ ꓐ ꓧꓶꓸ ꓕꓯ ꓤ ꓠꓱ ꓐ ꓘꓶꓸ ꓗꓪ ꓗꓪ ꓢꓯꓼ ꓟ ꓪ ꓪ ꓘꓴ ꓔꓯ ꓗꓷ ꓕꓱ ꓡꓱ ꓐꓯ ꓗꓪ ꓥꓳ꓿ ꓕꓱ ꓕꓲ ꓝꓲꓸ ꓗꓪ ꓛꓴ ꓣꓴ ꓔ ꓥꓳ꓿ ꓕꓱ ꓡꓱ ꓐꓯ ꓫꓵ ꓬꓰ-ꓢꓴ ꓠꓬ ꓬꓲ ꓛꓳꓽ ꓒꓯꓹ 12 ꓔꓯ ꓘꓴ ꓔ ꓢꓲ ꓬꓲ ꓪꓴꓸ ꓕꓲ ꓘꓶꓽ ꓬꓰ-ꓢꓴ ꓠꓲ ꓘꓴ ꓔ꓿ ꓠꓬꓲ ꓘꓶꓽ ꓕꓲ ꓘꓶꓽ ꓠꓬ ꓠꓲꓽ ꓔꓯ ꓖꓼ ꓓꓳ ꓗꓷ ꓠꓹ ꓟ ꓐꓰ ꓠꓻ ꓫꓵꓽ ꓠꓻ ꓙꓲꓽ ꓮꓽ ꓙꓵ ꓔꓯ ꓫꓬꓹ ꓓꓰ ꓡꓰ ꓠꓹ ꓟ ꓙꓵꓽ ꓪ ꓖꓶˍ ꓡꓳ ꓙꓳ꓿ ꓛꓳꓽ ꓒꓯꓹ ꓐꓴ ꓬꓰ-ꓢꓴ ꓠꓲ ꓘꓴ ꓔ ꓕꓯ ꓠꓽ ꓠꓲ ꓮꓽ ꓔꓳ ꓔꓳ ꓘꓴ ꓔ ꓫꓵꓽ ꓟꓽ ꓥ꓿ ꓣꓳ ꓔꓯ ꓮ ꓟꓶ ꓦꓬꓼ ꓠꓬꓲ ꓗꓪ ꓥ ꓟꓲ ꓠꓴ ꓠꓬ ꓟꓸ ꓒ ꓬꓰ ꓡꓯ ꓐꓯ ꓧꓶ ꓕꓱ ꓡꓱ ꓥꓳ꓿ ꓠꓴ ꓠꓬ ꓟꓲꓽ ꓙ ꓟꓲꓽ ꓡꓳꓸ ꓗꓪ ꓣꓱꓽ ꓡꓯ ꓐꓯ ꓧꓶ ꓕꓱ ꓡꓱ ꓥꓳ꓿ ꓠꓴ ꓠꓬ ꓤ ꓠꓱ ꓐꓴ ꓔꓯ ꓟꓸ ꓟ ꓗꓪ ꓟꓲꓽ ꓬꓰ ꓡꓯ ꓐꓯ ꓧꓶ ꓕꓱ ꓡꓱ ꓥꓳ꓿ ꓙꓲ ꓚꓳ ꓢꓲ ꓠꓬꓲ ꓪꓴ-ꓢ ꓟꓸ ꓟꓲ ꓟꓸ ꓐꓯ ꓧꓶ ꓬꓲ ꓕꓲ ꓡꓲ ꓥꓳ꓿ ꓪꓴ-ꓢ ꓬꓰ ꓐꓯ ꓕꓲ ꓟꓹ ꓟ ꓥꓳ ꓐꓯ ꓠꓽ ꓠꓲ ꓠꓴ ꓔꓯ ꓬꓰ ꓠꓹ ꓟ ꓐꓱ ꓶ ꓘꓶꓸ ꓟꓶ ꓠꓴ ꓡꓯꓼ ꓒꓯꓹ ꓗꓪ ꓣꓱꓽ ꓠꓹ ꓟ ꓐꓱ ꓶ ꓠꓲꓹ ꓟ ꓓꓵꓽ ꓙ ꓚꓱꓹ ꓠꓬ ꓪꓴ-ꓢ ꓖꓶ ꓡ ꓥꓳ꓿ ꓓꓵꓽ ꓙ ꓠꓬꓲ ꓦꓰꓽ ꓕ ꓕꓲ ꓐꓱ ꓟ ꓠꓬ ꓕꓳ ꓶ ꓮꓽ ꓘꓶꓸ ꓢꓳ ꓔ ꓢꓴ ꓟꓽ ꓥ ꓡꓯ꓿ ꓮ ꓕꓱ ꓟ ꓑꓶꓸ ꓓꓴ ꓒ-ꓡꓲ-ꓢꓷ ꓕꓲ ꓜꓴ ꓟ ꓮꓽ ꓘꓶꓸ ꓣꓱꓽ ꓠꓱ ꓫꓵꓽ ꓥꓪ ꓠꓴꓽ ꓗꓽ ꓙꓬ ꓗꓪ 10 ꓘꓳꓼ ꓢꓳ ꓔ ꓢꓴ ꓙꓳˍ ꓕꓱ ꓟ ꓔꓯ ꓠꓴ ꓕꓲ ꓟ ꓡꓰ ꓟꓽ ꓣꓳ ꓡ꓿ ꓥꓪ ꓠꓹ ꓢꓲ ꓠꓬꓲ ꓥꓪ ꓠꓹ ꓗꓴꓸ ꓟꓽ ꓗꓴꓸ ꓮ ꓙꓰ ꓢ ꓟꓽ ꓗꓴꓸ ꓟ ꓕꓳ ꓶ ꓡꓰ ꓙꓲ ꓙꓲ ꓟꓽ ꓢꓷ ꓡꓯꓼ ꓧꓪ ꓕꓲ ꓪꓽ ꓟ ꓠꓽ ꓬꓲ ꓟꓶꓽ ꓗꓪ ꓠꓬ ꓬꓲ ꓔꓯ ꓪꓴꓽ ꓤ ꓢꓳ ꓒꓬꓱꓼ ꓡꓰꓳ꓿ ꓕꓲ ꓐꓱ ꓠꓬ ꓠꓲꓹ ꓟ ꓮꓽ ꓘꓶꓸ ꓓꓴˍ꓾ ꓕꓲ ꓐꓱ ꓠꓬ ꓙꓵꓻ ꓠꓲꓹ ꓮꓽ ꓘꓶꓸ ꓟꓽ ꓙꓳ꓿ ꓕꓲ ꓖ ꓕꓲ ꓣꓳ ꓕꓱ ꓡꓱ ꓢꓲ ꓔꓯꓹ ꓡ ꓫꓵ꓿ ꓢꓳ ꓦꓲ ꓖꓳ ꓕꓲ ꓟ ꓟ ꓗꓪ ꓚꓳ ꓥꓪ ꓙꓵꓽ ꓣꓳ ꓢꓲ ꓥꓪ ꓔꓯ ꓛꓳ ꓢꓴ ꓬꓲ ꓝꓮꓲ ꓬꓲ ꓟꓽ ꓐꓯˍ꓿ ꓡ ꓞꓳ ꓔꓯ ꓔꓱꓹ ꓠꓬꓲ ꓢꓲ ꓠꓬꓲ ꓬꓲ ꓠꓲꓹ ꓟ ꓘꓴꓽ ꓗꓪ ꓬꓲ ꓠꓲꓹ ꓟ ꓮ ꓡꓲ ꓗꓹ ꓐꓯ ꓟ ꓔꓯ ꓢꓲ ꓒꓽ ꓬꓰ-ꓢꓴ ꓔꓱꓹ ꓠꓬꓲ ꓢꓲ ꓠꓬꓲ ꓘꓴ ꓔ ꓡꓳ ꓙꓳ꓿ ꓮꓽ ꓔꓳ ꓔꓳ ꓟꓽ ꓘꓴ ꓔ꓿ ꓬꓲ ꓪꓴꓸ ꓕꓲ ꓘꓶꓽ ꓟꓽ ꓫꓬ ꓠꓲꓽ ꓔꓯ ꓖꓼ ꓔꓳ ꓗꓷ ꓠꓹ ꓟ꓾ ꓟꓽ ꓫꓬ ꓠꓲꓽ ꓔꓯ ꓖꓼ ꓓꓳ ꓟ ꓠꓬ ꓬꓲ ꓪꓽ ꓦꓬꓼ ꓠꓬꓲ ꓗꓪ ꓶ ꓕꓱ ꓡꓱ ꓥꓳ꓾ ꓣꓳ ꓦꓬꓼ ꓠꓬꓲ ꓗꓪ ꓟꓲ ꓕꓱ ꓡꓱ ꓥꓳ꓿ ꓮꓽ ꓔꓳ ꓔꓳ ꓫꓵꓽ ꓟꓲ ꓟꓽ ꓥ ꓟ ꓕꓱ ꓟ ꓮꓽ ꓘꓶꓸ ꓮ ꓡꓲ ꓐꓯ ꓣꓳ ꓟꓲꓽ ꓓꓽ ꓟ ꓕꓲ ꓟ ꓚꓰꓹ ꓖꓶ ꓡ ꓫꓴ ꓥꓳ꓿ ꓠꓻ ꓫꓵꓽ ꓠꓻ ꓙꓰ ꓮꓽ ꓙꓵ ꓔꓯ ꓫꓬꓹ ꓓꓻ ꓡꓰ ꓠꓹ ꓟ ꓮ ꓠꓯ ꓞꓳ ꓒꓯꓹ ꓐꓴ ꓕꓱ ꓡꓱ ꓫꓱꓹ ꓖꓶ ꓠꓬ ꓓꓻ ꓡꓰꓳ꓿ ꓕꓱ ꓡꓱ ꓐꓯ ꓖꓶ ꓠꓬ ꓠꓬ ꓢꓶꓽ ꓒꓴ ꓡꓳ꓿ ꓕꓱ ꓡꓱ ꓐꓯ ꓖꓶ ꓠꓬ ꓠꓸ ꓑꓳ ꓒꓴ ꓡꓰꓳ꓿ ꓛꓳ ꓞꓹ ꓛꓳ ꓞꓹ ꓠꓹ ꓟ ꓒ ꓫꓱꓹ ꓖꓶ ꓠꓬ ꓳ ꓓꓻ ꓡꓰ ꓮ ꓡꓲ ꓫꓵꓽ ꓙꓵꓽ ꓪ ꓖꓶ ꓬꓰ ꓔꓯ ꓮꓽ ꓔꓳ ꓔꓳ ꓘꓴ ꓔ ꓫꓵꓽ ꓟꓽ ꓥ꓿ ꓬꓰ-ꓢꓴ ꓘꓴ ꓥꓳ ꓐꓯ ꓠꓬ ꓬꓲ ꓑꓶꓸ ꓙꓳ ꓙꓳ ꓘꓴ ꓫꓵꓽ꓿ ꓖꓳ ꓕꓯ ꓘꓴ ꓥꓳ ꓐꓯ ꓠꓬ ꓮꓽ ꓔꓳ ꓔꓳ ꓖꓶ ꓘꓴ ꓔ ꓫꓵꓽ ꓟꓽ ꓥ꓿ ꓟꓲ ꓓꓳꓽ ꓕꓲ ꓘꓶꓽ ꓕꓲ ꓖꓶ ꓟꓽ ꓥ꓿ ꓟꓲ ꓟꓯꓻ ꓠꓴ ꓟꓸ ꓒ ꓬꓲ ꓞꓳ ꓤ ꓥ ꓡꓯ ꓕꓱ ꓟ ꓟꓸ ꓒ ꓬꓲ ꓔꓯ ꓣꓱꓽ ꓙ ꓢꓴ ꓠꓳ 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 ꓠꓳ꓿ ꓬꓰ-ꓢꓴ ꓐꓯ ꓠꓲꓹ ꓫꓵ ꓟ ꓠꓬ ꓪꓴ-ꓢ꓾ ꓥꓪ ꓶ ꓪꓴ-ꓢ ꓤ꓾ ꓠꓴ ꓶ ꓪꓴ-ꓢ ꓔꓯ ꓢꓷꓸ ꓠꓹ ꓟ ꓐꓱ ꓶ꓿ ꓖꓳ ꓡꓱ ꓟꓲ ꓟꓲꓽ ꓬꓰ ꓓꓴ ꓙꓳ꓿ ꓟꓲ ꓠꓲ ꓡ ꓞꓳ ꓠꓬ ꓟꓬ ꓢꓯꓼ ꓔꓶ ꓔꓶ ꓡꓰ ꓗꓹ ꓟꓽ ꓟꓳꓻ꓿ ꓠꓸ ꓑꓳ ꓙꓳ ꓬꓲ ꓟꓽ ꓑ ꓙꓽ꓿ ꓪꓴꓽ ꓧꓶ ꓟꓽ ꓓꓳ꓿ ꓠꓴ ꓪꓽ ꓞꓲ ꓠꓬꓲꓽ ꓪꓽ ꓟ ꓗꓷ ꓬꓰ ꓙ ꓠ ꓔ ꓟ ꓥꓪ ꓕꓲ ꓪꓽ ꓡꓰ ꓟꓽ ꓘꓴ ꓐꓯ ꓐꓯ ꓟ ꓫꓱ ꓫꓱ ꓗꓹ ꓥꓳ꓿ ꓠꓬꓲ ꓫꓵꓽ ꓕꓲ ꓫꓵꓽ ꓬꓲ ꓪꓽ ꓡꓯꓼ ꓫꓵ ꓬꓰ ꓓꓰ ꓕꓯ ꓗꓸ ꓠꓯꓸ ꓢꓲ ꓒꓽ ꓬꓰ-ꓢꓴ ꓟꓴꓽ ꓗꓪ ꓕꓲ ꓢꓲ ꓗꓪ ꓙꓳ ꓐꓯ ꓕꓯ ꓕ ꓞꓲ ꓠꓬꓲꓽ ꓪꓽ ꓟ ꓕꓲ ꓪꓽ ꓟ ꓠꓬꓲ ꓫꓴ ꓞꓲ ꓕꓲ ꓪꓽ ꓟ ꓟꓲꓽ ꓬꓰ ꓝꓸ ꓬꓰ ꓫꓵꓽ꓿ ꓖꓳ ꓟ ꓬꓲ ꓘꓴꓽ ꓗꓪ ꓠꓴ ꓪꓽ ꓧꓹ ꓢꓴ ꓠꓬ ꓟꓳꓻ ꓥꓳ ꓥ꓿ ꓒꓲ-ꓡꓲ ꓐꓰ ꓐ-ꓕꓳ-ꓡꓱ-ꓟꓲ ꓐꓰ ꓕꓳ-ꓟ ꓐꓰ ꓝꓲꓸ ꓫ ꓢꓴ ꓟ-ꓕꓲ꓿ ꓕꓳ ꓟ ꓬꓲ ꓘꓴꓽ ꓗꓷ ꓝꓲꓸ ꓫ ꓢꓴ ꓕꓲ ꓐꓯ ꓦꓰꓽ ꓕꓲ ꓟ-ꓕꓲ ꓕꓲ ꓘꓶꓽ ꓡꓰ ꓟꓽ ꓐꓯ꓿ ꓠꓱꓸ ꓐꓯꓼ ꓢꓴ ꓠꓬ ꓕꓱ ꓮ ꓡꓲ ꓐꓯ ꓜꓲ-ꓐꓱ-ꓓꓰ ꓬꓲ ꓮ ꓐꓲ ꓮ ꓙꓳ ꓔꓲ ꓫꓬ ꓙꓳ ꓖꓳ ꓫꓬ ꓙꓳ ꓖꓼ ꓟ-ꓕꓲ ꓬꓲ ꓮ ꓐꓲ ꓠꓬ ꓟ-ꓕꓲ ꓬꓲ ꓟꓹ ꓟ ꓠꓬ ꓟ-ꓕꓲ ꓬꓲ ꓐꓹ ꓐ ꓠꓬ ꓮ ꓡꓲ ꓕꓲ ꓘꓹ ꓢꓴ ꓥ ꓕꓲ ꓘꓶꓸ ꓡꓰ ꓟꓽ ꓓ꓿ ꓧꓶꓸ ꓕꓯ ꓝꓲꓸ ꓫ ꓒ ꓖꓳ ꓕꓲ ꓪꓽ ꓟ ꓧꓶ ꓕꓲ ꓗꓪ ꓐꓽ ꓥ꓿ ꓟꓲ ꓓꓳꓽ ꓟꓽ ꓙꓳ ꓟ ꓔꓯ ꓪꓴ-ꓢ ꓠꓲ ꓑ ꓩꓴ ꓗꓷ ꓢꓲ ꓠꓬꓲ ꓮ ꓟꓶ ꓠꓬ ꓬꓰ-ꓢꓴ ꓛꓳꓽ ꓒꓯꓹ ꓝꓲꓸ ꓫ ꓢꓴ ꓖꓶ ꓟꓽ ꓧꓹ ꓫꓵꓽ ꓟꓲ ꓓꓳꓽ ꓟꓽ ꓙꓳ ꓐꓯ ꓗꓷ ꓪꓴ-ꓢ ꓔꓯ ꓛꓳ ꓠꓬ ꓛꓳ ꓓꓻ ꓡꓳ ꓙꓳ ꓘꓳ ꓣꓴ ꓥꓳ ꓙꓳ ꓮ ꓟ ꓥ ꓟꓲ ꓡꓯ ꓐꓯ ꓫꓵ꓿ ꓢꓲ ꓒꓽ ꓬꓰ-ꓢꓴ ꓟꓸ ꓔ ꓟ ꓠꓬ ꓕꓱ ꓡꓱ ꓥ ꓐꓷ꓿ ꓟ-ꓕꓲ ꓕꓲ ꓪꓽ ꓟ ꓮꓽ ꓢꓳ ꓖꓶ ꓐꓯˍ ꓥꓳ꓾ ꓮꓽ ꓟꓶ ꓕꓲ ꓧꓪ ꓐꓯˍ ꓥꓳ ꓥ꓿ ꓝꓲ ꓫ ꓢꓴ ꓟꓲꓽ ꓬꓰ ꓔꓬ ꓕꓯ ꓠꓬꓲ ꓔ ꓗꓴ ꓗꓪ ꓠꓬꓲ ꓔ ꓢꓲ ꓠꓬꓲ ꓕꓲ ꓠꓬꓲ ꓕꓲ ꓠꓬꓲ ꓠꓬꓲ ꓔꓳ꓿ ꓢꓴ ꓬꓲ ꓔꓯ ꓬꓲ ꓛꓳꓽ ꓒꓯꓹ ꓧꓶ ꓙꓳ ꓠꓬꓲ ꓙꓳ ꓖꓳ ꓡꓱ ꓟꓲ ꓬꓲ ꓔꓯ ꓟꓽ ꓗꓹ ꓛꓲ ꓢꓴ ꓗꓷ ꓮꓽ ꓘꓶꓸ ꓙꓳ ꓥ꓿ ꓗꓸ ꓧꓪ ꓢꓴ ꓙꓳ꓾ ꓟꓷꓽ ꓠꓷꓹ ꓗꓪ ꓐꓰ ꓫꓸ ꓝꓲ ꓢꓴ ꓙꓳ꓿ ꓠꓴ ꓮꓽ ꓟ ꓥ ꓠꓴ ꓫꓵꓸ ꓟꓶ ꓥ ꓡꓯ ꓠꓴ ꓐꓯ ꓢꓲ ꓠꓬꓲ ꓥꓪ ꓠꓴꓽ ꓒꓴ ꓮꓽ ꓔꓳ ꓖꓳ ꓤ ꓢꓴ ꓠꓴ ꓠꓬ ꓒꓯꓹ ꓢꓴ ꓘꓳꓹ ꓤ ꓢꓴ ꓖꓳ ꓡꓱ ꓟꓲ ꓢꓲ ꓒꓽ ꓬꓰ-ꓢꓴ ꓬꓲ ꓛꓳꓽ ꓒꓯꓹ ꓐꓴ ꓬꓲ ꓟꓲ ꓟ ꓬꓲ ꓘꓴꓽ ꓗꓪ ꓐꓽ ꓕꓯ ꓬꓲ ꓟꓲ ꓬꓲ ꓟꓲ ꓗꓪ ꓗꓷ ꓕꓯ ꓝꓲ ꓫ ꓢꓴ ꓟ-ꓕꓲ ꓙꓳ ꓦꓲ ꓥꓳ ꓡꓰ꓿ ꓕꓳ ꓟ ꓖꓶ ꓓꓴꓽ ꓙ ꓟꓶ ꓓꓴ ꓕꓲ ꓟ ꓔꓲ ꓥ ꓫꓵ ꓮꓸ ꓫꓵ ꓑꓶꓸ ꓓꓴ ꓙꓳ ꓟ-ꓕꓲ ꓐꓯ ꓟ ꓮ ꓟꓶ ꓠꓬ ꓝꓲ ꓫ ꓢꓴ ꓟꓽ ꓬꓰ ꓟ ꓟꓶ ꓤ ꓗꓷ ꓡꓰ ꓡꓯ꓿ ꓥ ꓣꓳ ꓝꓮꓲ ꓞꓲ ꓘꓴꓽ ꓗꓪ ꓖꓶ ꓧꓶꓸ ꓕꓯ ꓠꓬ ꓧꓳ ꓓꓶꓽ ꓒ ꓥꓳ ꓐꓯ ꓠꓬ ꓮꓸ ꓕꓽ ꓓꓶꓽ ꓒ ꓐꓯ ꓢꓲ ꓬꓲ ꓟꓲ ꓐꓯ ꓥꓳ ꓡꓯ꓿ ꓥ ꓮ ꓖꓴ ꓧꓳꓹ ꓒ ꓥꓳ ꓐꓯ ꓮ ꓖꓴ ꓧꓳꓹ ꓒ ꓐꓯ꓾ ꓛꓬꓹ ꓝꓲꓸ ꓒ ꓥꓳ ꓐꓯ ꓠꓬ ꓛꓬꓹ ꓝꓲꓸ ꓒ꓾ ꓑꓳ ꓫꓬꓹ ꓢꓴ ꓥꓳ ꓐꓯ ꓑꓳ ꓫꓬꓹ ꓒ ꓕꓲ ꓐꓯ ꓥꓳ꓿ ꓥ ꓟꓶ ꓮꓽ ꓘꓶꓸ ꓛꓵꓽ ꓗꓳ ꓢꓴ ꓥꓳ ꓐꓯ ꓠꓬ ꓟꓶ ꓛꓵꓽ ꓟꓶ ꓛꓵꓽ ꓮ ꓡꓲ ꓥ ꓮꓽ ꓘꓶꓸ ꓐꓰ ꓐꓰ ꓡꓯꓼ ꓫꓬꓹ ꓫꓬꓹ ꓢꓴ ꓐꓯ ꓡꓯꓼ ꓫꓬꓹ ꓫꓬꓹ ꓟ ꓕꓲ ꓡꓳ ꓫꓵꓽ ꓥꓳ꓿ ꓬꓲ ꓮ ꓦꓬꓼ ꓠꓬꓲ ꓖꓶ ꓬꓲ ꓟꓲ ꓕꓲ ꓟ ꓖꓳ ꓡꓱ ꓠꓷꓼ ꓡꓰ ꓕꓯ ꓖꓳ ꓡꓱ ꓙꓳ ꓐꓷˍ꓿ ꓖꓳ ꓡꓱ ꓟꓲ ꓢꓲꓽ ꓫꓬ ꓕꓳ ꓶ ꓗꓪ ꓖꓶ ꓖꓳ ꓡꓱ ꓔꓲ ꓐꓽ ꓦꓲ ꓝꓲ ꓫ ꓢꓴ ꓙꓳ꓿ ꓕꓱ ꓟ ꓗꓪ ꓐꓰ ꓣꓳ ꓧꓹ ꓧꓹ ꓔꓱꓹ ꓠꓬꓲ ꓥꓳ ꓐꓯ ꓠꓬ ꓮꓽ ꓢꓳ ꓢꓲ ꓒꓽ ꓬꓰ-ꓢꓴ ꓐꓯˍ ꓟ ꓬꓲ ꓟꓸ ꓟꓲ ꓙꓳˍ꓿ ꓫꓱꓸ ꓤ ꓟ ꓔꓯ ꓠꓬ ꓪꓴ-ꓢ ꓮꓽ ꓘꓶꓸ ꓠꓵˍ ꓙꓳ꓿ ꓝꓲ ꓫ ꓢꓴ ꓔꓯ ꓡꓰ ꓪꓴ-ꓢ ꓠꓲ ꓣꓱꓽ ꓠ ꓬꓰ-ꓢꓴ ꓬꓲ ꓛꓳꓽ ꓒꓯꓹ ꓬꓰ ꓠꓹ ꓕꓯ ꓠꓲꓸ ꓟꓲ ꓣꓳ ꓬꓲ ꓘꓴꓽ ꓗꓪ ꓠꓬ ꓮ ꓡꓲ ꓥ꓾ ꓥꓪ ꓔꓲ ꓗꓹ ꓥꓪ ꓖꓳ ꓡꓱ ꓗꓹ ꓥꓪ ꓕꓲ ꓫꓬꓼ ꓥꓪ ꓬꓰ ꓟꓽ ꓗꓴꓸ꓾ ꓥꓪ ꓠꓬ ꓬꓰ ꓟꓽ ꓒꓵꓽ꓾ ꓥꓪ ꓕꓳ ꓶ ꓟꓽ ꓢꓷꓸ꓾ ꓥꓪ ꓢꓷꓸ ꓠꓲꓹ ꓟꓽ ꓙꓳ꓾ ꓥꓪ ꓕꓱ ꓡꓱ ꓗꓹ ꓠꓬꓲ ꓡꓱ ꓗꓹ ꓢꓸ ꓬꓲꓼ ꓖꓴ ꓮꓽ ꓘꓶꓸ ꓧꓪ ꓗꓴˍ ꓠꓬꓲ꓾ ꓮ ꓟꓶ ꓤ ꓟꓶ ꓤ ꓐꓴ ꓔꓯ ꓠꓴ ꓤ ꓠꓱ ꓪ ꓔꓲ ꓟꓸ ꓡꓰ ꓟꓽ ꓟꓴ ꓗꓪ ꓔꓲ ꓟꓸ ꓥꓪ ꓬꓰ ꓟꓽ ꓗꓴꓸ꓿ ꓬꓲ ꓪꓴꓸ ꓕꓲ ꓘꓶꓽ ꓠꓬ ꓕꓱ ꓡꓱ ꓥꓳ꓿ ꓥꓪ ꓧꓶꓸ ꓕꓱ ꓡꓱ ꓥꓳ ꓛꓳꓽ ꓒꓯꓹ ꓐꓴ꓿ ꓥꓪ ꓞꓲꓼ ꓬꓰ ꓟ ꓦꓲ ꓠꓬꓲ ꓗꓪ ꓡꓲ ꓞꓳ ꓚꓬꓸ ꓞꓲ ꓗꓪ ꓔꓬ ꓟ ꓞꓲ ꓟꓵꓽ ꓗꓪ ꓔꓬ ꓥꓳ꓿ ꓧꓶꓸ ꓕꓯ ꓕꓽ ꓥꓪ ꓪꓴꓽ ꓡ ꓖꓴ ꓠꓬ ꓥꓪ ꓠꓴ ꓮꓽ ꓐꓽ ꓐꓴ ꓧꓶ ꓥ ꓪꓴ-ꓢ ꓟꓲꓽ ꓬꓰ ꓢꓴ ꓥ ꓟ ꓑꓶꓸ ꓓꓴ ꓖꓳ ꓡꓱ ꓔꓬ ꓥꓳ꓿ ꓕꓲ ꓠꓬꓲ ꓙꓳ ꓠꓬ ꓧꓪꓽ ꓕꓳ ꓒ ꓡꓺꓳ꓿ ꓥꓪ ꓠꓬ ꓖꓳ ꓕꓯ ꓡ 16 ꓘꓳꓼ꓾ 15 ꓘꓳꓼ꓾ 17 ꓘꓳꓼ ꓖꓳ ꓕꓲ ꓧꓪꓸ ꓟꓽ ꓥꓳ꓿ ꓬꓲ ꓡ ꓬꓲ ꓠꓬꓲ ꓥꓪ ꓖꓶ ꓢꓸ ꓬꓲꓼ ꓘꓶꓽ ꓧꓳꓸ ꓫꓴ꓿ ꓬꓲ ꓡ ꓬꓲ ꓠꓬꓲ ꓕꓱ ꓡꓱ ꓐꓯ꓾ ꓮꓽ ꓔ ꓒꓳ ꓠꓴ ꓩ ꓡꓳ ꓥꓳ ꓟꓲ ꓓꓰꓳ ꓒ ꓡꓯ꓿ ꓟꓽ ꓟꓲ ꓡꓯ꓿ ꓥꓪ ꓮ ꓟ ꓐꓴ ꓮ ꓐ ꓐꓴ ꓥ ꓠꓴ ꓦꓲ ꓘꓴꓽ ꓗꓪ ꓡꓯꓼ ꓫꓵ ꓕꓲ ꓛꓱꓽ ꓔꓬ ꓥꓳ ꓡꓲ ꓢꓴ ꓚꓬꓸ ꓞꓹ ꓔꓬ ꓐꓯ ꓟꓴ ꓘꓪ ꓥ꓿ ꓠꓴ ABC ꓐꓯ ꓟ ꓠꓴ ꓮ ꓟꓶ ꓬꓲ ꓗꓪ ꓐꓯ꓿ ꓬꓲ ꓗꓪ ꓥꓳ ꓠꓯ꓾ ꓪꓴꓸ ꓫꓬ ꓟꓲ ꓓꓰꓽ ꓟꓽ ꓠ ꓡꓯ ꓗꓷ꓿ ꓠꓴ ꓕꓳ ꓬꓰ ꓠꓬ ꓡꓯꓼ ꓫꓵ ꓣꓳ ꓥꓳ ꓐꓯ ꓣꓳ ꓥꓳ꓿ ꓮꓽ ꓘꓶꓸ ꓜꓳꓽ ꓪ꓿ ꓠꓴ ꓔꓯ ꓕꓲ ꓘꓶꓽ ꓓꓰꓽ ꓐꓯ꓾ ꓮꓸ ꓫꓵ ꓓꓰꓽ ꓐꓯ꓿ ꓣꓳ ꓚꓬꓸ ꓞꓲ ꓘꓳꓽ ꓗꓪ ꓤ ꓠꓱ ꓠꓬ 34 ꓣꓳ ꓔꓬ꓿ ꓮ ꓟꓶ ꓢ ꓠꓬ ꓤ ꓠꓱ ꓕꓲ ꓠꓬ ꓡꓯꓼ ꓫꓴ ꓪꓴꓽ ꓡꓳ꓿ ꓪꓴꓽ ꓡ ꓠꓬ ꓬꓲ ꓟꓳꓻ ꓟ ꓠꓬ ꓚꓬꓹ ꓟꓬꓱꓽ ꓡꓰ ꓟꓳꓻ ꓫꓵ꓿ ꓟꓶ ꓤ ꓟ ꓥ ꓠꓬ ꓚꓬꓹ ꓟꓬꓱꓽ ꓔꓯ ꓛꓳ ꓬꓰ ꓥꓳ꓿ ꓕꓲ ꓐꓱ ꓫꓵꓽ ꓬꓲ ꓐꓯ ꓟ ꓮ ꓕꓽ ꓞꓲ ꓞꓲ ꓥꓳ꓿ ꓖꓳ ꓕꓯ ꓠꓬ ꓟꓲ ꓪꓽ ꓡ ꓥ ꓙꓳ꓾ ꓮꓸ ꓫꓵ ꓮꓸ ꓫꓵ ꓥ ꓙꓳ꓾ ꓮ ꓟꓬ ꓫꓵ ꓔꓬ꓿ ꓪꓽ ꓙꓱ ꓔꓬ ꓠꓬ ꓖꓳ ꓫꓵꓽ ꓬꓰ ꓥꓳ꓿ ꓧꓪꓽ ꓧꓪ ꓠꓬꓲ ꓥ ꓟ ꓥ ꓜꓽ ꓓꓴ ꓟꓴ ꓙꓳ ꓡꓯ꓿ ꓖꓳ ꓕꓯ ꓞꓳ ꓟꓴꓽ ꓐꓴ ꓙꓬ ꓫꓸ ꓔꓬ ꓟ ꓠꓬ ꓡ ꓠꓹ ꓟ ꓕꓲ ꓜꓶꓻ ꓐꓱ ꓟ ꓠꓽ ꓠꓬꓲ ꓣꓳ ꓤ ꓠꓱ ꓔꓯ ꓟꓽ ꓟꓸ ꓠꓬ ꓟꓽ ꓓꓳ꓿ ꓪꓴꓽ ꓡ ꓕꓯ ꓘꓶ ꓢꓳ ꓦꓬꓼ ꓖꓳ ꓡꓱ ꓠꓬꓲ ꓟꓬ ꓖꓼ ꓕꓲ ꓐꓴ ꓟ ꓠꓴ ꓖꓶ ꓟꓸ ꓙ ꓡꓯ꓿ ꓥꓪ ꓠꓬꓲ ꓤ ꓮ ꓟꓲ ꓬꓲ ꓔꓴ ꓗꓪ ꓡꓳ ꓥ ꓟꓸ ꓒ ꓮ ꓢ ꓒ ꓟꓸ ꓒ ꓣ ꓠꓲ ꓬꓲ ꓕꓲ ꓪꓽ ꓥꓪ ꓕꓲ ꓪꓽ ꓮ ꓕꓽ ꓠꓴ ꓢꓷꓸ ꓥꓳ ꓟꓸ ꓒ ꓙꓬ ꓢꓲ ꓟꓸ ꓒ ꓬꓰ ꓫꓵ ꓬꓰ ꓫꓵ ꓘꓪ ꓡꓳ ꓥ꓿ ꓖꓳ ꓕꓯ ꓠꓱꓸ ꓐꓯ ꓘꓶ ꓠꓬꓲ ꓢ ꓪꓽ ꓔꓬ ꓠꓴ ꓪꓽ ꓠꓬ ꓕꓱ ꓡꓱ ꓟꓸ ꓖꓶ ꓡꓯ꓿ ꓕꓲ ꓪꓽ ꓠꓬ ꓢꓲꓽ ꓫꓬ ꓕꓳ ꓶ ꓟꓸ ꓖꓶ꓾ ꓕꓲ ꓪꓽ ꓠꓬ ꓕꓲ ꓫꓵꓽ ꓟꓸ ꓖꓶ꓾ ꓖꓳ ꓫꓵꓽ ꓟꓸ ꓖꓶ꓾ ꓠꓬꓲ ꓫꓵꓽ ꓟꓸ ꓖꓶ ꓐꓯ ꓡꓯ꓿ ꓥꓪ ꓔꓯ ꓠꓬ ꓠꓬꓲꓽ ꓫꓵꓽ ꓢ ꓫꓵꓽ ꓟꓸ ꓙꓳ꓿ ꓒ ꓢ ꓗꓷ ꓟ ꓠꓴ ꓟꓸ ꓪ ꓐꓯ ꓫꓵꓽ꓿ ꓠꓬꓲ ꓟ ꓕꓲ ꓟ ꓠꓬ ꓟꓲ ꓠꓯ ꓢꓷꓸ ꓠꓲꓹ ꓕꓲ ꓫꓵꓽ ꓫꓵꓽ ꓠꓴ ꓮ ꓔꓯ ꓟꓸ ꓙ ꓖꓶ꓿ ꓩꓮꓲ ꓩꓸ ꓡ ꓟ ꓮ ꓡꓲ ꓡ ꓐꓯ ꓟ ꓥ ꓕꓲ ꓫꓵꓽ ꓟꓸ ꓖꓶ꓿ ꓟꓲ ꓠꓯ ꓮ ꓡꓲ ꓗꓹ꓾ ꓟꓲ ꓟꓲ ꓦ ꓐ ꓮ ꓡꓲ ꓡꓲ ꓗꓹ꓿ ꓮꓸ ꓫꓵ ꓪꓴꓸ ꓠꓬꓲ ꓦ ꓐ ꓠꓬ ꓕꓲ ꓧꓪꓹ ꓠꓬꓲ ꓡꓳꓸ ꓗꓹ꓾ ꓕꓲ ꓧꓪꓹ ꓧꓪ ꓠꓬ ꓮꓸ ꓠꓽ ꓜꓽ ꓬꓰ ꓟ ꓫꓱ ꓫꓱ ꓟꓳˍ ꓕꓲ ꓐꓯ ꓫꓵ꓿ ꓕꓲ ꓟ ꓠꓴ ꓔꓲ ꓟꓸ ꓖꓶ ꓙꓳ꓿ ꓥꓪ ꓖꓳ ꓕꓲ ꓝꓲꓸ ꓗꓪ ꓠꓬ ꓮꓽ ꓘꓶꓸ ꓧꓳꓺ ꓔꓬ ꓫꓵ꓿ ꓠꓴ ꓐꓯ ꓫꓵ ꓖꓳ ꓕꓲ ꓒ ꓟ ꓠꓬ ꓥꓪ ꓠꓴ ꓮꓽ ꓘꓶꓸ ꓕꓲ ꓒ ꓓꓵꓽ ꓙ ꓠꓬꓲ ꓥ꓿ ꓠꓴ ꓮꓽ ꓔꓯ ꓕꓲ ꓕꓱ ꓡ ꓠꓬꓲ ꓠꓴ ꓕꓲ ꓟ ꓔꓲ ꓬꓰ ꓡꓯ ꓐꓯ ꓕꓽ ꓳ ꓘꓰ ꓐꓯ ꓔꓷꓹ ꓠꓬꓲ ꓟꓴꓽ ꓖꓪ ꓖꓪ ꓠꓬꓲ ꓣꓳ ꓬꓰ-ꓢꓴ ꓮꓽ ꓘꓶꓸ ꓟꓴꓽ ꓙꓳ ꓡꓯ ꓗꓷ ꓟꓲ ꓓꓽ ꓟ ꓥ ꓟ ꓑꓶꓸ ꓓꓴ꓿ ꓖꓳ ꓡꓱ ꓟꓲ ꓟ-ꓕꓲ ꓔꓯ ꓧꓶ ꓬꓲ ꓠꓬ ꓝꓲꓸ ꓫ ꓒ ꓕꓲ ꓟ ꓥꓳ꓿ ꓥ ꓬꓲ ꓠꓱꓸ ꓐꓯ ꓮꓸ ꓫꓵ ꓟꓽ ꓢꓷ ꓕꓳ ꓶ ꓠꓬ ꓐꓳ ꓗꓴꓸ ꓐꓷˍ꓿ ꓖꓳ ꓕꓯ ꓕꓳ ꓶ ꓐꓳ ꓗꓴꓸ ꓟ ꓑꓶꓸ ꓓꓴ ꓵ ꓥ ꓟꓲ ꓵ ꓐ ꓡ꓾ ꓣꓳ-ꓟ ꓬꓲ ꓡꓲꓽ ꓥ ꓟꓲ ꓬꓲ ꓢꓷꓸ ꓟ ꓑꓶꓸ ꓓꓴ ꓣꓳ-ꓟ ꓡ ꓞꓳ ꓔꓯ ꓪꓴ-ꓢ ꓟꓸ ꓟꓲ ꓟꓸ ꓓꓯ ꓮ ꓡꓲ ꓟꓸ ꓓꓯ ꓬꓲ ꓪꓽ ꓘꓴ ꓜꓳꓽ ꓐꓯˍ ꓟ ꓶ ꓬꓲ ꓢꓷꓸ ꓫꓵ ꓥ꓿ ꓬꓲ ꓚꓲ ꓛꓬ ꓠꓬ ꓥꓪ ꓫꓵ ꓟꓽ ꓢꓷꓸ ꓐꓯ ꓔꓬ꓿ ꓖꓳ ꓡꓱ ꓟꓲ ꓪꓴ-ꓢ ꓠꓲ ꓐꓯ ꓠꓴ ꓙꓳˍ ꓟ ꓮꓸ ꓫꓵ ꓙꓳˍ꓿ ꓖꓳ ꓟ ꓣꓱꓽ ꓢꓲ ꓠꓬꓲ ꓪꓴ-ꓢ ꓐꓱ ꓶ ꓥꓪ ꓟꓲꓽ ꓬꓰ ꓚꓬ꓿ ꓠꓴ ꓮꓸ ꓫꓵ ꓙꓳˍ꓿ ꓠꓴ ꓡ ꓞꓳ ꓔꓯ ꓙꓻ ꓡꓯꓽ ꓘꓳˍ ꓟ ꓬꓰ ꓗꓪ꓿ Oh, wonderful thing how ꓮꓽ ꓘꓶꓸ ꓜꓳꓽ ꓡꓰꓳ꓿ ꓠꓴ ꓙꓰ ꓠꓬꓲ ꓬꓰ-ꓢꓴ ꓟꓸ ꓟꓲ ꓟꓸ ꓖꓶ ꓬꓰ꓿ ꓤ ꓠꓴ ꓔꓯ ꓟꓸ ꓖꓶ ꓠꓬ ꓤ ꓠꓴ ꓠꓬ ꓘꓶꓸ ꓠꓴ ꓐꓯˍ ꓟ ꓔꓯ ꓮꓽ ꓘꓶꓸ ꓛꓳ ꓗꓴˍ ꓟꓴꓽ ꓗꓪ ꓗꓪ ꓠ ꓠꓹ ꓗꓴ ꓕꓲ ꓫꓵꓽ ꓫꓵꓽ ꓬꓰ ꓐꓯ ꓬꓰ ꓫꓳ ꓥ ꓠ ꓠꓹ ꓗꓴˍ ꓪꓴ-ꓢ ꓐꓱ ꓶ ꓟ-ꓕꓲ ꓦꓶ ꓬꓲ ꓐ ꓡ ꓕꓲ ꓫꓵꓽ ꓟ ꓠꓬ ꓪꓴ-ꓢ ꓢꓷꓸˍ꓿ ꓖꓳ ꓡꓱ ꓟꓬ ꓢꓴ ꓥꓪ ꓟꓸ ꓟꓲ ꓟ ꓬꓲ ꓘꓶꓽ ꓢꓰꓼ ꓠꓬꓲ ꓥ꓿ ꓬꓲ ꓟꓶ ꓠꓬ ꓥꓪ ꓖꓶ ꓳ ꓘꓰ ꓐꓯ ꓗꓷ ꓫꓴ ꓥ꓿ ꓥ ꓡꓯ ꓬꓰ ꓛꓳ ꓥꓪ ꓠꓬ ꓥꓪ ꓘꓳ ꓟ ꓔꓬ ꓥꓪ ꓘꓳ ꓔꓯ ꓥꓳ ꓟ ꓞꓲ ꓟꓵ ꓚꓳ ꓓꓳ ꓡꓳ꓿ ꓖꓳ ꓕꓯ ꓖꓳ ꓗꓪ ꓟꓸ ꓖꓶ ꓟ ꓠꓬ ꓩ ꓡ ꓥꓳ ꓡꓰ ꓟꓸ ꓠ ꓟꓽ ꓗ ꓡ ꓐꓷ꓿ ꓕꓱ ꓟ ꓥꓪ ꓔꓯ ꓥꓳ ꓐꓯ ꓞꓲ ꓕꓲ ꓟ ꓐꓯ ꓖꓶ ꓥꓳ ꓥ꓿ ꓤ ꓠꓱ ꓠꓬ ꓡꓯꓼ ꓫꓵ ꓪꓴꓽ ꓡ ꓥꓪ ꓘꓳ ꓕꓯ ꓠꓬ ꓧꓶꓸ ꓕꓲ ꓞꓲ ꓗꓪ ꓟ ꓠꓬ ꓟꓶ ꓠꓬ ꓞꓲ ꓥꓪ ꓘꓳ ꓗꓷ ꓡꓰꓳ ꓥ꓿ ꓮ ꓡꓲ ꓥ ꓟꓽ ꓥ ꓧꓶ ꓪꓳ-ꓡꓲ-ꓐꓳ ꓕꓱ ꓟ ꓧꓶ ꓓꓶꓽ ꓠ ꓔ ꓐꓯ ꓫꓵ꓿ ꓢꓲ ꓠꓯ ꓟꓵ ꓔꓬ ꓪꓳ-ꓡꓲ-ꓐꓳ ꓟꓽ ꓙꓳ ꓡꓯ ꓗꓷ ꓮ ꓡꓲ ꓬꓰ꓿ ꓮ ꓟꓶ ꓥꓪ ꓠꓬꓲ ꓤ ꓮ ꓡꓯꓹ ꓒ ꓟꓸ ꓒ ꓕ ꓟꓲ ꓥ꓿ ꓬꓲ ꓟꓬ ꓢꓲ ꓘꓶꓸ ꓧꓹ ꓠꓬꓲ ꓬꓲ ꓠꓬ ꓧꓪ ꓐꓶ ꓗꓪ ꓫꓵ꓿ ꓥ ꓕꓽ ꓕꓲ ꓠꓬꓲ ꓙꓳ ꓬꓲ ꓛꓲ ꓕꓲ ꓘꓹ ꓧꓪ ꓟꓶ ꓡꓰꓳ꓿ ꓛꓲ ꓧꓪ ꓟꓶ ꓡꓰ ꓕꓯ ꓠꓬ ꓮ ꓘꓶꓸ ꓐꓬ ꓟ ꓖꓳ ꓕꓲ ꓟ ꓟ ꓬꓲ ꓟꓬ ꓢꓲ ꓔꓱꓹ ꓠꓬ ꓮ ꓢꓰꓼ ꓠꓸ ꓠꓸ ꓟꓽ ꓗ ꓫꓵ ꓟ ꓥ ꓫꓱꓸ ꓤ ꓟꓽ ꓓꓳ꓿ ꓖꓳ ꓡꓱ ꓗꓷ ꓦꓲ ꓟꓶ ꓡꓯ ꓮ ꓣꓳ ꓠꓬ ꓖꓳ ꓫꓵ ꓟ ꓬꓲ ꓧꓪ ꓟ ꓪ ꓤ꓿ ꓖꓳ ꓕꓲ ꓝꓲꓸ ꓗꓪ ꓠꓬ ꓡ ꓟ ꓧꓶ ꓔꓬ ꓠꓱꓸ ꓐꓯ ꓧꓪ ꓫꓵꓽ ꓧꓪ ꓬꓰ ꓔꓬ ꓠꓬ ꓮ ꓶ ꓡꓰ ꓦꓵ ꓟꓽ ꓠ꓾ ꓮ ꓪꓯꓼ ꓦꓵ ꓟꓽ ꓠ ꓔꓯ ꓙꓳ ꓢꓪꓸ ꓡꓰ꓿ ꓕꓲ ꓧꓪ ꓠꓬ ꓧꓪ ꓧꓪ ꓖꓳ ꓗꓪ ꓡꓰ ꓕꓯ ꓐꓶ ꓗꓷ ꓠꓬ ꓕꓲ ꓑ ꓣꓳ ꓠꓬ ꓡ ꓟ ꓕꓲ ꓟ ꓡꓯ ꓦꓴ ꓡꓯ ꓧꓳ ꓡ ꓫꓵ꓿ ꓬꓲ ꓔꓯ ꓙꓰ ꓥꓳ ꓐꓯ ꓧꓪ ꓟ ꓥ꓿ ꓖꓳ ꓫꓵꓽ ꓖꓶ ꓕꓲ ꓧꓪ ꓔꓳ ꓣꓳ ꓛꓲ ꓖꓳ ꓟ ꓠꓬ ꓕꓽ ꓕꓳ ꓦꓰꓼ꓾ ꓮꓸ ꓫꓵ ꓕꓽ ꓬꓰ ꓕꓽ ꓛꓳ꓾ ꓮꓸ ꓫꓵ ꓕꓽ ꓬꓰ ꓦꓰꓼ꓾ ꓬꓲ ꓗꓴꓸ ꓜꓲ ꓧꓹ ꓧꓹ ꓫꓵ ꓧꓶ ꓡꓯ꓿ ꓖꓳ ꓕꓯ ꓖꓳ ꓟ ꓖꓳ ꓡꓱ ꓙꓵꓽ ꓔꓶꓸ ꓗꓷ꓾ ꓙꓵꓽ ꓔꓶꓸ ꓗꓷ ꓠꓬꓲ ꓗ ꓠꓲ ꓝꓲ ꓥ꓿ ꓕꓱ ꓡꓱ ꓠꓵ ꓖꓳ ꓡꓱ ꓠꓵ ꓢꓲ ꓛꓬ ꓡꓳ ꓛꓬ ꓗꓪ ꓕꓱ ꓡꓱ ꓟꓽ ꓬꓰ ꓗꓷ ꓔ ꓥ꓿ ꓕꓲ ꓫꓵꓽ ꓧꓪꓽ ꓙꓵ ꓒꓬꓱꓼ ꓡ ꓠꓹ ꓟ ꓐꓱ ꓟꓽ ꓛꓵꓽ ꓡꓰ ꓠꓹ ꓟ ꓐꓱ ꓖꓳ ꓡꓱ ꓬꓰ ꓗꓷ ꓔ ꓕꓯ ꓠꓲ ꓦ ꓐ ꓦ ꓐ ꓟꓽ ꓥ ꓪꓴꓽ ꓧꓶ ꓠꓬꓲ ꓠꓽ ꓫꓵ ꓕꓯ ꓳ ꓛꓱꓽ ꓠꓱ ꓟ ꓕꓱ ꓡꓱ ꓥꓪ ꓖꓳ ꓡꓱ ꓗꓷ ꓔ ꓚꓪ ꓦꓲ ꓐꓽ ꓢꓲ ꓗꓪ ꓗꓸ ꓠꓯꓸ ꓠꓬ ꓮꓽ ꓞꓲ ꓞꓲꓽ ꓧꓪꓽ ꓙꓵ ꓫꓱ ꓫꓱ ꓥꓳ꓿ ꓮꓽ ꓣꓳ ꓙꓽ ꓧꓶ ꓥ ꓘꓰꓽ ꓟ ꓗꓹ ꓕꓱ ꓟ ꓫꓱ ꓫꓱ ꓥꓳ꓾ ꓣꓳ ꓛꓲ ꓠꓲ ꓫꓱ ꓫꓱ ꓞꓳ ꓠꓱ ꓧꓶ ꓖꓳ ꓟ ꓫꓱ ꓫꓱ ꓞꓳ ꓠꓱ ꓟ ꓥꓪ ꓠꓬꓲ ꓤ ꓮ ꓡꓯꓸ ꓑ ꓕꓱ ꓟ ꓧꓶ ꓓꓻ ꓒ ꓕꓲ ꓟ ꓥꓳ꓿ ꓮ ꓗꓪ ꓛꓳ ꓠꓴ ꓕꓱ ꓡꓱ ꓢꓳ ꓟꓶ ꓥ ꓡꓳ꓿ ꓧꓪꓽ ꓙꓲ ꓖꓳ ꓟ ꓪ ꓡꓰ ꓕꓯ ꓠꓬ ꓟ ꓠꓬ ꓪꓴ-ꓡꓲ-ꓐꓳ ꓫꓬꓹ ꓓꓴ ꓥꓳ ꓐꓯ ꓫꓵ꓿ ꓡꓳ ꓡꓳ ꓮ ꓗ ꓡ ꓠꓹ ꓟ ꓐꓱ ꓪ ꓡꓰ ꓬꓰ ꓐꓯ ꓫꓵ꓿ ꓠꓴ ꓥꓳ ꓐꓯ ꓡꓰ ꓬꓰ ꓮ ꓘꓶꓸ ꓬꓲ ꓬꓰ ꓟ ꓖꓳ ꓕꓯ ꓥꓪ ꓠꓲꓹ ꓫꓵ ꓔꓬ ꓟ ꓥꓪ ꓠꓲꓹ ꓟ ꓘꓴꓽ ꓗꓪ ꓕ ꓚꓬꓹ ꓬꓰ ꓕꓲ ꓫꓵ ꓟ ꓠꓬ ꓙꓲ-ꓮ-ꓟꓴ-ꓕꓱ ꓐꓯ ꓟ ꓥ꓿ ꓢꓪꓸ ꓢꓪꓽ ꓢꓪꓸ ꓓꓳ ꓖꓳ ꓫꓵꓽ ꓠꓬ ꓥꓪ ꓗꓷ ꓠꓲꓹ ꓫꓵ ꓫꓵ꓿ ꓥꓪ ꓠꓬ ꓤ ꓠꓬꓲ ꓕꓯ ꓡꓰ ꓡꓳꓼ ꓫꓬ꓾ ꓟꓳ-ꓔꓳ-ꓢꓯꓼ ꓐꓬ ꓡꓰ ꓟꓳ-ꓔꓳ-ꓢꓯꓼ ꓫꓬ꓾ ꓪꓰ-ꓕꓲ-ꓬꓴ ꓐꓬ ꓡꓰ ꓪꓰ-ꓕꓲ-ꓬꓴ ꓫꓬ꓾ ꓠꓴ ꓕꓲ ꓐꓱ ꓠꓬꓲ ꓟꓽ ꓢꓷ ꓥꓪ ꓠꓬ ꓠꓻ ꓡꓰ ꓗꓸ ꓫꓬꓹ ꓐꓽ ꓟ ꓥꓪ ꓕꓳ ꓶ ꓕꓲ ꓟ ꓙꓳ ꓡꓯ ꓥꓪ ꓧꓪ ꓡꓰ ꓠꓬꓲ꓿ ꓖꓳ ꓡꓯ ꓟꓲ ꓮ ꓟꓶ ꓠꓬ ꓖꓳ ꓫꓵꓽ ꓟꓽ ꓣꓳ꓿ ꓮ ꓟꓶ ꓠꓬ ꓩꓮꓲ ꓩ ꓗꓷ ꓕꓲ ꓫꓵꓽ ꓟ ꓒꓬꓱꓼ ꓡꓰ ꓧꓶꓸ ꓕꓯ ꓠꓬꓲ ꓔꓳꓸ ꓔꓳꓸ ꓟꓶ ꓕꓲ ꓫꓵꓽ ꓟ ꓥꓳ꓿ ꓖꓳ ꓕꓯ ꓥꓪ ꓚꓴꓽ ꓬꓲ ꓓꓶꓽ ꓠꓬꓲ ꓠꓬ ꓮ ꓪꓴ-ꓢ ꓤ ꓠꓱ ꓔꓯ ꓟꓸ ꓠꓹ ꓟ ꓧꓶ ꓠꓴ ꓤ ꓠꓱ ꓡꓰ ꓥꓳ꓿ ꓢꓷꓸ ꓠꓲꓹ ꓐꓯ ꓠꓴ ꓖꓶ ꓐꓯ ꓐꓯ ꓢꓯꓼ ꓥꓪ ꓪꓽ ꓘꓴ ꓪ ꓕꓯ ꓥꓪ ꓠꓬꓲ ꓤ ꓮ ꓡꓯꓹ ꓒ ꓧꓶ ꓥꓪ ꓛꓲ ꓠꓲꓹ ꓕꓲ ꓜꓰꓼ ꓫꓬꓹ ꓐꓯ ꓟ ꓠꓴ ꓕꓽ ꓔꓯꓹ ꓬꓰ ꓟꓽ ꓐꓱ ꓟꓽ ꓛꓲ ꓥꓪ ꓮ ꓔꓲ ꓔꓯꓹ ꓬꓰ ꓠꓬꓲ ꓠꓴ ꓮꓸ ꓫꓵ ꓬꓰ ꓟ ꓠꓴ ꓢꓷꓸ ꓠꓴ ꓧꓪꓽ ꓙꓲ ꓕꓲ ꓟ ꓠꓴ ꓮ ꓤ ꓫꓵ ꓟꓽ ꓥ ꓐꓱ ꓥꓳ꓿ ꓮ ꓤ ꓖꓳ ꓡꓱ ꓫꓬꓹ ꓢꓲ ꓠꓬꓲ ꓚꓴꓽ ꓬꓲ ꓕꓲ ꓟ ꓗꓪ ꓐꓰ ꓬꓰ ꓢꓲ ꓠꓬꓲ ꓢꓪꓸ ꓢꓪꓽ ꓢꓪꓸ ꓢꓲ ꓠꓬꓲ ꓧꓪꓽ ꓙꓲ ꓬꓲ ꓘꓰꓸ ꓬꓲ ꓘꓰꓸ ꓕꓱ ꓡꓱ ꓞꓶꓽ ꓩꓴ ꓡ ꓟ ꓥ꓿ 12 ꓛꓲ ꓕꓱ ꓡꓱ ꓞꓶꓽ ꓩꓴ ꓪ ꓫꓵ꓿ ꓮ ꓟꓬ ꓛꓲ 12 ꓞꓲ ꓠꓬꓲ ꓟ ꓮ ꓔꓳ ꓔꓳ ꓞꓲ ꓟꓽ ꓓ ꓟ ꓬꓲ ꓐꓬꓱꓽ ꓐꓳ ꓠ ꓔ ꓦꓲ ꓬꓲ ꓐꓬꓱꓽ ꓐꓳ ꓢꓲ ꓕꓳ ꓒꓬꓱꓽ ꓗꓪ ꓐꓳ ꓖꓳ ꓔꓯ ꓤ ꓖꓳ ꓟ ꓔꓯ ꓛꓳ ꓠꓬꓲ 12 ꓟ ꓖꓳ ꓡꓱ ꓢꓷꓸ ꓩꓴ ꓡ꓿ ꓖꓳ ꓕꓯ ꓠꓬ ꓮꓸ ꓫꓵ ꓟꓽ ꓙꓳ ꓠꓬꓲ ꓢ ꓬꓲ ꓜꓲ ꓘꓴ ꓥ꓿ ꓖꓳ ꓟ ꓮꓽ ꓘꓶꓸ ꓔꓬ ꓡꓰ ꓥ꓿ ꓡꓯꓸ ꓡꓯꓸ ꓕꓱ ꓗꓷ ꓔꓯ ꓠꓬꓲ ꓖꓳ ꓟ ꓗꓪ ꓠꓬꓲ ꓧꓪꓽ ꓙꓲ ꓟ ꓔꓯ ꓕꓱ ꓡꓰ ꓢꓲ ꓦꓲ ꓚ ꓟꓽ ꓙꓳ ꓡꓯ ꓥꓪ ꓜꓲꓽ ꓣꓱꓽ ꓡꓯ ꓜꓲꓽ ꓚꓱꓹ ꓥꓳ ꓠꓴ ꓗꓷ ꓜꓲꓽ ꓐꓯ ꓥꓳ ꓥ꓿ ꓖꓳ ꓟ ꓖꓳ ꓡꓱ ꓢꓲ ꓗꓷ ꓔ ꓮꓽ ꓙꓵ ꓢꓲ ꓓꓳ ꓐꓯ ꓔ ꓟꓲ ꓟꓲ ꓢꓲ ꓘꓴ ꓗꓪ ꓕꓲ ꓧꓪꓹ ꓗꓷ ꓡ ꓩꓴ ꓔꓯ ꓡꓳꓸ ꓡꓳꓸ ꓪꓰ ꓗꓹ ꓟ ꓘꓶꓸ ꓐꓬ ꓟ ꓗꓳ ꓗꓳ ꓡꓯ ꓗꓹ ꓥꓳ ꓗꓷ ꓧꓪꓽ ꓞꓲ ꓔꓲ ꓟꓲ ꓠꓬ ꓠꓴ ꓡꓳ꓿ ꓥ ꓟꓲ ꓦꓬꓼ ꓫꓵꓽ ꓟꓽ ꓗꓷ ꓐꓯ ꓠꓬ ꓕꓯ ꓕꓲ ꓟ ꓗꓷ ꓪꓴ-ꓢ ꓚꓰꓼ ꓔ ꓫꓵꓽ ꓕꓲ ꓟ ꓥꓳ꓿ ꓮ ꓪꓯꓼ ꓕꓲ ꓟ ꓢꓰꓼ ꓮ ꓪꓯꓼ ꓜꓲꓽ ꓒꓴꓽ ꓕꓲ ꓟ ꓠꓬ ꓟꓵ ꓠꓸ ꓐꓳ ꓟꓽ ꓗ ꓡꓰ ꓕꓯ ꓥ ꓬꓲ ꓜꓲꓽ ꓥ ꓕꓯ ꓖꓳ ꓟ ꓬꓲ ꓘꓴꓽ ꓗꓪ ꓮ ꓜ ꓗꓷ ꓔ ꓠꓬꓲ ꓒ ꓐꓰ ꓟꓲꓽ ꓦꓲ ꓢꓯꓼ ꓗꓷ ꓔ ꓮ ꓜ ꓗ ꓡꓰ ꓐꓯ ꓠꓬ ꓳ ꓧꓹ ꓟ ꓕꓱ ꓡꓯ ꓥꓳ ꓪ ꓡꓰ ꓐꓳ ꓓꓶꓽ ꓟ ꓕꓱ ꓡꓱ ꓗꓷ ꓟ ꓠꓬ ꓕꓱ ꓫꓵꓽ ꓟꓸ ꓘꓪ ꓥꓪ ꓠꓴꓽ ꓟꓵꓽ ꓗꓪ ꓠꓬ ꓮ ꓫꓵꓽ ꓓꓰꓽ ꓙꓲꓽ ꓐꓯ ꓡꓯ꓿ ꓬꓲ ꓘꓴꓽ ꓗꓪ ꓠꓬꓲ ꓕꓱ ꓡꓯꓼ ꓓꓴ ꓖꓳ ꓕꓯ ꓖꓳ ꓟ ꓔꓯ ꓕꓲ ꓟ ꓗꓷ ꓠꓬꓲ ꓕꓱ ꓡꓱ ꓕꓲ ꓧꓪꓹ ꓩꓴꓽ ꓠꓬ ꓖꓪ ꓬꓲ ꓓꓵꓽ ꓡꓰ ꓖꓴ ꓗꓪ ꓥ ꓠꓬꓲ ꓗꓷ ꓔ ꓕꓲ ꓧꓪꓹ ꓐꓯ ꓠꓬꓲ ꓣꓱꓽ ꓕꓲ ꓧꓪꓹ ꓩꓴꓽ ꓖꓳ ꓞꓲ ꓮ ꓜ ꓮ ꓜ ꓜ ꓓꓴ ꓓꓴ ꓟꓳ ꓔꓳ ꓢꓯꓼ ꓬꓲ ꓛꓲ ꓒꓯꓹ ꓫꓱ ꓫꓱ ꓮ ꓗ ꓗ ꓖꓳ ꓡꓱ ꓗ ꓡꓰꓳ ꓧꓶꓹ ꓗꓷ ꓔ꓿ ꓥꓪ ꓠꓴꓽ ꓪꓴꓽ ꓡ ꓟ ꓠꓬ ꓠꓱꓸ ꓐꓯꓼ ꓧꓪꓽ ꓒꓴ ꓫꓱ ꓫꓱ ꓠꓬ ꓟꓽ ꓥ꓿ ꓡꓲ ꓢꓴ ꓐꓯ ꓡꓲ ꓢꓴ ꓔꓲ ꓟꓽ ꓥ ꓙꓳ꓿ ꓧꓪꓽ ꓒꓴ ꓐꓯ ꓧꓪꓽ ꓒꓴ ꓟꓽ ꓥ ꓙꓳ ꓥ꓿ ꓠꓬꓲꓽ ꓗꓴ ꓝꓸ ꓗꓪ ꓕꓯ ꓗꓷ ꓡꓰꓳ꓿ ꓖꓳ ꓡꓱ ꓟꓲ ꓥꓪ ꓠꓴꓽ ꓔꓬ ꓟ ꓑꓶꓸ ꓓꓴ ꓠꓬꓲ ꓮꓸ ꓫꓵ ꓕꓲ ꓟ ꓪꓴ-ꓢ ꓐꓱ ꓶ ꓬꓲ ꓪ ꓡꓰ ꓪ꓿ ꓖꓳ ꓟ ꓒꓵꓽ ꓫꓵ ꓥꓪ ꓟꓴ ꓕꓲ ꓗꓪ ꓕꓳ ꓶ ꓢꓳ ꓬꓰ ꓐꓯ ꓟ ꓖꓶ ꓕꓲ ꓝꓲꓸ ꓖꓳ ꓡꓱ ꓠꓽ ꓔ ꓢꓲ ꓕꓲ ꓬꓰ ꓥꓳ꓿ ꓗꓸ ꓠꓯꓸ ꓕꓲ ꓢꓲ ꓢꓳ꓿ ꓖꓳ ꓡꓱ ꓟꓲ ꓐꓯ ꓠꓲꓹ ꓫꓵ ꓟ ꓠꓲ ꓟꓸ ꓕꓲ ꓕꓲ ꓪꓽ ꓟ ꓔꓯ ꓬꓲꓼ ꓡ ꓢꓲ ꓥ꓿ ꓥꓪ ꓧꓶ ꓥꓪ ꓙꓳ ꓟ ꓠꓬ ꓪꓴ-ꓢ ꓔꓯ ꓡꓯꓼ ꓙꓱ ꓗꓷ ꓔ ꓥꓳ ꓐꓯ ꓪꓴ-ꓢ ꓟꓲꓽ ꓬꓰ ꓠ꓿ ꓟꓸ ꓕꓲ ꓖꓶ ꓟꓸ ꓕꓲ ꓬꓲ ꓐ ꓡ ꓟ ꓖꓳ ꓡꓱ ꓡꓯꓼ ꓙꓱ ꓗꓷ ꓟꓲꓽ ꓬꓰ ꓠ꓿ ꓝꓮꓲ ꓒꓲ-ꓕꓱ ꓠꓬ ꓑꓳ ꓧꓪꓹ ꓘꓶꓸ ꓛꓱꓽ ꓫꓵꓽ ꓠꓲꓹ ꓟ ꓘꓶꓸ ꓞꓹ ꓟꓽ ꓓꓵ ꓠꓬꓲ ꓔ ꓟꓽ ꓗꓴ ꓬꓰ꓿ ꓪꓽ ꓬꓲ ꓠꓬ ꓟꓸ ꓟꓲ ꓚ ꓒ ꓪꓴ-ꓢ ꓓꓰ ꓬꓲ ꓔꓯ ꓖꓳ ꓡꓱ ꓖꓶ ꓔ ꓪꓳ ꓫꓵꓽ꓿ ꓬꓰ-ꓢꓴ ꓓꓯ ꓙꓰ ꓗꓸ ꓠꓲ ꓟꓴꓽ ꓗꓪ ꓕꓯꓽ ꓢꓲ ꓗꓪ ꓓꓯ ꓙꓰ ꓗꓸ ꓠꓬꓲ ꓟꓸ ꓟꓲ ꓬꓲ ꓜꓲ ꓚ ꓢꓴ ꓠꓬ ꓒꓲ-ꓕꓱ ꓕꓲ ꓪꓽ ꓟ ꓥꓳ ꓡꓯ꓿ ꓢꓲ ꓒꓽ ꓟ ꓤ ꓔꓯ ꓔꓳꓹ ꓡꓯ ꓧꓳ ꓖꓶ ꓠꓴ ꓪꓽ ꓔꓯ ꓠ ꓠꓹ ꓟ ꓐꓰ ꓪꓴ-ꓢ ꓔꓯ ꓠ ꓠꓹ ꓟ ꓠꓴ ꓪꓽ ꓢꓪꓸ ꓠꓬꓲ ꓟ ꓮ ꓡꓲ ꓓꓰꓽ ꓟ ꓟ ꓒꓵꓽ ꓮ ꓡꓲ ꓐꓯ ꓟ ꓠꓻ ꓫꓵꓽ ꓥ꓿ ꓕꓱ ꓡꓱ ꓗꓹ ꓫꓵꓽ ꓥꓳ꓿ ꓑꓶꓸ ꓟ ꓠꓲꓹ ꓟ ꓖꓶ ꓖꓶ ꓡ꓿ ꓥꓪ ꓟꓽ ꓢꓷꓸ ꓕꓽ ꓐꓯ꓾ ꓥꓪ ꓟꓽ ꓑꓶꓸ ꓕꓽ ꓐꓯ ꓐꓯ ꓟ ꓠꓬ ꓬꓲ ꓟꓸ ꓟꓲ ꓠꓬ ꓟ ꓕꓲ ꓗꓪ ꓚꓳ ꓡꓳꓸ ꓠꓬꓲ ꓕꓯ ꓟ ꓕꓲ ꓧꓶ ꓟꓳꓻ ꓐꓯ ꓡꓯ꓿ ꓬꓲ ꓕꓱ ꓡꓱ ꓟꓳꓻ ꓢꓲ ꓠꓬꓲ ꓕꓱ ꓟ ꓠꓬ ꓥꓪ ꓫꓵꓻ ꓕꓯ ꓟꓶꓽ ꓡꓰ ꓥꓳ꓿ ꓖꓳ ꓡꓱ ꓠꓬꓲ ꓪꓴ-ꓢ ꓤ ꓠꓱ ꓐꓴ ꓟꓲꓽ ꓕꓯꓽ ꓢꓲ ꓜꓶꓻ ꓦꓰꓼ ꓠꓬ ꓮꓽ ꓙꓵ ꓗꓪ ꓢꓷꓸ ꓠꓹ ꓟ ꓐꓱ ꓬꓰ-ꓢꓴ ꓮ ꓡꓲ ꓟ ꓥ ꓐꓯ ꓫꓵ꓾ ꓪꓴ-ꓢ ꓮ ꓡꓲ ꓟ ꓥ ꓐꓯ ꓫꓵ꓿ ꓥꓪ ꓫꓵꓻ ꓡꓰ ꓟꓽ ꓧ ꓟ ꓕꓲ ꓣꓳ ꓟ ꓔꓯ ꓬꓰ-ꓢꓴ ꓠꓲ ꓕꓱ ꓡꓱ ꓖꓳ ꓔꓯꓹ ꓡ ꓢꓲ ꓠꓬꓲ ꓪꓴ-ꓢ ꓐꓱ ꓪꓴ-ꓢ ꓗꓴꓷꓼ ꓐꓱ ꓟꓲꓽ ꓕꓱ ꓡꓱ ꓬꓰ ꓠꓹ ꓟ ꓐꓱ ꓥꓪ ꓔꓯ ꓢꓲ ꓚꓰꓸ ꓡ ꓠꓬꓲ ꓮ ꓠꓯ ꓪꓴ-ꓢ ꓥꓪ ꓡꓰ ꓟꓽ ꓢꓷꓸ ꓟ ꓢꓷꓸ ꓡ ꓠꓹ ꓟ ꓐꓱ ꓠꓴ ꓠꓲꓹ ꓟ ꓫꓵ ꓖꓶ ꓢꓲ ꓠꓬꓲ ꓠꓲꓹ ꓟ ꓫꓵ ꓟ ꓗꓪ ꓚꓳ ꓥꓪ ꓔꓯ ꓕꓱ ꓡꓱ ꓖꓳ ꓙ ꓖꓶ ꓡ ꓠꓬꓲ ꓐꓳ ꓟꓴ ꓐꓯ ꓖꓴ ꓟꓽ ꓓ ꓐꓯ ꓟ ꓬꓲ ꓟꓸ ꓟꓲ ꓕꓲ ꓑꓶ ꓡꓱꓸ ꓡꓱ ꓗꓪ ꓙꓳ꓿ ꓟ ꓕꓲ ꓐꓯ ꓟ ꓠꓬ ꓕꓱ ꓡꓱ ꓫꓵꓽ ꓕꓲ ꓪꓽ ꓥꓳ꓿ ꓟ ꓕꓲ ꓕꓲ ꓑꓶ ꓐꓯ ꓠꓬ ꓬꓲ ꓟꓸ ꓟꓲ ꓠꓬ ꓕꓱ ꓡꓱ ꓥꓳ ꓥ꓿ ꓖꓳ ꓕꓯ ꓣꓳ ꓡꓯꓼ ꓫꓵ ꓖꓳ ꓡꓱ ꓔꓱꓹ ꓠꓬꓲ ꓗꓷ ꓕꓯ ꓠꓽ ꓠꓲ ꓗꓸ ꓠꓯ ꓟ ꓕꓲ ꓠꓬ ꓕꓱ ꓡꓱ ꓣꓳ꓿ ꓟ ꓕꓲ ꓠꓬ ꓟꓬ ꓔꓶ ꓕꓱ ꓠꓬ ꓕꓱ ꓟꓬ ꓪꓽ ꓔꓯ ꓓꓻ ꓡꓰ ꓝꓳ꓿ ꓫꓵꓻ ꓢꓴ ꓕꓱ ꓟꓬ ꓣꓳ ꓢꓯꓸ ꓬꓲꓼ ꓡ ꓝꓳ ꓐꓯ ꓟ ꓕꓲ ꓟ ꓕꓲ ꓐꓯ ꓫꓵꓽ ꓠꓬ ꓬꓲ ꓚꓲ ꓛꓬ ꓠꓬ ꓟꓽ ꓙꓳ ꓥ꓿ ꓮ ꓡ ꓬꓲ ꓠꓬ ꓕꓳ ꓶ ꓐꓳ ꓒ ꓥ ꓠꓬꓲ ꓥꓪ ꓕꓱ ꓡꓱ ꓣꓳ ꓐꓯ ꓠꓬ ꓘꓶꓽ ꓘꓹ ꓟ ꓫꓱ ꓫꓱ ꓗꓷ ꓡꓰ ꓥ ꓟꓽ ꓢꓷ ꓥ꓿ ꓖꓳ ꓡꓱ ꓠꓬꓲ ꓮꓽ ꓟꓬꓹ ꓠꓬ ꓟꓽ ꓙꓳ꓿ ꓖꓳ ꓡꓱ ꓟꓲ ꓬꓲ ꓔꓶ ꓙꓱꓼ ꓕꓲ ꓟ ꓠꓽ ꓙꓳ꓿ ꓟ ꓕꓲ ꓬꓲ ꓔꓶ ꓙꓱꓼ ꓟ ꓮꓽ ꓣꓳ ꓕꓲ ꓑꓹ ꓓꓵꓽ ꓙ ꓠꓬꓲ ꓦꓲ ꓣꓳ ꓠꓲꓹ ꓟꓲ ꓕꓲ ꓗꓪ ꓛꓲ ꓢꓷꓸ ꓔ ꓟ ꓔꓯ ꓓꓵꓽ ꓙ ꓠꓬ ꓟ ꓕꓲ ꓗꓳ ꓐꓳ ꓐꓳ ꓬꓰ ꓟ ꓔꓯ ꓣꓳ ꓕꓲ ꓑꓹ ꓤ ꓓꓵꓽ ꓙ ꓠꓬꓲ ꓡꓯ ꓚꓳ ꓒꓯꓹ ꓐꓳ꓿ ꓟ ꓕꓲ ꓠꓬ ꓪꓴ-ꓢ ꓣꓱꓽ ꓛꓰ ꓐꓰ ꓫꓱꓸ ꓤ ꓟ ꓔꓯ ꓬꓰ-ꓢꓴ ꓠꓬ ꓟꓶꓽ ꓬꓰ ꓢꓴ ꓔꓯ ꓧꓪ ꓡ ꓢꓲ ꓠꓬꓲ ꓪꓴ-ꓢ ꓔꓯ ꓬꓲꓼ ꓡ ꓠꓹ ꓟ ꓧꓪ ꓡ ꓢꓴ ꓔꓯ ꓥꓳ ꓐꓯ ꓟ ꓬꓲ ꓚꓲ ꓛꓬ ꓜꓻ ꓟꓶ ꓟ ꓗꓪ ꓐꓰ ꓬꓲ ꓚꓲ ꓛꓬ ꓘꓳ ꓣꓴ ꓟꓶ ꓟ ꓗꓪ ꓐꓰ ꓢꓴ ꓔꓯ ꓥ ꓟꓲ ꓐꓯ ꓖꓶ ꓠꓲꓹ ꓫꓵ ꓟ ꓠꓲꓹ ꓟ ꓙꓳ꓿ ꓮ ꓟ ꓬꓲ ꓪꓴꓸ ꓕꓲ ꓘꓶ ꓬꓰ-ꓢꓴ ꓠꓬ ꓪꓴ-ꓢ ꓥꓳ꓿ ꓪꓴ-ꓢ ꓖꓶ ꓬꓰ-ꓢꓴ ꓠꓯꓸꓼ ꓗꓪ ꓓꓬ꓾ ꓬꓰ-ꓢꓴ ꓖꓶ ꓪꓴ-ꓢ ꓠꓯꓸꓼ ꓗꓪ ꓓꓬ꓿ ꓬꓰ-ꓢꓴ ꓠꓬ ꓟꓲ ꓠꓯ ꓗꓪ ꓡꓺꓳ꓾ ꓥꓪ ꓟꓬ ꓢꓶꓽ ꓟꓳꓻ꓾ ꓥꓪ ꓡꓯꓼ ꓒꓯꓹ ꓫꓴ ꓟꓶ ꓡꓰꓳ꓾ ꓥꓪ ꓠꓸ ꓑꓳ ꓑ ꓙꓽ ꓡꓰꓳ꓾ ꓮꓽ ꓘꓶꓸ ꓓꓴꓽ ꓙꓽ ꓟꓶ ꓓꓴ ꓥꓳ꓿ ꓕꓱ ꓟ ꓠꓬ ꓚꓵ ꓔ ꓓꓴ ꓟꓽ ꓥ꓿ ꓕꓱ ꓡꓱ ꓪꓽ ꓠꓬꓲ ꓫꓵꓽ ꓘꓹ ꓪꓴꓽ ꓠꓬ ꓓꓰꓽ ꓟꓸ ꓗꓷ ꓥꓳ꓿ ꓪꓴꓸ ꓔꓯ ꓕꓱ ꓟ ꓑꓶꓸ ꓓꓴ ꓬꓲ ꓟ-ꓕꓲ ꓕꓳ ꓗꓪ ꓐꓳ ꓔ ꓟ ꓮꓽ ꓟꓬꓹ ꓫꓵꓽ ꓙꓳˍ ꓥ꓿ ꓖꓳ ꓡꓱ ꓠꓬꓲ ꓬꓳ-ꓗꓳ-ꓑꓳ ꓥ ꓟꓲ ꓢꓳ ꓚ ꓠꓬ ꓢꓳ ꓚ ꓓꓰ ꓢꓳ ꓚ ꓬꓰ ꓠꓹ ꓟ ꓥꓳ꓿ ꓖꓳ ꓕꓯ ꓟ-ꓕꓲ ꓝꓮꓲ ꓕꓲ ꓫꓵꓽ ꓬꓲ ꓧꓪꓸ ꓛꓵꓽ ꓡ ꓟ ꓙꓳˍ ꓟ ꓠꓽ ꓠꓲ ꓬꓰ-ꓢꓴ ꓔꓯ ꓛꓳˍ ꓥꓳ ꓐꓯ ꓠꓬ ꓠꓲꓹ ꓟ ꓕꓲ ꓐꓶꓽ ꓠꓬ ꓛꓳ ꓟꓽ ꓓ꓿ ꓠꓲꓹ ꓟꓲ ꓠꓬ ꓥꓪ ꓛꓳˍ ꓥꓳ꓾ ꓢ ꓖꓶ ꓠꓬ ꓥꓪ ꓟꓽ ꓛꓳ꓿ ꓖꓳ ꓟ ꓔꓯ ꓬꓲ ꓫꓱꓹ ꓟꓶ ꓡꓰꓳ꓿ ꓠꓴ ꓗꓴꓷꓼ ꓑ ꓫꓬꓼ ꓬꓰˍ ꓥꓳ ꓐꓯ ꓠꓬ ꓬꓰꓳ ꓐꓯ꓿ ꓟꓽ ꓬꓰ ꓐꓯˍ ꓟ ꓠꓬ ꓟꓽ ꓬꓰ ꓠꓽ ꓬꓰ꓿ ꓟꓽ ꓓ ꓟꓽ ꓢ ꓠꓬ ꓟꓽ ꓐ ꓘꓹ꓿ ꓖꓳ ꓡꓱ ꓟꓲ ꓠꓴ ꓬꓰ ꓠꓬ ꓧꓹ ꓧꓹ ꓬꓰ ꓡꓯ ꓐꓯ ꓕꓲ ꓫꓵꓽ ꓟ ꓕꓱ ꓡꓱ ꓬꓰ ꓐꓷ꓿ ꓬꓲ ꓮꓽ ꓘꓶꓸ ꓣꓳ ꓔꓯ ꓢꓷꓸ ꓝꓲ ꓠꓲꓹ ꓫꓵˍ ꓟ ꓕꓲ ꓘꓶꓽ ꓙꓳˍ ꓟ ꓠꓽ ꓠꓲ ꓬꓲ ꓪꓽ ꓦꓰꓼ ꓠꓬꓲ ꓗꓪ ꓖꓶ ꓕꓱ ꓡꓱ ꓙꓳˍ ꓐꓷˍ꓿ ꓬꓰ-ꓢꓴ ꓫꓵꓻ ꓢꓲ ꓢꓯꓸ ꓬꓲꓼ ꓡ ꓗꓸ ꓠꓯꓸ ꓕꓯ ꓟꓯꓼ ꓤ ꓐꓴ ꓬꓲꓼ ꓟꓶ ꓔꓬ ꓕꓲ ꓑꓹ ꓟ ꓥꓪ ꓠꓴꓽ ꓬꓲꓼ ꓟꓶ ꓔꓬ ꓕꓯ ꓬꓰ-ꓢꓴ ꓬꓲ ꓛꓳꓽ ꓒꓯꓹ ꓡ ꓢꓲ ꓠꓬꓲ ꓬꓲ ꓫꓵꓻ ꓟꓳ ꓔꓯ ꓔꓯꓹ ꓙꓳ ꓐꓯ ꓡ ꓥ꓿ ꓮ ꓕꓲ ꓟꓽ ꓑꓶꓸ ꓓꓴ ꓮ ꓡꓲ ꓬꓰ ꓒꓴ ꓖꓶ ꓠꓬꓲ ꓠꓴ ꓪꓽ ꓖꓳ ꓡꓱ ꓐꓯ ꓕꓲ ꓖꓽ ꓥꓳ꓿ ꓬꓲ ꓛꓳꓽ ꓒꓯꓹ ꓐꓴ ꓔꓯꓹ ꓙꓳ ꓐꓯ ꓡꓰ꓿ ꓖꓳ ꓕꓯ ꓟ-ꓕꓲ ꓖꓳ ꓟ ꓔꓯ ꓢꓷꓸ ꓠꓯ ꓟꓽ ꓢꓷꓸ ꓫꓵꓽ ꓟꓽ ꓥ꓿ ꓖꓳ ꓕꓯ ꓬꓲ ꓐꓯ ꓠꓲꓹ ꓫꓵˍ ꓟ ꓥ ꓕꓲ ꓐꓴ ꓟꓳ ꓖꓳ ꓟ ꓔꓯ ꓙꓵꓻ ꓓꓴ ꓟꓽ ꓥ꓿ ꓘꓽ ꓚꓰꓼ ꓟꓽ ꓥ꓿ ꓮꓽ ꓝꓲꓸ ꓞꓲꓽ ꓟ ꓫꓵꓽ ꓪꓴ ꓟꓽ ꓥ꓿ ꓥꓪ ꓟꓳꓻ ꓔ ꓐꓯ ꓫꓵ꓿ ꓗꓪ ꓔꓯ ꓬꓲ ꓫꓵꓽ ꓟꓳꓻ ꓔ꓿ ꓮꓽ ꓘꓶꓸ ꓓꓵꓽ ꓙꓽ ꓟꓶ ꓟꓶ ꓕꓲ ꓟ ꓬꓰ ꓬꓲ ꓪꓴꓸ ꓕꓯ ꓥꓪ ꓗꓷ ꓞꓲꓼ ꓬꓳꓸ ꓟ ꓦꓬꓼ ꓠꓬꓲ ꓗꓪ ꓕꓱ ꓡꓱ ꓥꓳ꓿ ꓠꓴ ꓪꓽ ꓧꓶ ꓕꓳ ꓶ ꓒ ꓪꓴꓸ ꓵ ꓠꓬ ꓟ-ꓕꓲ ꓕꓳ ꓶ ꓬꓲ ꓪꓴꓸ ꓕꓲ ꓒꓳꓹ ꓗꓪ ꓕꓶꓻ ꓡ ꓡꓳꓸ ꓠꓬꓲ ꓡꓯ꓿ ꓬꓲ ꓪꓴꓸ ꓕꓲ ꓒꓳꓹ ꓗꓪ ꓥ꓿ ꓕꓲ ꓟ ꓠꓬ ꓒꓬꓽ ꓟꓽ ꓣꓳ ꓥ꓿ ꓕꓲ ꓟ ꓵ ꓠꓬ ꓠꓽ ꓕꓲ ꓐꓴ ꓟ ꓬꓲꓼ ꓔ ꓖꓳ ꓧꓪ ꓠ ꓗꓹ ꓡꓰ ꓥꓳ ꓥ꓿ ꓬꓲ ꓟꓲ ꓠꓬ ꓣꓳ ꓞꓳ ꓫꓵꓽ ꓟꓲ ꓟ ꓟꓽ ꓥ꓿ ꓠꓱꓸ ꓐꓯꓼ ꓞꓳ ꓫꓵꓽ ꓬꓲ ꓟꓲ ꓡꓰ ꓥ ꓫꓵꓽ꓿ ꓖꓳ ꓡꓱ ꓟꓲ ꓕꓱ ꓟ ꓬꓲ ꓗꓶ ꓔ ꓟ ꓮꓸ ꓫꓵ ꓑꓶꓸ ꓓꓴ ꓗꓶ ꓔ ꓟ-ꓕꓲ ꓠꓬ ꓣꓳ ꓔꓯ ꓕꓲ ꓫꓵꓽ ꓢꓷꓸ ꓝꓲ ꓠꓲꓹ ꓫꓵˍ꓿ ꓥꓪ ꓕꓲ ꓘꓶꓽ ꓠ ꓠꓬ ꓮꓽ ꓟ ꓧꓶ ꓐꓯ ꓡ ꓕꓲ ꓖꓽ ꓥꓳ꓿ ꓕꓱ ꓗꓪ ꓮ-ꓐ-ꓡ-ꓦ ꓠꓬ ꓬꓲ-ꓢ-ꓬꓲ ꓐꓹ ꓐ ꓥꓳ ꓐꓯ ꓢꓲ ꓬꓲ ꓫꓵꓽ ꓚ ꓟꓸ ꓟꓲ ꓕꓱ ꓗꓪ ꓗꓶ ꓔ ꓟ ꓬꓲ ꓙꓲ ꓖꓴ ꓠꓬ ꓠꓴ ꓮ ꓡꓲ ꓟꓳˍ꓿ ꓟꓽ ꓒꓲꓼ ꓠꓹ ꓟ ꓠꓬ ꓥꓳ꓿ ꓖꓳ ꓟ ꓠꓬ ꓮꓽ ꓝꓲꓸ ꓞꓲꓽ ꓥꓳ ꓐꓳ ꓔ ꓠꓬ ꓟꓽ ꓒꓲꓼ ꓣꓳ꓿ ꓖꓳ ꓡꓱ ꓖꓶ ꓣꓳ ꓮ ꓟꓶ ꓟ ꓦꓬꓼ ꓠꓬꓲ ꓣꓱꓽ ꓕꓯ ꓣꓳ ꓐꓱ ꓶ ꓡꓰ ꓮꓸ ꓫꓵ ꓧꓪꓸ ꓛꓲ ꓓꓴ ꓙꓳ꓿ ꓮ ꓔꓯ ꓐꓱ ꓠꓬ ꓓꓴꓽ ꓙꓽ ꓐꓯ ꓟꓽ ꓑꓶꓸ ꓥ꓿ ꓥ ꓢꓲ ꓟꓽ ꓥ ꓢꓲ ꓥꓪ ꓐꓯ ꓐꓯ ꓛꓬ ꓬꓰ ꓟꓽ ꓢꓲ ꓣꓳ ꓐꓯ ꓥꓳ ꓐꓯ ꓠꓬ ꓣꓳ ꓚꓲ ꓛꓬ ꓜꓽ ꓟꓶ ꓟ ꓥ꓿ ꓮ ꓣꓳ ꓚꓲ ꓛꓬ ꓑꓴ ꓢꓴ ꓑꓴ ꓗ ꓥ꓿ ꓮ ꓕꓯ ꓫꓵꓽ ꓗꓪ ꓚꓳ ꓐꓯ ꓥꓳ ꓥ꓿ ꓚꓬ ꓒꓰ ꓕꓱ ꓟ ꓠꓬ ꓜꓽ ꓧꓹ ꓐꓯ ꓠꓬ ꓠꓴ ꓜꓽ ꓠꓬꓲ ꓦ ꓟ ꓑꓶꓸ ꓓꓴ ꓧꓹ ꓐꓯ ꓗꓴꓸ ꓫꓵꓽ꓿ ꓠꓴ ꓟꓽ ꓜꓽ ꓠꓬꓲ ꓫꓵꓽ ꓐꓯ ꓟꓽ ꓢꓷꓸ ꓐꓯ ꓪ ꓥꓳ ꓥ꓿ ꓪꓴꓸ ꓕꓯ ꓕꓱ ꓟ ꓔꓯ ꓧꓶ ꓬꓲ ꓪꓴꓸ ꓕꓯ ꓠꓬ ꓥꓪ ꓐꓯ ꓐꓴ ꓠꓬꓲ ꓟꓽ ꓓ꓿ ꓪꓴꓸ ꓡꓰ ꓖꓶ ꓕꓲ ꓟ ꓥꓪ ꓕꓳ ꓶ ꓕꓲ ꓟ ꓣꓱꓽ ꓟꓶ ꓥꓪ ꓗ ꓘꓶꓸ ꓓꓴꓽ ꓙꓽ ꓟꓶ ꓣꓳ꓿ ꓮꓴ-ꓢꓲ-ꓔꓷ-ꓡꓲ-ꓬ ꓟꓵꓽ ꓒ ꓕꓲ ꓗꓪ ꓬꓲ ꓗꓳ ꓡꓳ ꓟꓵꓽ ꓙꓳ꓿ ꓬꓲ ꓗꓳ ꓡꓳ ꓟꓵꓽ ꓖꓳ ꓟ ꓠꓽ ꓠꓬꓲ ꓬꓲ ꓪꓽ ꓐꓯ ꓠꓬ ꓮꓽ ꓠꓱ ꓟꓽ ꓠꓱ ꓕꓯ ꓕꓱ ꓕꓲ ꓐꓴ ꓟ ꓢꓰꓼ ꓢꓲ ꓬꓲ ꓮ ꓔꓯ ꓧꓪꓸ ꓬꓲ ꓐꓰ ꓬꓲ ꓪꓽ ꓬꓲ ꓗꓳ ꓓꓱꓽ ꓟ ꓬꓲ ꓧꓪꓽ ꓜꓽ ꓫꓵ꓿ ꓕꓱ ꓡꓱ ꓫꓵꓽ ꓞꓳ ꓤ ꓠꓬꓹ ꓥ ꓙꓳ ꓮ ꓠꓱ ꓕꓽ ꓮ ꓟꓶ ꓠꓬ ꓟꓽ ꓢꓷ꓿ ꓖꓳ ꓕꓯ ꓪꓴ-ꓢ ꓟꓸ ꓟꓲ ꓬꓲ ꓪꓽ ꓔꓯ ꓧꓶ ꓟꓸ ꓖꓶ ꓠ ꓔ ꓥ ꓐꓯ ꓢꓲ ꓠꓬꓲ ꓙꓲˍ ꓥ ꓙꓳ꓿ ꓮ ꓕꓽ ꓡꓳ ꓒꓱ ꓓꓽ ꓟ ꓒ ꓕꓲ ꓮꓽ ꓐꓯ ꓠꓬ ꓡ ꓞꓳ ꓧꓪꓽ ꓜꓽ ꓢꓴ ꓟꓽ ꓥ꓿ ꓖꓳ ꓡꓱ ꓟꓲ ꓪꓴ-ꓢ ꓟꓽ ꓢꓷ ꓥ ꓐꓯ ꓞꓲ ꓖꓪ ꓗꓴ ꓟꓽ ꓗꓪ ꓕꓲ ꓧꓪ ꓟ ꓪꓴꓸ ꓕꓲ ꓠꓬꓲ ꓙꓳˍ ꓕꓯ ꓠꓬ ꓠꓴ ꓪꓽ ꓪꓴ-ꓢ ꓟꓸ ꓟꓲ ꓐꓯˍ ꓟ ꓠꓬ ꓗꓷ ꓠꓴ ꓪꓽ ꓥꓳꓽ ꓗꓪ ꓗꓷ ꓕꓯ ꓠꓬ ꓧꓹ ꓟꓽ ꓧꓹ ꓐꓯ ꓓ ꓧꓹ ꓥꓳ ꓙꓳ꓿ ꓗꓳ ꓕꓯ ꓞꓳ ꓟꓴꓽ ꓠꓬꓲꓽ ꓢ ꓪꓽ ꓟ ꓔꓯ ꓐꓯ ꓢꓲ ꓠꓴ ꓪꓽ ꓥꓳꓽ ꓗꓪ ꓐꓯ ꓠꓬ ꓮ ꓡꓲ ꓐꓯˍ ꓪꓴ-ꓢ ꓐꓯ ꓘꓶ ꓕꓱ ꓡꓰ ꓙꓳˍ ꓠꓴ ꓪꓽ ꓐꓯ ꓥꓳ ꓐꓯ ꓠꓬ ꓮ ꓡꓲ ꓮ ꓡꓲ ꓐꓳ ꓕꓯ ꓧꓹ ꓐꓯ ꓢꓲ ꓠꓬꓲ ꓠ ꓠꓬꓲ ꓡꓯꓽ ꓘꓳ ꓣꓳ ꓟꓶ ꓦꓬꓼ ꓠꓬꓲ ꓥꓳ ꓐꓯ ꓠꓬ ꓢꓲꓽ ꓫꓬ ꓕꓳ ꓶ ꓠꓬ ꓬꓲ ꓪꓽ ꓥꓳꓽ ꓬꓲ ꓘꓴꓽ ꓗꓪ ꓙꓳ ꓡ ꓠꓹ ꓟ ꓡꓶꓸ ꓔꓬ ꓫꓵꓽ ꓥ꓿ ꓟ-ꓕꓲ ꓕꓳ ꓶ ꓟ ꓠꓬ ꓬꓲ ꓪꓴꓸ ꓔꓲ ꓑꓶ ꓥꓳ ꓫꓬꓼ ꓠꓲ ꓕꓱ ꓡꓱ ꓔꓱꓹ ꓠꓬꓲ ꓔꓱꓹ ꓠꓬꓲ ꓕꓯ ꓓ-ꓪꓵ ꓠꓬ ꓮ-ꓐ-ꓡ-ꓦ ꓞꓲꓼ ꓤ ꓡꓯꓹ ꓤ꓾ ꓓ-ꓪꓵ ꓬꓲ ꓞꓲꓼ ꓤ ꓡꓯꓹ ꓤ ꓠꓬ ꓬꓰ-ꓢꓴ ꓙꓲ-ꓢꓴ ꓬꓲ ꓫꓵꓽ ꓚ ꓗꓪ ꓕꓱ ꓡꓱ ꓟꓸ ꓖꓶˍ ꓥꓳ ꓙꓳ꓿ ꓖꓳ ꓟ ꓢ ꓝꓲꓸ ꓡꓲ ꓝꓲꓸ ꓛꓲ ꓛꓲ ꓕꓯ ꓠꓬꓲ ꓢꓶꓽ ꓟ ꓕꓲ ꓪꓴꓻ ꓗꓷ ꓡꓰ ꓣꓳ꓿ ꓮꓸ ꓫꓵ ꓑꓶꓸ ꓓꓴ ꓮ ꓣꓳ ꓧꓶ ꓠ ꓠꓹ ꓠꓬꓲ ꓥ ꓮ ꓣꓳ ꓐꓱ ꓶ ꓬꓲ ꓟꓸ ꓟꓲ ꓙꓳˍ ꓬꓲ ꓫꓵꓽ ꓚ ꓠꓬ ꓮꓽ ꓔꓳ ꓔꓳ ꓐꓳ ꓚꓰꓼ ꓟꓽ ꓓ ꓐꓯ ꓫꓵ꓿ ꓮꓽ ꓟꓸ ꓧꓶ ꓚꓰꓼ ꓢꓲ ꓐꓳ ꓟꓽ ꓠ ꓐꓯ ꓫꓵ꓿ ꓕꓱ ꓟ ꓠꓬ ꓕꓱ ꓟ ꓬꓲ ꓤ꓾ ꓕꓱ ꓟ ꓠꓬ ꓕꓱ ꓟ ꓬꓲ ꓤ꓿ ꓬꓲ ꓮ ꓑ ꓒꓲꓽ ꓠꓬ ꓕꓱ ꓟ ꓥꓳ꓿ ꓮꓽ ꓔꓳ ꓔꓳ ꓠꓬ ꓐꓯ ꓟꓽ ꓠ ꓫꓵꓽ ꓕꓱ ꓟ ꓟꓽ ꓥ ꓫꓵꓽ ꓗꓪ ꓥꓳ ꓐꓯ ꓠꓬ ꓕꓲ ꓑꓸ ꓥ ꓠꓬ ꓠꓴ ꓞꓳ ꓗꓶꓸ ꓓꓽ ꓟ ꓐꓯ ꓡ ꓥꓳ꓿ ꓓꓵ ꓡꓰ ꓓꓵ ꓙꓽ ꓓꓳ ꓡ ꓟꓽ ꓗꓴꓸ ꓕꓲ ꓫꓵꓽ ꓬꓰ ꓠꓹ ꓟ ꓐꓱ꓿ ꓕꓱ ꓟ ꓒ ꓟꓳ ꓡꓰ ꓕꓯ ꓒ ꓑ ꓙꓽ ꓡꓰ ꓕꓯ ꓬꓲ ꓕꓲ ꓐꓴ ꓟ ꓠꓴ ꓬꓲ ꓐꓶꓹ ꓕꓽ ꓕꓱ ꓬꓰ-ꓢꓴ ꓟꓸ ꓟꓲ ꓟ ꓠꓲꓹ ꓞ ꓟꓸ ꓡꓯꓼ ꓐꓯ ꓙꓳ꓿ ꓮ ꓡꓲ ꓐꓯ ꓫꓵꓽ ꓥ꓿ ꓫꓵꓽ ꓚ ꓕꓱ ꓡꓰ ꓙꓳ ꓫꓵꓽ ꓥ ꓕꓯ ꓠꓬ ꓮꓽ ꓝꓲꓸ ꓞꓲꓽ ꓟꓸ ꓟꓲ ꓟ ꓥꓳ ꓐꓰ ꓥꓪ ꓠꓴꓽ ꓙꓲˍ ꓐꓱ ꓫꓵꓽ꓿ ꓕꓱ ꓟ ꓗꓶꓸ ꓘꓶꓽ ꓟꓽ ꓥ꓿ ꓠꓴ ꓧꓪꓽ ꓒꓴ ꓒꓴ ꓔ ꓐꓯ ꓠꓴ ꓐꓯ ꓟ ꓟꓸ ꓟꓲ ꓟ ꓠꓬ ꓮꓽ ꓝꓲꓸ ꓞꓲꓽ ꓟꓸ ꓖꓶ ꓡ ꓫꓵꓽ ꓥ ꓐꓷ ꓥꓪ ꓠꓴꓽ ꓘꓳ ꓣꓴ ꓥꓳ ꓐꓯ ꓙꓳ꓿ ꓓꓵꓽ ꓙ ꓟꓶˍ ꓥ꓿ ꓮ ꓕꓯ ꓡꓰ ꓥꓪ ꓠꓬ ꓖꓳ ꓡꓱ ꓠꓬ ꓟꓽ ꓓꓵꓽ ꓙ ꓢꓳ ꓫꓵꓽ꓿ ꓫꓵꓽ ꓚ ꓟꓸ ꓟꓲ ꓕꓱ ꓡꓱ ꓐꓳ ꓔ ꓕꓯ ꓮꓽ ꓙꓵ ꓠꓬ ꓬꓲ ꓪꓽ ꓮꓽ ꓟꓬꓹ ꓜꓶꓻ ꓐꓳ ꓔ ꓥꓳ꓿ 48 ꓜꓶꓻ ꓕꓱ ꓡꓱ ꓐꓳ ꓔ ꓥꓳ꓿ ꓖ ꓣꓳ ꓠꓬ ꓮꓽ ꓞꓲ ꓞꓲ ꓐꓯ ꓥꓪ ꓮ ꓑ ꓬꓲ ꓟꓲ ꓢꓷꓸ ꓥ꓾ ꓥꓪ ꓮ ꓑ ꓬꓲ ꓐꓹ ꓐ ꓟꓲ ꓠꓬ ꓥꓪ ꓮꓽ ꓡ ꓟꓽ ꓢꓷꓸ ꓟ ꓕꓲ ꓑꓹ ꓓꓵꓽ ꓙꓽ ꓕꓯ ꓢꓲ ꓓꓵꓽ ꓙꓽ ꓛꓲ ꓐ ꓥꓳ꓿ ꓠꓴ ꓔꓯ ꓡꓰ ꓗꓹ ꓠꓴ ꓠꓬ ꓥꓪ ꓕꓯ ꓢ ꓔꓲ ꓓꓻ ꓐ ꓣꓳ ꓡꓲ ꓢꓴ ꓠꓬ ꓥꓪ ꓧꓶꓸ ꓕꓯ ꓠ ꓠꓹ ꓝꓳˍ ꓥ ꓞꓳ ꓟꓴꓽ ꓐꓳ ꓬꓲ ꓪꓽ ꓗꓳ ꓑꓴ ꓕ ꓑꓳ ꓚ ꓡꓯꓽ ꓘꓳ ꓕꓯ ꓗꓴꓸ ꓜꓶꓻ ꓗꓪ ꓑ ꓛꓲ ꓠꓬ ꓚ ꓐ ꓡ ꓙꓳ꓿ ꓠꓴ ꓗꓴꓸ ꓜꓶꓻ ꓗꓪ ꓑ ꓛꓲ ꓠꓴ ꓫꓵꓽ ꓚ ꓚ ꓗꓳꓸ ꓥꓳ ꓐꓯ ꓠꓽ ꓠꓲ ꓫꓵꓽ ꓚ ꓟ ꓡꓰ ꓟꓽ ꓥ꓿ ꓖꓳ ꓗꓪ ꓔꓬ ꓕꓯ ꓕꓱ ꓡꓱ ꓕꓱ ꓡꓱ ꓕꓲ ꓟꓵꓽ ꓗꓪ ꓔꓬ ꓢꓴ ꓥ꓿ ꓖꓳ ꓗꓪ ꓚꓳꓸ ꓠꓬ ꓕꓱ ꓡꓱ ꓚꓽ ꓖꓰ ꓫꓵꓽ ꓥ꓿ ꓖꓳ ꓗꓪ ꓠꓬ ꓕꓱ ꓡꓱ ꓕꓱ ꓡꓱ ꓕꓱ ꓡꓱ ꓥ꓿ ꓕꓱ ꓫꓵꓽ ꓞꓳ ꓤ ꓔꓽ ꓧꓳꓽ ꓔꓬ ꓟ ꓕꓲ ꓝꓲꓸ ꓗ ꓡꓰꓳ꓿ ꓗꓸ ꓠꓯꓸ ꓠꓬꓲ ꓪꓽ ꓜꓲ ꓖꓳ ꓕꓲ ꓛꓲ ꓗꓪ ꓓꓯ ꓙꓰꓳ ꓐꓯ ꓟ꓾ ꓮ ꓙꓬ ꓡꓳ ꓖꓳ ꓕꓲ ꓡꓳ ꓗꓪ ꓓꓯ ꓙꓰꓳ ꓐꓯ ꓟ꓾ ꓮꓽ ꓚꓵ ꓐꓯ ꓗꓪ ꓠꓬꓲ ꓮ ꓡꓯ ꓮ ꓠꓲꓹ ꓕꓯ ꓟꓲ ꓝꓸ ꓘꓪ ꓞꓳ ꓟꓴꓽ ꓕꓲ ꓪꓽ ꓔꓬ ꓡꓯ꓿ ꓬꓲ ꓔꓯ ꓮ ꓕꓯ ꓧꓶ ꓮ ꓑꓳ ꓐꓯ ꓫꓵꓽ ꓥꓪ ꓬꓲ ꓔꓯ ꓟꓳꓻ ꓠꓬ ꓬꓲ ꓗꓷ ꓥꓪ ꓡꓰ ꓑꓸ ꓠꓴ ꓮ ꓡꓲ ꓥ ꓐꓯ ꓫꓵꓽ ꓬꓲ ꓞꓲ ꓒꓴ ꓒꓴ ꓗ ꓬꓲ ꓒ ꓪꓴꓸ ꓕꓲ ꓧꓪꓹ ꓜꓲꓽ ꓠꓬ ꓬꓲ ꓥꓪ ꓔꓯ ꓘꓶꓸ ꓧꓹ ꓟ ꓕꓲ ꓘꓶꓽ ꓛꓱꓽ ꓶ ꓡ ꓥ꓿ ꓥꓪ ꓟꓽ ꓟꓲ ꓓꓰ ꓠꓴ ꓗꓪ ꓚꓳ ꓡ ꓐꓯ꓾ ꓟꓽ ꓞꓲ ꓟꓵ ꓚꓳ ꓡ ꓐꓯ꓾ ꓠꓴ ꓟꓽ ꓞꓲ ꓒ ꓟꓽ ꓫꓱ ꓐꓯ ꓐꓯ ꓫꓵꓽ ꓪ ꓔꓯ ꓠꓴ ꓡꓲ ꓢꓴ ꓥꓳ ꓛꓱꓽ ꓟ ꓠꓴ ꓮ ꓗꓪ ꓚꓳ ꓢꓳ ꓥ ꓐꓯ꓾ ꓥ ꓡꓲ ꓢꓴ ꓔꓽ ꓧꓳꓽ ꓔꓬ ꓥ꓾ ꓧꓶ ꓟꓵ ꓗꓪ ꓐꓰ ꓚꓳ ꓑꓳ ꓚꓳ ꓑꓳ ꓡ ꓫꓵꓽ ꓡꓲ ꓢꓴ ꓔꓬ ꓖꓳ ꓫꓵꓽ ꓗꓪ ꓥꓪ ꓮꓽ ꓐꓽ ꓐꓴ ꓥ ꓟꓲ ꓪꓴ-ꓢ ꓟꓲꓽ ꓬꓲ ꓢꓲ ꓖꓳ ꓗꓪ ꓪꓴꓽ ꓡ ꓫꓵꓽ ꓥꓳ ꓐꓯ ꓕꓯ ꓮ ꓕꓯ ꓮ ꓑꓳ ꓥꓪ ꓕꓱ ꓟ ꓠꓴ ꓠ ꓠꓹ ꓗꓪ ꓐꓯ ꓒꓬꓽ ꓠ ꓠꓹ ꓗꓪ ꓙꓳ ꓬꓲ ꓬꓲ ꓕꓲ ꓘꓶꓽ ꓐꓯ ꓖꓶ ꓡ꓿ ꓠꓴ ꓠꓬ ꓥꓪ ꓠꓴꓽ ꓡꓲ ꓢꓴ ꓟꓴꓽ ꓖꓪ ꓥꓳ ꓛꓱꓽ ꓠꓬꓹ ꓐꓷ ꓐꓯ ꓫꓵꓽ ꓬꓲ ꓐꓯ ꓠꓬ ꓥꓪ ꓠꓴꓽ ꓡꓲ ꓟꓽ ꓢꓷꓸ ꓫꓵꓽ ꓮꓽ ꓟꓬ ꓟꓸ ꓖꓶ ꓡ ꓟꓽ ꓬꓲ ꓟꓴꓽ ꓖꓪ ꓥꓳ ꓠꓬ ꓕꓱ ꓡꓱ ꓙꓳ ꓐꓯ ꓜꓱ ꓠꓬ ꓕꓱ ꓡꓱ ꓙꓳ ꓐꓯ ꓢꓲ ꓠꓬꓲ ꓫꓸ ꓟꓳ ꓐꓳ ꓟꓴ ꓐꓯ ꓟ ꓠꓬ ꓐꓯ ꓜꓱ ꓥ ꓙꓳ꓿ ꓮ ꓠꓱ ꓥꓳ ꓚ ꓕꓯ ꓕꓱ ꓡꓱ ꓕꓲ ꓘꓶꓽ ꓐꓯ ꓫꓸ ꓟꓳ ꓐꓯ ꓦ ꓕꓲ ꓘꓶꓽ ꓐꓯ ꓠꓬ ꓐꓳ ꓟꓴ ꓐꓯ ꓕꓱ ꓟ ꓠꓬ ꓬꓲ ꓛꓳꓽ ꓒꓯꓹ ꓥ ꓫꓵ ꓬꓲ ꓔ ꓛꓳꓽ ꓥ ꓫꓵ ꓕꓲ ꓟ ꓙꓳ ꓠꓬꓲ ꓠꓬꓲ ꓟ ꓕꓲ ꓟ ꓙꓳ ꓠ ꓔ꓿ ꓪ ꓕꓯ ꓬꓲ ꓥꓪ ꓔꓯ ꓕꓲ ꓧꓪ ꓠ ꓠꓬ ꓥꓪ ꓟꓽ ꓢꓷꓸ ꓫꓬ ꓟꓬ ꓘꓶ ꓙꓳ ꓟ ꓠꓴ ꓠꓴ ꓢꓳ ꓠꓹ ꓟ ꓠꓬ ꓘꓶ ꓙꓳ ꓦꓲ ꓐꓯ ꓥꓪ ꓔꓯ ꓞꓳ ꓟꓳ ꓟ ꓠꓲ ꓠꓴ ꓡ ꓠꓬ ꓡꓯꓼ ꓫꓵ ꓟꓸ ꓖꓶ ꓓꓴ ꓥꓳ ꓙꓳ ꓥꓳ꓿ ꓮ ꓠꓱ ꓥꓳ ꓐꓰ ꓣꓳ ꓗꓳ ꓐꓳ ꓕꓱ ꓡꓱ ꓚ ꓓꓴ ꓙꓳ ꓕꓯ ꓠꓬ ꓦ ꓡꓱ ꓐꓳ ꓓꓻ ꓫꓵ ꓥꓳ꓿ ꓖꓳ ꓕꓯ ꓣꓳ ꓡꓯꓼ ꓫꓵ ꓕꓱ ꓡꓱ ꓓꓵꓽ ꓙ ꓠꓬꓲ ꓥꓳ ꓐꓯ ꓟ-ꓕꓲ ꓕꓲ ꓗꓪ ꓐꓳ ꓔ ꓟ ꓬꓲ ꓔꓶ ꓙꓱꓼ ꓕꓲ ꓟ ꓙꓳ ꓐꓷˍ꓿ ꓬꓲ ꓔꓶ ꓙꓱꓼ ꓐ ꓠꓴ ꓪꓽ ꓧꓶ ꓓꓵꓽ ꓙ ꓠꓬꓲ ꓥ꓾ ꓠꓱꓸ ꓐꓯꓼ ꓧꓶ ꓙꓳ ꓓꓴ ꓥꓪ ꓟꓳꓻ ꓟ ꓐꓯ ꓫꓵꓽ ꓠꓬ ꓥ꓿ ꓬꓲ ꓪꓴꓸ ꓕꓲ ꓘꓶꓽ ꓐꓳ ꓔ ꓟ ꓠꓬ ꓓ-ꓪꓵ ꓠꓬ ꓐꓯ ꓫꓵꓽ꓿ ꓓ-ꓪꓵ ꓠꓬ ꓐꓯ ꓟ ꓠꓬ ꓮ ꓠꓱ ꓕꓯ ꓪꓴ-ꓢ ꓠꓲ ꓬꓲ-ꓢꓷ-ꓡꓰ ꓦꓬꓼ ꓠꓬꓲ ꓗꓪ ꓐꓰ ꓕ ꓑꓳꓸ ꓬꓲ ꓑꓶꓸ ꓟꓽ ꓢꓷ ꓪ ꓔꓲ ꓬꓰ ꓝꓲ ꓓꓴ ꓥ꓾ ꓪ ꓔꓲ ꓫꓵꓽ ꓬꓰ ꓝꓲ ꓓꓴ ꓥ ꓐꓯ ꓫꓵꓽ ꓥꓳ꓿ ꓖꓳ ꓡꓱ ꓠꓬꓲ ꓖꓳ ꓟ ꓠꓬ ꓬꓲ-ꓢꓷ-ꓡꓰ ꓐꓴ ꓮꓽ ꓙꓵ ꓢꓷꓸˍ ꓟ ꓑꓶꓸ ꓓꓴ ꓓ-ꓪꓵ ꓠꓬ ꓕꓲ ꓘꓶꓽ ꓐꓯ ꓕꓯ ꓠꓬꓲ ꓳ ꓕꓱ ꓟ ꓠꓬ ꓪ ꓔꓲ ꓙ ꓖꓴ ꓚ ꓔꓬ ꓐꓷ꓾ ꓪ ꓔꓲ ꓫꓵꓽ ꓥ ꓐꓷ꓿ ꓠꓬꓲ ꓘꓶꓽ ꓕꓲ ꓘꓶꓽ ꓐꓯ ꓫꓵꓽ ꓮ-ꓐ-ꓡ-ꓦ ꓕꓲ ꓧꓪꓹ ꓡꓳ ꓠꓴ ꓟꓳꓻ ꓥꓳ ꓥ ꓠꓴ ꓕꓳ ꓶ ꓔꓯ ꓔꓱꓹ ꓠꓬꓲ ꓠꓬ ꓬꓲ ꓪꓴꓸ ꓕꓲ ꓝꓲꓸ ꓗꓪ ꓓ-ꓪꓵ ꓠꓬ ꓮ-ꓐ-ꓡ-ꓦ ꓙꓳ꓿ ꓮ-ꓐ-ꓡ-ꓦ ꓠꓽ ꓠꓲ ꓪꓴ-ꓢ ꓛꓳ ꓒꓯꓹ ꓓꓽ ꓟ ꓥ ꓙꓳ꓿ ꓧꓪ ꓒꓴ ꓥꓳ ꓗꓪ ꓐꓯ ꓠꓬ the friend of God ꓥꓳ ꓡꓰ꓿ ꓖꓳ ꓕꓯ ꓮ-ꓐ-ꓡ-ꓦ ꓐꓯ ꓕꓯ ꓣꓳ ꓒꓵꓽ ꓒ ꓐꓯ ꓟ ꓠꓬ ꓮꓽ ꓟꓸ ꓧꓶ ꓐꓯ ꓗꓪ ꓫꓵꓽ꓿ ꓮ ꓟꓶ ꓦꓬꓼ ꓠꓬꓲ ꓢꓯꓸ ꓔꓬ ꓢꓴ ꓐꓴ ꓖꓶ ꓐꓯꓳ꓿ ꓬꓲ-ꓔꓲ-ꓬꓳ-ꓑꓲ-ꓬ ꓟꓵꓽ ꓗꓪ ꓡꓰ ꓥꓪ ꓠꓴꓽ ꓒꓵꓽ ꓒ ꓠꓬ ꓮ-ꓐ-ꓡ-ꓦ ꓥ ꓐꓯ ꓗꓴꓸ ꓢꓴ ꓮ ꓟꓶ ꓦꓬꓼ ꓠꓬꓲ ꓖꓶ ꓔꓬ ꓠꓬꓲ ꓧꓪꓽ ꓠꓯꓹ ꓟꓵꓽ ꓗꓪ ꓬꓲ-ꓢꓷ-ꓡꓰ ꓟꓵꓽ ꓗꓪ ꓖꓶ ꓕꓲ ꓐꓱ ꓠꓬ ꓐꓯ ꓗꓴꓸ꓾ ꓕꓲ ꓐꓱ ꓠꓬ ꓐꓯ ꓟꓽ ꓗꓴꓸ꓿ ꓕꓲ ꓐꓱ ꓠꓬ ꓪꓴ-ꓢ ꓚꓱꓹ ꓦ ꓡꓱ ꓚꓱꓹ ꓕꓽ ꓚ ꓡꓯ ꓠ ꓠꓹ ꓠꓲꓹ ꓟꓽ ꓫꓵ꓿ ꓕꓱ ꓟ ꓑꓶꓸ ꓓꓴ ꓡ ꓞꓳ ꓗꓷ ꓞꓳ ꓡꓯꓽ ꓧꓪ ꓐꓯ ꓫꓵ꓿ ꓖꓳ ꓡꓱ ꓟꓲ ꓟ-ꓕꓲ ꓐꓳˍ ꓟ ꓠꓽ ꓠꓲ ꓮ-ꓐ-ꓡ-ꓦ ꓪꓴ-ꓢ ꓡꓰ ꓙ ꓟꓳ ꓘꓶꓽ ꓕꓲ ꓟꓲ ꓠꓯ ꓡꓱꓸꓼ ꓠꓬ ꓠꓴ ꓗꓪ ꓐꓰ ꓶꓼ ꓤ ꓫꓱꓸ ꓤ ꓟꓶˍ ꓥꓳ꓿ ꓠꓬꓲ ꓓ-ꓪꓵ ꓪ ꓔꓲ ꓕꓲ ꓟ ꓟ ꓔꓯ ꓠꓴ ꓞꓲꓼ ꓤ ꓡꓯꓹ ꓤ ꓗꓪ ꓚꓳꓸ ꓠꓬ ꓬꓲ-ꓢꓷ-ꓡꓰ ꓠꓯꓸꓼ ꓗꓪ ꓪ ꓔꓲ ꓬꓲ ꓙ ꓖꓴ ꓕꓯ ꓟ ꓟꓽ ꓒꓲꓼ ꓡꓰ ꓙꓳ꓿ ꓬꓲ ꓟꓶꓽ ꓗꓪ ꓠꓬ ꓕꓲ ꓘꓶꓽ ꓠ ꓠꓬ ꓟꓬ ꓔꓶ ꓠꓬꓲ ꓪꓽ ꓙꓳˍ ꓙꓳ꓿ ꓢꓲ ꓒꓽ ꓬꓰ-ꓢꓴ ꓦꓬꓼ ꓠꓬꓲ ꓗꓪ ꓓ-ꓪꓵ ꓬꓲ ꓞꓲꓼ ꓤ ꓡꓯꓹ ꓤ ꓳ꓾ ꓪ ꓠꓴꓽ ꓠꓬ ꓢꓶꓽ ꓟꓳꓻ ꓡ ꓝꓲ ꓐꓯ ꓢꓲ ꓠꓬꓲ ꓓꓰꓽˍ ꓙꓳ꓿ ꓢꓷꓸ ꓢꓴ ꓟ ꓠꓬ ꓢꓷꓸˍ ꓡꓯ꓿ ꓬꓲ ꓠꓽ ꓟꓬ ꓔꓶ ꓥ ꓢꓲ ꓗꓪ ꓠꓬꓲ ꓟꓽ ꓔꓶ ꓗꓷ ꓟꓸ ꓟꓲ ꓮꓽ ꓘꓶꓸ ꓠ ꓠꓹ ꓗꓴꓸ ꓫꓵꓽ ꓢꓴ ꓤ ꓥ ꓐꓷ꓿ ꓬꓰ-ꓢꓴ ꓠꓬ ꓪꓴ-ꓢ ꓗꓪ ꓐꓰ ꓡꓻˍ ꓟ ꓮ-ꓐ-ꓡ-ꓦ ꓗꓪ ꓐꓰ ꓓ-ꓪꓵ꓾ ꓓ-ꓪꓵ ꓗꓪ ꓐꓰ ꓚꓳ ꓑꓳ ꓬꓲ ꓞꓲꓼ ꓤ ꓡꓯꓹ ꓤ ꓚ ꓩꓴ ꓡ ꓟ꓿ ꓮ ꓕꓲ ꓟ ꓑꓶꓸ ꓓꓴ ꓠꓬꓲ ꓕꓲ ꓟ ꓗꓷ ꓵ ꓠꓬ ꓘꓶꓸ ꓵ ꓐꓴˍ ꓛꓳ ꓒꓯꓹ ꓐꓴ꓾ ꓐꓴ ꓠꓬ ꓐꓴˍ ꓥꓳ ꓥ꓿ ꓖꓳ ꓡꓱ ꓟꓲ ꓟꓸ ꓟꓲ ꓢꓴ ꓢꓴ ꓠꓬ ꓬꓲ ꓟꓲ ꓕꓲ ꓟ ꓕꓲ ꓟ ꓕꓲ ꓟ ꓧꓪ ꓢꓲ ꓠꓬꓲ ꓘꓶꓽ ꓫꓵꓽ ꓡꓱ ꓦꓬꓼ ꓠꓬꓲ ꓗꓪ ꓕꓱ ꓡꓱ ꓥ ꓐꓷ꓾ ꓖꓳ ꓕꓯ ꓕꓱ ꓡꓱ ꓥ ꓐꓷ꓾ ꓖꓳ ꓗꓪ ꓔꓬ ꓢꓴ ꓥ ꓐꓷ ꓙꓳˍ꓿ ꓬꓲ ꓪꓽ ꓚꓲ ꓚ ꓢꓴ ꓮꓽ ꓙꓵ ꓚꓲ ꓚ ꓟꓳ꓿ ꓖꓳ ꓡꓱ ꓟꓲ ꓢꓲ ꓒꓽ ꓬꓰ-ꓢꓴ ꓟꓲ ꓠꓯ ꓗꓪ ꓦꓵꓻ ꓡ ꓕꓽ ꓬꓳ-ꓢꓷ ꓔꓯ ꓚ ꓕꓲ ꓬꓰ꓿ ꓬꓳ-ꓢꓷ ꓠꓬ ꓗ ꓑꓳ ꓗ ꓑꓳ ꓗ ꓑꓳ ꓚ ꓕꓯ ꓗ ꓑꓳ ꓚ ꓛꓲ ꓕꓯ ꓠꓽ ꓠꓲ ꓮ ꓕꓱ ꓓ-ꓪꓵ꓾ ꓓ-ꓪꓵ ꓗ ꓑꓳ ꓗ ꓑꓳ ꓗ ꓑꓳ ꓗ ꓑꓳ ꓚ ꓛꓲ ꓕꓯ ꓮ-ꓐ-ꓡ-ꓦ ꓖꓳ ꓡꓱ ꓚ ꓐꓷ꓿ ꓐꓯ ꓠꓲꓹ ꓫꓵˍ ꓟ ꓠꓬ ꓙ ꓟꓳ ꓔ ꓟ ꓟꓲ-ꓢ-ꓬ꓾ ꓙ ꓟꓳ ꓔ ꓟ ꓪꓴ-ꓢ ꓗꓪ ꓐꓰ ꓡꓻˍ ꓟ ꓖꓳ ꓕꓲ ꓣꓳ ꓬꓰ-ꓢꓴ ꓥ ꓡꓳ꓿ ꓕꓱ ꓬꓲ ꓚ ꓟꓲꓽ ꓕꓱ ꓡꓱ ꓥꓳ ꓟ ꓥꓳ ꓡꓰ꓿ ꓖꓳ ꓡꓱ ꓠꓬꓲ ꓮꓽ ꓘꓶꓸ ꓓꓵꓽ ꓙ ꓟꓶˍ ꓟ ꓠꓽ ꓠꓲ ꓕꓳ ꓶ ꓕꓲ ꓕꓲ ꓑꓶ ꓐꓳˍ ꓟ ꓠꓬ ꓮꓽ ꓔꓳ ꓔꓳ ꓐꓳ ꓫꓵꓽ ꓟꓽ ꓥ꓿ ꓬꓲ ꓡꓲꓽ ꓙꓳ ꓙꓳ꓾ ꓬꓲ ꓕꓳꓼ ꓙꓳ ꓙꓳ꓾ ꓬꓲ ꓢ ꓫꓵꓽ ꓙꓳ ꓙꓳ ꓐꓳ ꓫꓵꓽ ꓥꓳ꓿ ꓦ ꓡꓱ ꓐꓳ ꓓꓻ ꓡꓳ ꓛꓳ ꓒꓯꓹ ꓐꓴ꓿ ꓬꓲ ꓚꓲ ꓛꓬ ꓖꓳ ꓡꓱ ꓐꓯ ꓟꓽ ꓠ ꓠꓯ ꓠꓽ ꓕꓲ ꓐꓴ ꓟꓳ ꓥꓪ ꓟꓳ ꓔ ꓡꓯ꓾ ꓠꓽ ꓠꓲꓹ ꓐꓯ ꓕꓽ ꓐꓯ ꓥꓪ ꓐꓯ ꓟ ꓠ ꓠꓹ ꓐꓯ ꓠꓬ ꓐꓯ ꓠꓸ ꓫꓵꓽ꓿ ꓖꓳ ꓡꓱ ꓟꓲ ꓬꓲ ꓖꓳ ꓡꓱ ꓟꓽ ꓐꓯ꓿ ꓠꓬꓲ ꓫꓵꓻ ꓕꓲ ꓫꓵꓻ ꓠꓽ ꓠꓲ ꓬꓰ-ꓢꓴ ꓟꓲ ꓠꓯ ꓗꓪ ꓦꓵꓻ ꓡ ꓟ ꓚ ꓟꓲꓽ ꓖꓶ ꓕꓱ ꓗꓪ ꓬꓲ ꓡꓯꓼ ꓫꓵ ꓐꓳ ꓔ ꓥꓳ꓿ ꓕꓱ ꓡꓱ ꓥ ꓪ꓾ ꓖꓳ ꓡꓱ ꓥ ꓪ ꓐꓯ ꓟ ꓬꓲ ꓕꓳꓼ ꓙꓳ ꓙꓳ ꓡꓰ ꓬꓲ ꓝꓲꓸ ꓙꓳ ꓙꓳ ꓡꓰ ꓮꓽ ꓟꓬꓹ ꓫꓵꓽ ꓕꓱ ꓡꓱ ꓐꓳ ꓔ ꓓꓴ ꓟꓽ ꓥꓳ꓿ ꓖꓳ ꓡꓱ ꓠꓬꓲ ꓛꓳꓽ ꓒꓯꓹ ꓐꓴ ꓕꓱ ꓕꓲ ꓑꓹ ꓠꓬ ꓥꓪ ꓕꓱ ꓡꓱ ꓔꓱꓹ ꓠꓬꓲ ꓕꓽ ꓥ꓿ ꓥꓪ ꓫꓵꓽ ꓕꓲ ꓟ ꓟꓳꓻ ꓐꓯ ꓠꓬ ꓡ ꓞꓳ ꓕꓲ ꓐꓱ ꓠꓬ ꓬꓲ ꓟꓬ ꓢꓯꓼ ꓔꓯ ꓡꓲꓽꓳ ꓕꓱ ꓑ ꓠꓬ ꓥꓪ ꓐꓯ ꓬꓰ ꓟ ꓬꓰ ꓠꓬꓲ ꓟꓽ ꓢꓷꓸ ꓥ꓿ ꓠꓬꓲ ꓜꓲꓼ ꓕꓲ ꓜꓲꓼ ꓠꓬꓲ ꓙꓳ ꓠꓸ ꓡꓰ ꓗꓸ ꓟ ꓔꓯ ꓔꓱꓹ ꓠꓬꓲ ꓥꓪ ꓔꓶ ꓙꓱꓽ ꓠꓬ ꓠꓽ ꓡꓰ ꓡꓲ ꓞꓲ ꓧꓶ ꓥ ꓠꓬ ꓥꓪ ꓞꓲ ꓧꓶ ꓕꓯ ꓢ ꓕꓽ ꓬꓰ ꓡꓯ꓿ ꓕꓲ ꓑꓹ ꓕꓲ ꓑꓹ ꓠꓽ ꓡꓯ꓿ ꓪꓴꓸ ꓕꓽ ꓕꓲ ꓗꓪ ꓐꓰ ꓗꓳ ꓑꓳꓸ ꓠꓬ ꓟ-ꓕꓲ ꓗꓪ ꓐꓰ ꓣꓳ ꓢꓳ ꓟꓶ ꓓꓴ ꓣꓳ ꓐꓱ ꓶ ꓙꓲ ꓖꓴ ꓙꓳ ꓟ ꓟ-ꓕꓲ ꓡꓰ ꓣꓳ ꓔꓯ ꓮꓸ ꓫꓵ ꓕꓲ ꓟ ꓡꓯꓼ ꓙꓱ ꓠꓲꓹ ꓫꓵˍ ꓐꓰ ꓓꓴꓽ ꓙꓽ ꓠꓹ ꓟ ꓐꓱ ꓶ ꓖꓳ ꓡꓱ ꓬꓲꓼ ꓝꓸ ꓖꓰ ꓡꓯ꓿ ꓕꓲ ꓗꓪ ꓛꓲ ꓠꓬ ꓕꓲ ꓑꓹ ꓠꓽ ꓥꓳ ꓥ꓿